ꓪꓴ-ꓢ ꓣꓱꓽ ꓛꓰ ꓑꓶꓸ ꓓꓴ ꓪꓴ-ꓢ ꓔꓯ ꓫꓸ ꓟꓳ꓿ ꓠꓬꓲꓸ ꓟꓲ ꓣꓳ ꓘꓴ ꓜꓲ ꓞꓳ ꓕꓱ ꓟ ꓠꓬ ꓣꓳ ꓛꓲ ꓟꓬꓱꓽ ꓟꓬꓱꓽ ꓪ ꓠꓬ ꓘꓴ ꓜꓲ ꓞꓳ ꓬꓲ ꓪꓴꓸ ꓕꓲ ꓟ ꓥꓳ ꓐ ꓟꓸ ꓒ ꓓ ꓐꓯꓳ꓿ ꓘꓴ ꓜꓲ ꓞꓳ ꓬꓲ ꓪꓴꓸ ꓕꓲ ꓟ ꓥ ꓥꓪ ꓝꓲ ꓟꓶ ꓥꓪ ꓕꓲ ꓔꓴ ꓗꓴꓸ ꓠꓬ 75 ꓘꓳ ꓕꓯ ꓥꓪ ꓕ ꓡ ꓔꓬ ꓖꓴ ꓕꓯ ꓡꓰ ꓬꓲ ꓪꓽ ꓘꓴ ꓚ ꓥ ꓧꓶꓸ ꓕꓯ ꓕꓯ ꓡꓰ ꓪꓽ ꓘꓴ ꓚ ꓟ ꓬꓰ ꓟꓽ ꓢꓳ꓿ ꓥꓪ ꓡꓴꓽ ꓟꓲꓽ ꓟꓬꓱꓽ ꓚꓬ ꓕ ꓟꓽ ꓡ ꓕꓲ ꓕꓯ ꓕꓲ ꓔꓴ ꓗꓴꓸ ꓠꓬ 75 ꓘꓳ ꓕꓯ ꓟꓸ ꓐ ꓥꓪ ꓕ ꓬꓲ ꓪꓴꓸ ꓕꓲ ꓧꓪ ꓑꓱ ꓡ ꓕ ꓟꓬꓱꓽ ꓥꓪ ꓪꓽ ꓘꓴ ꓜꓲ ꓪ ꓔ ꓔꓲ ꓪ꓿ ꓖꓳ ꓡꓱ ꓟꓲ ꓧꓶꓸ ꓕꓯ ꓕꓯ ꓡꓰ ꓪꓴꓸ ꓔꓴ ꓙ ꓟ ꓠꓬ ꓟꓽ ꓢꓷꓸ ꓥ꓿ ꓖꓳ ꓡꓱ ꓥ ꓟꓲ ꓟꓶ ꓫꓵ ꓫꓵ ꓟ ꓘꓴ ꓜꓲ ꓞꓳ ꓥꓳ꓿ ꓖꓳ ꓟ ꓑꓶꓸ ꓓꓴ ꓠꓬꓲꓸ ꓟꓲ ꓘꓴ ꓜꓲ ꓞꓳ ꓧꓳꓽ ꓢꓴ ꓟꓸ ꓒ ꓪꓴ ꓟꓸ ꓒ ꓟꓳꓻ ꓫꓵꓽ ꓕꓲ ꓠꓬꓲ ꓔꓯ ꓟꓲ ꓮꓽ ꓘꓶꓸ ꓐꓳ ꓟꓳ ꓥ꓿ ꓝꓲ ꓠꓬ ꓐꓳ ꓠꓬ ꓔꓬ ꓟ ꓟꓬꓱꓽ ꓙ ꓟꓬꓱꓽ ꓡꓳꓸ ꓢꓴ ꓐꓴ ꓟꓸ ꓒ ꓟꓸ ꓟ ꓐꓴ ꓔꓯ ꓥ ꓟꓲ ꓮꓽ ꓘꓶꓸ ꓐꓳ ꓟꓳ꓿ ꓬꓲ ꓙꓵꓻ ꓕꓲ ꓟ ꓪ ꓠꓬꓲ ꓧꓶꓸ ꓕꓯ ꓗꓳꓸ ꓡ ꓥꓳ ꓐꓯ ꓠꓬ ꓟꓽ ꓠꓽ ꓠ ꓡ ꓪ ꓫꓵꓽ ꓥꓳ꓿ ꓖꓳ ꓡꓱ ꓥ ꓟꓲ ꓮ ꓟꓶ ꓠꓬ ꓣꓳ ꓪꓽ ꓙꓲ ꓪ ꓥ ꓟꓲ ꓘꓴ ꓜꓲ ꓞꓳ ꓮ ꓐꓯ ꓝꓮꓲ ꓝꓲ ꓮꓽ ꓘꓶꓸ ꓟꓬꓽ ꓡ ꓘꓹ ꓟꓲ ꓘꓶꓸ ꓟꓬꓽ ꓡ ꓟ ꓑꓶꓸ ꓓꓴ ꓝꓲ ꓠꓬ ꓠꓴ ꓕꓲ ꓖ ꓕꓲ ꓔꓳꓸ ꓠꓬ ꓟꓵꓽ ꓫꓵꓽ ꓟꓵꓽ ꓫꓵꓽ ꓟꓲ ꓕꓱ ꓧꓪ ꓠꓬꓲ ꓟꓬꓽ ꓡ ꓔꓬ ꓟ ꓑꓶꓸ ꓓꓴ ꓖꓳ ꓗꓪ ꓶꓼ ꓓꓳ ꓫꓱꓹ ꓓꓳ ꓮ ꓔꓯ ꓕꓱ ꓬꓰ ꓔꓬ ꓥꓳ ꓥ꓿ ꓖꓳ ꓡꓱ ꓠꓬꓲ ꓟꓽ ꓠꓽ ꓠ ꓡ ꓟꓽ ꓪ꓿ ꓕꓲ ꓖ ꓧꓪ ꓠꓬ ꓡꓯꓼ ꓒꓯꓹ ꓝꓸ ꓑꓮꓲ ꓞꓳ ꓫꓵꓻ ꓪꓽ ꓠ ꓕꓱ ꓫꓵꓽ ꓠꓬ ꓕꓲ ꓧꓪ ꓟꓳꓻ ꓡꓯꓽ ꓘꓳ ꓥ꓿ ꓖꓳ ꓡꓱ ꓥ ꓟꓲ ꓕꓱ ꓕꓲ ꓧꓪ ꓬꓲ ꓙꓵꓻ ꓪ ꓟꓶ ꓮꓽ ꓗꓸ ꓒꓵꓽ ꓡꓳ ꓥ꓿ ꓥꓪ ꓠꓬ ꓗꓹ ꓛꓲ ꓟꓽ ꓓꓳ ꓟꓲ ꓫꓵ ꓟꓲ ꓮ ꓐꓲ ꓮ ꓗꓪ ꓮ ꓢꓳ ꓠꓽ ꓑꓷꓽ ꓬꓰ ꓕꓯ ꓟꓸ ꓒ ꓢ-ꓟꓴ-ꓬꓲ ꓙꓰ ꓟꓸ ꓒ ꓒꓲ ꓟꓶ ꓔꓯ ꓟꓸ ꓒ ꓒꓲ ꓪꓴ ꓔꓯ ꓟꓳꓻ ꓡꓯꓽ ꓘꓳ ꓥ꓿ ꓟꓸ ꓒ ꓐꓳ ꓠꓲꓹ ꓟꓲ ꓕꓳ ꓧꓶꓸ ꓗꓹ ꓡ ꓠꓬꓲ ꓟꓽ ꓐꓯ ꓫꓵ ꓥ꓿ ꓞꓳ ꓡ ꓐꓰ ꓦ ꓒꓴ ꓡꓲ ꓠꓬꓲ ꓠꓬ ꓡ ꓥꓪ ꓡꓰ ꓐꓯ ꓮꓸ ꓫꓵ ꓐꓴ ꓓꓴ ꓐꓰ ꓥꓪ ꓟꓸ ꓟ ꓮ ꓢ ꓟ ꓬꓰ ꓮ ꓟꓲ ꓡꓯꓼ ꓒꓯꓹ ꓝꓸ ꓮ ꓡꓲ ꓥ ꓟꓲ ꓡ ꓥꓳ ꓐꓯ ꓫꓵ ꓥꓪ ꓠꓬꓲ ꓥ ꓟꓲ ꓔ ꓓꓰ ꓐꓯ ꓠꓬ ꓧꓳ ꓧꓳ ꓠꓲ ꓗꓷ ꓥꓪ ꓥ꓿ ꓡ ꓠꓬꓲ ꓫꓵ ꓟ ꓚꓰ ꓪꓴ-ꓢ ꓡꓰ ꓧꓳ ꓚꓱ ꓖꓶ ꓡ ꓐꓳ ꓓꓴ ꓮ ꓔꓯ ꓖꓳ ꓑꓲ ꓡ ꓟ ꓓꓰ ꓡꓰ ꓠꓬ ꓡꓯꓼ ꓫꓵ ꓮ ꓪꓴ ꓪꓴ-ꓢ ꓐꓯ ꓘꓶꓽ ꓗꓪ ꓝꓳꓸ ꓥ ꓟꓲ ꓣꓳ ꓫꓬꓼ ꓖꓶ ꓡꓯꓽ ꓘꓳ ꓠꓹ ꓟ ꓬꓲ ꓙꓵꓻ ꓕꓱ ꓪ ꓟ ꓑꓶꓸ ꓓꓴ ꓥ ꓟꓲ ꓪꓴ-ꓢ ꓔꓯ ꓮꓽ ꓘꓶꓸ ꓕꓱ ꓡꓱ ꓫꓸ ꓟꓳ ꓥꓳ ꓥ꓿ ꓖꓳ ꓡꓱ ꓠꓬꓲ ꓫꓵꓽ ꓤ ꓧꓪ ꓤ ꓐꓴ ꓬꓲ ꓪꓴꓸ ꓕꓯ ꓠꓬ ꓓꓵꓽ ꓙꓽ ꓔ ꓟ ꓥꓳ ꓐꓯ ꓠꓬ ꓮ ꓪꓴꓽ ꓕꓱ ꓔꓳꓸ ꓪꓴ-ꓢ ꓐꓯ ꓘꓶꓽ ꓕꓱ ꓙꓻ ꓡꓯꓽ ꓘꓳ ꓕꓯ ꓥꓪ ꓓꓰꓽ ꓔ ꓠꓬꓲ ꓫꓵ ꓟ ꓕꓲ ꓠꓬꓲ ꓫꓵꓽ ꓙꓳ꓿ ꓮꓸ ꓫꓵ ꓑꓶꓸ ꓓꓴ ꓐꓯ ꓥꓪ ꓮ ꓪꓴꓽ ꓠꓴ ꓮ ꓡꓳ ꓟꓵꓽ ꓟ ꓥꓳꓽ ꓘꓶꓸ ꓕꓱ ꓟꓽ ꓗꓴꓸ ꓥ꓿ ꓖꓳ ꓟ ꓑꓶꓸ ꓓꓴ ꓥꓪ ꓢꓸ ꓕꓱ ꓟ ꓠꓬ ꓟꓬꓽ ꓠꓬꓲ ꓠꓬ ꓕꓯ ꓟꓲ ꓡꓲ ꓢꓴ ꓥꓳꓽ ꓡꓰ ꓓꓳ ꓡ ꓥꓳ꓿ ꓮ ꓝꓸ ꓠ ꓠꓹ ꓟꓽ ꓗꓴꓸ ꓟ ꓕꓲ ꓘꓶꓽ ꓘꓶꓽ ꓙꓳ ꓠꓬ ꓟꓸ ꓒ ꓢ-ꓟꓴ-ꓬꓲ ꓔꓯ ꓟꓲ ꓙꓰ ꓠ ꓠꓬꓲ ꓥ꓿ ꓬꓲ ꓪꓽ ꓠꓬ ꓕꓯ ꓐꓰ ꓥꓳ ꓠꓴ ꓮ ꓡꓲ ꓫꓵꓽ ꓛꓱꓽ ꓟꓲ ꓠ ꓡꓯꓸ ꓗꓪ ꓥ꓿ ꓮ ꓕꓯ ꓝꓮꓲ ꓕꓲ ꓙꓰ ꓥꓳ ꓐꓯ ꓥꓪ ꓠꓯꓸ ꓟ ꓕꓱ ꓡꓱ ꓟꓸ ꓟꓲ ꓕꓱ ꓡꓱ ꓝꓸ ꓕꓱ ꓡꓱ ꓮꓽ ꓘꓶꓸ ꓠꓲꓹ ꓗꓪ ꓫꓵ ꓪꓰ ꓫꓬꓼ ꓓꓽ ꓟ ꓪꓴꓽ ꓡ ꓫꓵꓽ ꓥ꓿ ꓮꓸ ꓫꓵ ꓗꓹ ꓠꓬꓲ ꓐꓯ ꓥꓪ ꓣꓳ ꓕꓲ ꓠꓬꓲ ꓗꓪ ꓥ ꓟꓲ ꓢꓲ ꓠꓬꓲ ꓢꓴˍ ꓟꓲ ꓐꓳ ꓣ ꓢ ꓪ ꓔꓯ ꓪꓴꓽ ꓡ ꓫꓵꓽ ꓡ ꓞꓳ ꓥꓪ ꓞꓳ ꓦꓬꓻ ꓟ ꓗꓪ ꓔꓯ ꓪꓴꓽ ꓡ ꓫꓵꓽ ꓮ ꓔꓲ ꓐꓳ ꓦ ꓦ ꓦ ꓟꓲ ꓬꓰ ꓦꓴ ꓤ ꓧꓪ ꓟꓽ ꓓ ꓥ꓿ ꓬꓲ ꓫꓬꓹ ꓔꓯ ꓟꓳꓼ ꓪꓽ ꓠꓬꓲ ꓪꓴꓸ ꓐꓰ ꓠꓬ ꓦꓴ ꓤ ꓦꓴ ꓓꓳ ꓟ ꓗꓹ ꓔꓯ ꓪꓴꓽ ꓧꓶ ꓖꓳ ꓕꓯ ꓠꓬ ꓕꓲ ꓠꓬꓲ ꓠꓬꓲ ꓤ ꓥ ꓟ ꓝꓲ ꓟꓵ ꓥꓪ ꓦꓬꓻ ꓪꓽ ꓞꓳ ꓦꓬꓻ ꓪꓽ ꓕꓲ ꓫꓵꓽ ꓪ ꓔꓯ ꓪꓴꓽ ꓡ ꓠꓬꓲ ꓤ ꓠꓱ ꓕꓯ ꓡꓰ ꓦꓴ ꓤ ꓪꓴꓽ ꓡ ꓥꓪ ꓗꓪ ꓐꓳ ꓣ ꓢ ꓪ ꓥ꓿ ꓕꓲ ꓐꓰ ꓬꓲ ꓫꓬꓹ ꓔꓯ ꓐꓽ ꓐꓽ ꓢꓴ ꓠꓬ ꓘꓶꓸ ꓟꓳꓼ ꓪ ꓤ ꓖꓳ ꓡꓱ ꓠꓬꓲ ꓬꓲ ꓫꓬꓹ ꓖꓳ ꓟ ꓖꓴ ꓗꓷ ꓡꓰꓳ꓿ ꓪꓴꓽ ꓗꓸ ꓠꓯꓸ ꓟꓲ ꓕꓲ ꓧꓪꓹ ꓡ ꓕꓲ ꓧꓪꓹ ꓙꓰ ꓠꓬ ꓐꓳ ꓣ ꓣꓳ ꓢꓲ ꓠꓬ ꓔꓯ ꓢꓴ ꓙꓰ ꓐꓯ ꓕꓲ ꓪꓽ ꓟꓸ ꓟꓲ ꓢꓴ ꓦꓬꓻ ꓙꓰ ꓟꓲ ꓪꓽ ꓡ ꓞꓳ ꓕꓲ ꓦꓬꓻ ꓟꓽ ꓞꓳ ꓦꓴ ꓤ ꓡꓯꓽ ꓘꓳ ꓪ ꓪ ꓥ꓿ ꓬꓲ ꓜꓴ ꓪ ꓡꓰ ꓚꓬꓹ ꓫꓵ꓿ ꓮ ꓕꓲ ꓐꓯ ꓬꓲ ꓫꓬꓼ ꓓꓽ ꓟ ꓡꓰ ꓗꓷ ꓡꓰ ꓖꓳ ꓗꓸ ꓠꓯꓸ ꓥꓳ ꓐꓯ ꓕꓲ ꓧꓪꓹ ꓓꓳ ꓡ ꓥ ꓟꓲ ꓪꓴ-ꓢ ꓟꓬꓽ ꓔꓯ ꓬꓰ ꓢꓴ ꓕꓯ ꓥ ꓟꓲ ꓪꓽ ꓘꓴ ꓞꓳ ꓮꓸ ꓓꓯ ꓬꓲ ꓓꓽ ꓟ ꓕꓲ ꓟ ꓟ ꓪ ꓗꓷ ꓡꓰ ꓧꓳ ꓔꓬ ꓖꓳ ꓕꓯ ꓠꓬ ꓕꓱ ꓟꓲ ꓫꓱ ꓫꓱ ꓟꓲ ꓟꓽ ꓙꓳ ꓪ ꓪ ꓬꓲ ꓪꓴ ꓚꓳ ꓡꓰ ꓖꓳ ꓗꓸ ꓠꓯꓸ ꓟꓶ ꓤ ꓟꓽ ꓙꓳ ꓐꓯ ꓕꓲ ꓪꓽ ꓢꓳ ꓦꓬꓻ ꓡ ꓪꓴ ꓧꓳ ꓠꓬꓲ ꓔꓴ ꓘꓴ ꓔꓯ ꓐꓯ ꓢꓳ ꓦꓬꓻ ꓡ ꓮ ꓡꓳ ꓟꓸ ꓟꓲ ꓢꓴ ꓐꓯ ꓠꓬꓲ ꓞꓲ ꓡꓲ ꓙꓲ ꓑꓱꓹ ꓡꓯ ꓘꓳ ꓟ ꓥ ꓖꓳ ꓡꓱ ꓐꓯ ꓥꓪ ꓬꓲ ꓫꓬꓼ ꓟ ꓕꓲ ꓖ ꓕꓲ ꓧꓪ ꓥꓪ ꓬꓲ ꓢꓲ ꓟ ꓕꓱ ꓐꓯ ꓚ ꓠꓴ ꓬꓲ ꓫꓬꓼ ꓓꓰ ꓤ ꓟꓳ ꓟꓽ ꓥ ꓐꓯ ꓫꓵ ꓥ ꓪꓳ ꓠꓬꓲ ꓐꓯ ꓫꓵ ꓥ꓿ ꓕꓲ ꓖ ꓧꓪ ꓕꓲ ꓓꓳ ꓡ ꓐꓯ ꓥꓪ ꓬꓲ ꓗꓷ ꓞꓹ ꓬꓲ ꓗꓹ ꓛꓲ ꓡꓰ ꓐꓯ ꓬꓲ ꓜꓳꓽ ꓟ ꓬꓲ ꓟꓽ ꓢꓷꓸ ꓕꓲ ꓟ ꓥ꓿ ꓝꓲ ꓠꓬ ꓠꓬꓲ ꓝꓲ ꓟꓲ ꓕꓲ ꓟ ꓙꓬ ꓠꓬ ꓕꓲ ꓧꓪ ꓐꓯ ꓒ ꓢ ꓧꓹ ꓓꓵꓽ ꓡ ꓐꓰ ꓮ ꓪꓴꓽ ꓛꓱꓽ ꓔꓬ ꓟ ꓮ ꓪꓴꓽ ꓑ ꓙꓽ ꓟ ꓣꓳ ꓑ ꓙꓽ ꓡꓰ ꓠꓬ ꓠꓱ ꓟꓽ ꓓ ꓥ꓿ ꓡ ꓞꓳ ꓕꓱ ꓟ ꓕꓱ ꓗ ꓐꓳ ꓮ ꓪꓴꓽ ꓢ ꓕꓱ ꓟ ꓣꓳ ꓑ ꓙꓽ ꓡꓰ ꓐꓯ ꓢꓴ ꓘꓹ ꓟꓽ ꓓ ꓫꓵ꓿ ꓖꓳ ꓠꓬ ꓥꓪ ꓠꓲꓹ ꓘꓪ ꓟꓽ ꓫꓵ ꓐꓯ ꓕꓲ ꓗ ꓧꓪ ꓥꓪ ꓢ ꓕꓱ ꓟ ꓠꓴ ꓪꓽ ꓑ ꓙꓽ ꓠ ꓞꓲ ꓗꓷ ꓡꓰ ꓐꓯ ꓥꓪ ꓑ ꓙꓽ ꓠ ꓞꓲ ꓗꓷ ꓐꓯ ꓠꓴ ꓪꓽ ꓠꓱ ꓟꓽ ꓓ ꓫꓵ ꓓꓳ ꓡ ꓫꓵ ꓥ꓿ ꓖꓳ ꓟ ꓑꓶꓸ ꓓꓴ ꓣꓳ ꓖꓳ ꓟ ꓔꓯ ꓟꓳꓸ ꓓꓰꓽ ꓔ ꓥꓳ ꓥ꓿ ꓥꓪ ꓬꓲ ꓪꓴꓸ ꓕꓲ ꓕꓳ ꓠꓬ ꓟꓸ ꓟꓲ ꓧꓶꓸ ꓕꓯ ꓵ ꓩꓴ ꓡ ꓥ꓿ ꓥꓪ ꓟꓸ ꓟꓲ ꓚ ꓢꓴ ꓔꓯ ꓟꓲ ꓫꓱ ꓪꓴ ꓥꓪ ꓟꓸ ꓟꓲ ꓧꓶꓸ ꓕꓯ ꓒꓬꓱꓼ ꓪꓴ ꓒꓵꓽ ꓪꓴ ꓵ ꓠꓬꓲ ꓵ ꓒꓵꓽ ꓶ ꓗꓸ ꓠꓲ ꓥꓪ ꓫꓵꓽ ꓠꓯꓹ ꓫꓵꓽ ꓚ ꓫꓵꓽ ꓥ꓿ ꓟꓸ ꓒ ꓧꓪ ꓪ ꓥ꓾ ꓧꓪ ꓟꓽ ꓧꓪ ꓧꓶ ꓠꓬꓲ ꓟꓬ ꓣꓳ ꓕꓱ ꓬꓰ ꓡꓯ ꓥ꓿ ꓟꓸ ꓟꓲ ꓞꓲ ꓘꓶꓸ ꓕꓯ ꓟꓬ ꓝꓲ ꓙꓳ ꓒꓬꓱꓼ ꓵ ꓒꓵꓽ ꓪꓴ ꓐꓯ ꓖꓳ ꓠꓯꓸ ꓥꓪ ꓖꓳ ꓔꓳ ꓥꓪ ꓡꓰ ꓟ ꓛꓱꓽ ꓫꓵ ꓛꓱꓽ ꓥ꓿ ꓬꓲ ꓚꓵ ꓟꓳ ꓫꓬ ꓬꓲ ꓖꓽ ꓖꓽ ꓡꓯ ꓟꓸ ꓒ ꓐꓰ ꓠꓬ ꓥꓪ ꓔꓯ ꓐꓯ ꓔ ꓕꓲ ꓙꓵꓹ ꓠꓬ ꓕꓽ ꓗꓴꓸ ꓬꓲ ꓝꓲ ꓐꓯ ꓔ ꓕꓲ ꓙꓵꓹ ꓠꓬ ꓚ ꓟꓽ ꓑꓰ ꓘꓳ ꓬꓲ ꓕꓲ ꓕꓲ ꓟ ꓟ꓿ ꓬꓳ ꓐꓯ ꓕꓳ 19 ꓕꓱ 25 ꓝꓲ 26 ꓝꓲ ꓮ ꓡꓲ ꓐꓯ ꓠꓬ ꓥꓪ ꓔꓯ ꓢꓴ ꓢꓲ ꓒꓽ ꓫꓬꓸ ꓔꓬ ꓡꓳ ꓐꓰ ꓥꓪ ꓢꓷꓸˍ ꓡꓳ꓿ ꓬꓲ ꓠꓬ ꓡꓳꓹ ꓬꓰ ꓕꓯ ꓟꓲ ꓠꓯ ꓗꓪ ꓦꓰꓼ ꓡ ꓥꓳ꓿ ꓥꓪ ꓗꓴꓹ ꓙꓰˍ ꓐꓰ ꓥꓪ ꓧꓪꓽ ꓖꓳ ꓓꓱ ꓕꓱ ꓟ ꓐꓬ ꓡꓰ ꓛꓵꓽ ꓡꓰ ꓗꓸ ꓠꓯ ꓥꓪ ꓠꓬ ꓧꓪꓽ ꓖꓳ ꓓꓱ ꓟꓽ ꓜꓳ ꓜꓳ ꓐꓰ ꓪꓴ-ꓢ ꓔꓯ ꓟꓳꓻ ꓪ ꓥꓳ꓿ ꓟꓴꓽ ꓖꓪ ꓕꓳ ꓶ 16 ꓕꓱ 16 ꓚꓱꓹ 10 ꓝꓲ꓿ ꓮ ꓡꓲꓳ ꓐꓯ ꓠꓬ ꓥꓪ ꓔꓯ ꓠꓽ ꓠꓴ ꓡꓰ ꓟꓸ ꓟꓲ ꓟꓵꓽ ꓗꓪ ꓟꓽ ꓡꓳ ꓒꓰ꓾ ꓠꓴ ꓢꓲꓽ ꓫꓬ ꓟ ꓔꓯˍ ꓟꓲ ꓠꓴ ꓡꓰ ꓛꓵꓽ ꓡꓰˍ ꓟ ꓗꓪ ꓐꓰ ꓟꓽ ꓡꓳ ꓗꓷ꓿ ꓬꓲ-ꓢ-ꓬ ꯊꓳ ꓶ 25 ꓕꓱ 8 ꓝꓲ꓿ ꓬꓲ ꓡꓰ ꓕꓲ ꓞꓲꓼ ꓕꓲ ꓑ ꓫꓵꓻ ꓟ ꓔꓯ ꓖꓴ ꓓꓵꓽ ꓡꓰꓳ꓿ ꓖꓳ ꓡꓱ ꓢꓲ ꓢꓲ ꓒꓽ ꓬꓲ ꓧꓳꓽ ꓧꓪ ꓒꓬꓱꓼ ꓟꓬ ꓥ ꓕ ꓑꓳꓸ ꓗꓪ ꓐꓰ ꓟꓬ ꓐꓰ ꓐꓰ ꓟꓬ ꓐꓰ ꓫꓵꓹ ꓖꓶˍ ꓥꓳ꓿ ꓬꓲ ꓑ ꓫꓬꓼ ꓔꓯ ꓫꓸ ꓔꓳ ꓫꓸ ꓒꓯꓼ ꓟ ꓔꓯ ꓠꓬ ꓬꓲ ꓡꓰ ꓟꓵꓽ ꓗꓳꓹ ꓓꓵ ꓓꓵ ꓗꓪ ꓐꓰ ꓣꓴ ꓦ ꓗꓷˍ ꓥꓳ꓿ ꓮ ꓡꓲꓳ ꓐꓯ ꓠꓬ ꓬꓲ ꓧꓳꓽ ꓧꓪ ꓡꓰ ꓐꓯ ꓞꓷꓹ ꓗꓷꓳ꓿ ꓟꓴ ꓖꓶ ꓓꓴ ꓕꓳ ꓶ 17 ꓕꓱ 1 ꓕꓱ 17 ꓝꓲ 18 ꓝꓲ꓿ ꓥꓪ ꓠꓬ ꓬꓲ ꓪꓴꓸ ꓟ ꓐꓰ ꓬꓲ ꓡꓶꓻ ꓟ ꓐꓰ ꓫꓬꓸ ꓔꓬ ꓢꓴ ꓥ ꓡꓳ꓿ ꓥꓪ ꓠꓬ ꓫꓵꓻ ꓘꓶꓽ ꓡꓰ ꓠꓬꓲꓳ꓿ ꓠꓬꓲ ꓠꓹ ꓥꓪ ꓠꓬ ꓕꓲ ꓞꓲꓼ ꓕꓲ ꓑ ꓫꓬꓸ ꓔꓬ ꓥꓳ꓿ ꓫꓵꓻ ꓟ ꓟꓸ ꓟꓲ ꓟꓵꓽ ꓜꓳ ꓜꓳˍ ꓟꓲ ꓥꓪ ꓔꓯ ꓜꓳꓽˍ ꓡꓳ꓿ ꓠꓬꓲ ꓟꓲ ꓣꓳ ꓢꓲꓽ ꓫꓬ ꓕꓳ ꓗꓪ ꓣꓳ ꓬꓰ ꓒ ꓔꓱꓹ ꓠꓬꓲ ꓥꓳ ꓐꓯ ꓠꓬ ꓟꓸ ꓟꓲ ꓝꓲꓸ ꓕꓱ ꓟꓬ ꓝꓲꓸ ꓪ ꓝꓴꓸ ꓠꓬꓲ ꓠꓬꓲ ꓟꓲ ꓣꓳ ꓫꓬꓼ ꓖꓶ ꓡꓯꓽ ꓘꓳ ꓠꓲꓹ ꓫꓵˍ ꓥꓳ꓿ ꓮꓸ ꓫꓵ ꓑꓶꓸ ꓓꓴ ꓐꓯ ꓠꓬ ꓠꓬꓲ ꓟꓲ ꓠꓬ ꓣꓳ ꓢꓲ ꓟꓲ ꓕꓲ ꓡꓰ ꓠꓬ ꓕꓲ ꓟꓲ ꓠꓯ ꓡꓱꓸꓼ ꓗꓪ ꓫꓬꓼ ꓡ ꓦꓬꓼ ꓠꓬꓲ ꓐꓯ ꓢꓲ ꓠꓬꓲ ꓣꓳ ꓘꓲ ꓢꓲ ꓟ ꓬꓰ ꓟ ꓫꓱ ꓫꓱ ꓐꓰ ꓕꓱ ꓡꓱ ꓬꓰ ꓔꓬ꓿ ꓟꓬꓽ ꓠꓬꓲ ꓠꓬ ꓣꓳ ꓕꓲ ꓢ ꓦ ꓗꓰ ꓗꓪ ꓓꓴ ꓮꓽ ꓟꓳꓸ ꓟꓳ ꓙ ꓡꓯꓽ ꓘꓳ ꓢꓴ ꓝꓲ ꓠꓬ ꓢ ꓒ ꓪ ꓮꓽ ꓟꓳꓸ ꓟꓳ ꓙ ꓡꓯꓽ ꓘꓳ ꓢꓴ ꓕꓱ ꓟꓸ ꓒ ꓕꓲ ꓐꓴ ꓟ ꓠꓬ ꓮꓽ ꓗꓷ ꓢꓲ ꓝꓲ ꓠꓬ ꓢꓲꓽ ꓫꓬ ꓕꓳ ꓟꓽ ꓠꓽ ꓠ ꓵ ꓔꓬ ꓢꓴ ꓝꓲ ꓠꓬ ꓘꓴ ꓓꓳ ꓕꓳ ꓚ ꓟꓲ ꓵ ꓔꓬ ꓢꓴ ꓥ ꓕ ꓑꓳꓸ ꓠꓬ ꓕꓱ ꓟ ꓔꓯ ꓠꓬ ꓜꓽ ꓜꓽ ꓥꓳ ꓐꓰ ꓥꓪ ꓕꓱ ꓡꓱ ꓙꓲˍ ꓡꓳ꓿ ꓢꓲꓽ ꓫꓬ ꓕꓳ ꓕꓱ ꓟꓬ ꓝꓲꓸ ꓖꓪ ꓐꓰ ꓑꓰ ꓡ ꓠꓬ ꓢꓲ ꓒꓽ ꓬꓰ-ꓢꓴ ꓮ ꓡꓲ ꓫꓵꓻ ꓮ ꓡꓲ ꓫꓬꓼ ꓡ ꓟ ꓠꓬ ꓟꓽ ꓛꓱꓽ ꓙꓳ꓿ ꓮꓸ ꓫꓵ ꓑꓶꓸ ꓓꓴ ꓠꓬ ꓢꓲ ꓒꓽ ꓬꓰ-ꓢꓴ ꓫꓬꓼ ꓡ ꓟ ꓮ ꓘꓶ ꓛꓲ ꓪꓽ ꓠꓬꓲˍ ꓟ ꓟꓬꓱ ꓓꓳꓽ ꓮ ꓘꓶ ꓛꓲ ꓙꓳˍ ꓟ ꓔꓯ ꓣꓳ ꓢꓷꓸ ꓡꓰ ꓥꓳ ꓐꓯ ꓠꓬ ꓣꓳ ꓥ ꓟꓲ ꓢꓲ ꓒꓽ ꓦꓬꓼ ꓠꓬ ꓫꓵꓻ ꓫꓬꓼ ꓡ ꓟ ꓕꓲ ꓠꓬꓲ ꓪ ꓠꓽ ꓚ ꓥꓪ꓿ ꓝꓮꓲ ꓠꓬ ꓟꓵꓽ ꓗꓴꓸ ꓓꓵ ꓓꓵ ꓪ ꓔꓱꓹ ꓠꓬꓲ ꓬꓲ ꓪꓽ ꓕꓲ ꓢꓲꓽ ꓒ ꓟꓬꓱꓽ ꓬꓰ-ꓢꓴ ꓥ ꓟꓲ ꓠꓬꓲꓸ ꓟꓲ ꓕꓲ ꓠꓬꓲ ꓠꓬ ꓟꓽ ꓬꓰ ꓡꓯ꓿ ꓮꓽ ꓟ ꓖꓳ ꓡꓱ ꓥ ꓟꓲ ꓢꓲ ꓒꓽ ꓬꓰ-ꓢꓴ ꓫꓬꓼ ꓡ ꓟ ꓔꓯ ꓬꓲ ꓪꓽ ꓟꓽ ꓘꓴ ꓣꓴ ꓟ ꓑꓶꓸ ꓓꓴ ꓠꓬꓲꓸ ꓟꓲ ꓬꓲ ꓪꓽ ꓐꓱ ꓶ ꓠꓬ ꓧꓪꓽ ꓖꓳ ꓓꓱ ꓗꓪ ꓕꓲ ꓦꓲ ꓡ ꓞꓳ ꓐꓰ ꓗꓹ ꓛꓲ ꓑꓬꓱꓽ ꓜꓽ ꓞꓳ ꓒꓯꓹ ꓐꓰ ꓗꓹ ꓛꓲ ꓜꓽ ꓬꓲ ꓪꓽ ꓠꓬ ꓕꓱ ꓡꓱ ꓙꓰꓳ꓿ ꓖꓳ ꓡꓱ ꓥ ꓟꓲ ꓠꓬꓲꓸ ꓟꓲ ꓣꓳ ꓕꓱ ꓕꓲ ꓧꓳꓽ ꓠꓬ ꓢꓲ ꓒꓽ ꓬꓰ-ꓢꓴ ꓔꓯ ꓢꓷꓸ ꓟ ꓑꓶꓸ ꓓꓴ ꓠꓬꓲꓸ ꓟꓲ ꓟꓲ ꓕꓱ ꓡꓱ ꓠꓽ ꓚ ꓥꓳ꓿ ꓖꓳ ꓡꓱ ꓠꓬꓲ ꓫꓬꓼ ꓡ ꓑꓮꓲ ꓗꓪ ꓫꓬꓼ ꓡ ꓑꓮꓲ ꓟꓸ ꓟꓲ ꓮꓽ ꓟꓬꓹ ꓥꓪ ꓖꓳ ꓡꓱ ꓟꓽ ꓚ ꓙꓳ ꓐꓯ ꓫꓵ꓿ ꓫꓬꓼ ꓡ ꓟ ꓑꓶꓸ ꓓꓴ ꓠꓴ ꓐꓰ ꓥꓪ ꓔꓯ ꓮꓸ ꓫꓵ ꓠꓲꓹ ꓟ ꓗꓴ ꓖꓶ ꓓꓴ ꓙꓳ꓿ ꓮꓸ ꓫꓵ ꓡꓴꓽ ꓟꓬꓱꓽ ꓐꓰ ꓮꓽ ꓟ ꓘꓽ ꓛꓬ ꓮ ꓡꓲ ꓐꓯ ꓦ ꓮ ꓪꓴꓽ ꓔꓯ ꓮ ꓡꓲ ꓫꓵꓽ ꓜ ꓟꓳ ꓘꓶꓽ ꓜꓳˍ ꓐꓯˍ ꓟ ꓖꓳ ꓟ ꓔꓯ ꓟꓳꓸ ꓥꓪ ꓔꓯ ꓙꓰ ꓠꓲꓹ ꓫꓵ ꓬꓲ ꓪꓴꓸ ꓕꓲ ꓕꓳ ꓪ ꓥ꓿ ꓗꓹ ꓢꓲ ꓒꓽ ꓬꓰ-ꓢꓴ ꓫꓬꓼ ꓡ ꓟ ꓑꓶꓸ ꓓꓴ ꓮꓽ ꓢꓳ ꓣꓳ ꓟꓸ ꓟꓲ ꓮꓽ ꓟꓬꓹ ꓝꓲ ꓪ ꓵ ꓠꓬꓲ ꓠꓬ ꓢꓲ ꓒꓽ ꓬꓰ-ꓢꓴ ꓫꓬꓼ ꓡ ꓟ ꓑꓶꓸ ꓓꓴ ꓠꓴ ꓐꓰ ꓥꓪ ꓐꓱ ꓶ ꓮꓸ ꓫꓵ ꓧꓹ ꓖꓴ ꓙꓳˍ꓾ ꓥ ꓠꓬ ꓮꓸ ꓫꓵ ꓩꓸ ꓫꓵ ꓓꓴ ꓙꓳˍ꓾ ꓕꓱ ꓕꓲ ꓤꓶ ꓐꓱ ꓶ ꓝꓲ ꓕꓲ ꓤꓶ ꓐꓱ ꓶ ꓬꓲ ꓕꓱ ꓡꓱ ꓐꓯ ꓔ ꓫꓵ꓿ ꓖꓳ ꓟ ꓑꓶꓸ ꓓꓴ ꓕꓱ ꓟ ꓠꓬ ꓣꓳ ꓔꓯ ꓠꓲꓹ ꓗꓴ ꓖꓶ ꓟꓲ ꓠꓯ ꓔꓯꓹ ꓔꓯ ꓠꓲꓹ ꓗꓴ ꓖꓶ ꓝꓲ ꓕꓲ ꓫꓵꓹ ꓐꓱ ꓶ ꓠꓬ ꓥ ꓙ ꓟꓳ ꓔ ꓡꓳ ꓐꓯ ꓫꓵ꓿ ꓢꓲꓽ ꓫꓬ ꓕꓳ ꓥꓪ ꓠꓬ ꓖꓳ ꓡꓱ ꓠꓬ ꓫꓵꓽ ꓕꓲ ꓟ ꓐꓯ ꓔ ꓐꓯ ꓠꓬ ꓟ-ꓕꓲ ꓕꓳ 11 ꓕꓱ 28 ꓝꓲ ꓡꓰ ꓐꓯ꓾ ꓢꓲ ꓒꓽ ꓬꓰ-ꓢꓴ ꓬꓲ ꓙ ꓟꓳ ꓔ ꓐꓯ ꓥꓪ ꓫꓵꓻ ꓢꓲ ꓫꓬꓼ ꓡ ꓟ ꓑꓶꓸ ꓓꓴ ꓠꓴ ꓪꓽ ꓔꓯ ꓠꓬ ꓪꓴꓽ ꓧꓶ ꓠꓽ ꓝꓲˍ ꓥꓳ꓿ ꓕꓱ ꓕꓲ ꓘꓶꓽ ꓟ ꓥꓪ ꓠꓲꓹ ꓟ ꓪ ꓢꓲ ꓒꓽ ꓬꓰ-ꓢꓴ ꓫꓬꓼ ꓡ ꓕꓲ ꓠꓬꓲ ꓑꓶꓸ ꓓꓴ ꓢꓲ ꓒꓽ ꓬꓰ-ꓢꓴ ꓥꓳꓽ ꓕꓱ ꓕꓲ ꓘꓶꓽ ꓟ ꓮꓽ ꓘꓶꓸ ꓥꓪ ꓐꓱ ꓶ ꓠꓬ ꓠꓲꓹ ꓘꓪ ꓫꓵ ꓓꓴ ꓓꓽ ꓟ ꓥ ꓡꓳ ꓐꓯ ꓫꓵ꓿ ꓥꓪ ꓦꓲ ꓘꓴꓽ ꓟꓸ ꓟꓲ ꓟꓸ ꓒ ꓥ ꓠꓬ ꓦꓲ ꓘꓴꓽ ꓔꓯ ꓟꓳꓻ ꓧꓶꓽ ꓔꓯ ꓔꓱꓹ ꓙꓰ ꓠꓴ ꓔꓯ ꓐꓯ ꓠꓴ ꓦꓲ ꓢꓲ ꓟ ꓣꓱꓽ ꓢꓴ ꓠꓴ ꓦꓲ ꓢꓲ ꓒꓽ ꓠꓴ ꓔꓯ ꓪꓴꓽ ꓧꓶ ꓠꓽ ꓓꓳ ꓮ ꓠꓽ ꓬꓲ ꓟ ꓟ ꓪꓴꓽ ꓧꓶ ꓢ ꓡꓱ ꓒ ꓕꓲ ꓠꓽ ꓟ ꓠꓬꓲꓽ ꓠꓬꓲ ꓢ ꓠꓬ ꓪꓴꓽ ꓧꓶ ꓠꓽ ꓐꓯ ꓢꓴ ꓙꓳ ꓟ ꓡꓳ ꓟ ꓡꓰ ꓥ ꓦꓲ ꓕꓲ ꓧꓳꓹ ꓓꓵ ꓐꓯ ꓫꓵ ꓠꓬ ꓮꓸ ꓫꓵ ꓑꓶꓸ ꓓꓴ ꓬꓲ ꓟꓬꓱ ꓣꓳ ꓞꓳ ꓑ ꓐꓴ ꓮ ꓠꓽ ꓬꓲ ꓐ ꓐꓳ ꓥ ꓠꓬ ꓮ ꓒꓴ ꓬꓲ ꓐ ꓐꓳ ꓠꓴ ꓪꓴꓽ ꓧꓶ ꓟꓬꓱꓽ ꓬꓰ ꓢ ꓡꓰ ꓠꓬꓲ ꓢꓲ ꓒꓽ ꓦꓬꓼ ꓠꓬꓲ ꓠꓽ ꓞꓳ ꓠꓬꓲ ꓟꓽ ꓥ ꓟꓲ ꓮꓽ ꓘꓶꓸ ꓪꓴꓽ ꓧꓶ ꓠꓬ ꓕꓲ ꓠꓬꓲ ꓕꓲ ꓠꓬ ꓠꓽ ꓟꓽ ꓥ ꓠꓴ ꓔꓯ ꓫꓱꓸ ꓤ ꓠꓬꓲ ꓐꓯ ꓢꓴ ꓙꓳ ꓮ ꓡꓲ ꓐꓰ ꓕꓲ ꓖꓳ ꓓꓱ ꓣꓱꓽ ꓙ ꓐꓯ ꓦꓳ꓿ ꓮ ꓡꓲ ꓐꓰ ꓕꓲ ꓧꓪꓽ ꓕꓲ ꓖꓳ ꓓꓱ ꓣꓱꓽ ꓙ꓿ ꓮꓽ ꓟꓬꓹ ꓕꓽ ꓡꓯꓼ ꓑꓯ ꓝꓸ ꓑꓮꓲ꓿ ꓠꓴ ꓦꓲ ꓣꓳ ꓦꓲ ꓢꓲ ꓒꓽ ꓦꓲ ꓢꓲ ꓟ ꓕꓲ ꓖꓳ ꓓꓱ ꓣꓳ ꓐꓹ ꓐ ꓟ ꓟ ꓠꓴ ꓮ ꓕꓱ ꓐꓯ ꓙꓳ ꓮ ꓡꓳ ꓮ ꓔ ꓮ ꓐꓯꓳ ꓥꓴ ꓕꓶꓽ ꓢꓴ ꓪꓴꓽ ꓘꓶ ꓡꓰ ꓠꓬꓲ ꓧꓹ ꓧꓹ ꓠꓽ ꓥ ꓮꓸ ꓫꓵ ꓕꓽ ꓬꓰ ꓥ꓿ ꓠꓴ ꓟ ꓟ ꓠꓴ ꓤ ꓠꓱ ꓔꓯ ꓐꓯ ꓝꓳ꓿ ꓟꓽ ꓐꓯ ꓝꓳ꓿ ꓕꓲ ꓠꓬ ꓠꓽ ꓞꓳ ꓠꓬꓲ ꓕꓲ ꓠꓬ ꓠꓽ ꓟ ꓡꓰ ꓗꓪ ꓠꓯ ꓑꓯ ꓢ ꓪ ꓫꓵꓽ ꓫꓵꓽ ꓪꓴꓽ ꓝꓲ ꓥ ꓠꓬꓲ ꓗꓪ ꓫꓵꓽ ꓫꓵꓽ ꓝꓲ ꓠꓬꓲ ꓟꓲ ꓟꓲ ꓠꓯ ꓗꓪ ꓠꓲꓹ ꓠꓯ ꓟ ꓫꓵꓽ ꓧꓪ ꓐꓴ ꓟꓲ ꓠꓯ ꓗꓪ ꓣꓳ ꓠꓬ ꓕꓲ ꓖꓳ ꓓꓱꓽ ꓥꓳ꓾ ꓕꓲ ꓠꓬꓲ ꓟ ꓥꓳ꓾ ꓕꓲ ꓢ ꓥꓳ꓾ ꓬꓯꓼ ꓗꓳ ꓕꓲ ꓢ ꓪ ꓜꓽ ꓜꓽ ꓥꓳ꓾ ꓡꓴ ꓗꓶꓸ ꓕꓲ ꓒꓯꓼ ꓪ ꓬꓰ ꓙ ꓓꓳ ꓢꓴ ꓪꓴꓽ ꓧꓶ ꓠꓽ ꓙꓵꓹ ꓣꓳ ꓔꓯ ꓟꓽ ꓖꓶ ꓠꓬꓲ꓿ ꓖꓳ ꓡꓱ ꓟꓲ ꓬꓰ-ꓢꓴ ꓕꓱ ꓕꓲ ꓪꓽ ꓠꓴ ꓐꓰ ꓥꓪ ꓔꓯ ꓪꓴꓽ ꓧꓶ ꓠꓽ ꓝꓲ ꓥꓳ ꓐꓯ ꓟ ꓠꓲꓹ ꓗꓴ ꓘꓶꓻ ꓕꓲ ꓘꓶꓻ ꓟ ꓬꓰ-ꓢꓴ ꓑꓶꓸ ꓓꓴ ꓟꓽ ꓥ ꓠꓬ ꓬꓰ-ꓢꓴ ꓕꓲ ꓟ ꓟꓽ ꓥ ꓠꓬ ꓠꓱꓸ ꓐꓯ ꓟꓽ ꓙꓳ꓿ ꓞꓳ ꓟꓳꓽ ꓡꓳꓸ ꓠꓬꓲ ꓥꓪ ꓡꓰ ꓥꓪ ꓤ ꓙꓳ ꓕꓱ ꓐꓯ ꓮꓽ ꓔ ꓪꓴꓽ ꓮ ꓕꓲ ꓪꓴꓽ ꓧꓶ ꓠꓽ ꓐꓯ ꓕꓲ ꓐꓱ ꓠꓬ ꓖꓳ ꓡꓱ ꓟꓽ ꓥ ꓐꓳ꓿ ꓕꓲ ꓠꓬꓲ ꓬꓰ ꓬꓰ ꓟ ꓡꓳ꓿ ꓕꓲ ꓢ ꓘꓪ ꓞꓲ ꓬꓰ ꓟ ꓥ ꓢ ꓘꓪ ꓞꓲ ꓠꓬꓲ ꓙꓵ ꓕꓲ ꓙꓵ ꓠꓬꓲ ꓙꓵ ꓞꓲ ꓟꓬꓱꓽ ꓬꓰ ꓟ ꓟ ꓡꓳ ꓣꓳ ꓪꓴꓽ ꓧꓶ ꓠꓽ ꓙꓵ ꓟ ꓖꓶ ꓣꓳ ꓪꓴꓽ ꓧꓶ ꓠꓽ ꓐꓯ ꓟ ꓟꓯꓸ ꓟꓯꓼ ꓑ ꓙꓽ ꓚꓳ ꓣꓳ ꓠꓴ ꓦꓲ ꓢꓲ ꓟ ꓪꓯꓼ ꓫꓱ ꓤ ꓡꓯ ꓥꓪ ꓤ ꓟ ꓪꓯꓼ ꓥꓪ ꓔꓲ ꓠꓬꓲ ꓮ ꓟ ꓫꓵ ꓪꓯꓼ ꓦꓲ ꓢꓲ ꓒꓽ ꓧꓪ ꓖꓶ ꓤ ꓠꓱ ꓦꓬꓼ ꓬꓲ ꓶ ꓬꓲ ꓠ ꓢꓲ ꓗꓳ ꓡꓰ ꓥ ꓬꓲ ꓚꓳ ꓡꓰ ꓥ ꓣꓳ ꓞꓲ ꓖꓶ ꓬꓲ ꓮ ꓔꓯ ꓞꓲ ꓖꓶ ꓤ ꓠꓱ ꓔꓯ ꓞꓲ ꓶ ꓕꓱ ꓶ ꓠꓬꓲ ꓠꓯꓸ ꓪꓴꓽ ꓧꓶ ꓠꓽ ꓟꓽ ꓐꓯ ꓡ ꓟ ꓮꓸ ꓫꓵ ꓠꓬꓲ ꓮꓸ ꓫꓵ ꓥꓳ ꓡꓳꓸ ꓓꓴ ꓙꓳ꓿ ꓖꓳ ꓡꓱ ꓥ ꓟꓲ ꓢꓲ ꓒꓽ ꓬꓰ-ꓢꓴ ꓕꓱ ꓕꓲ ꓪꓽ ꓠꓬ ꓟꓽ ꓥ ꓪ꓿ ꓠꓬꓲ ꓠꓯꓸ ꓟ ꓫꓵꓽ ꓧꓪ ꓐꓴ ꓠꓴ ꓪꓽ ꓔꓯ ꓪꓴꓽ ꓧꓶ ꓠꓽ ꓝꓲ ꓥꓳ꓿ ꓬꓰ-ꓢꓴ ꓐꓯ ꓘꓶ ꓟꓸ ꓟꓲ ꓗꓪ ꓬꓰ-ꓢꓴ ꓫꓬꓸ ꓬꓲꓼ ꓡ ꓟ ꓐꓯ ꓘꓶ ꓪ ꓝꓴ ꓕꓱ ꓕꓲ ꓘꓶꓽ ꓟ ꓝꓴ ꓣꓳ ꓔꓯ ꓠꓲꓹ ꓟ ꓕꓸ ꓶ ꓔꓬ ꓡꓳ꓿ ꓖꓳ ꓟ ꓑꓶꓸ ꓓꓴ ꓫꓵꓽ ꓤ ꓧꓪ ꓤ ꓐꓴ ꓟꓽ ꓫꓬꓹ ꓧꓪꓽ ꓖꓳ ꓓꓱ ꓪ ꓠꓲꓹ ꓟ ꓕꓸ ꓖꓳ ꓟꓽ ꓙꓳ ꓥ ꓟꓲ ꓦꓲ ꓢꓲ ꓒꓽ ꓦꓲ ꓢꓲ ꓟ ꓠꓲꓹ ꓟ ꓕꓸ ꓡꓯꓽ ꓘꓳ ꓓꓴ ꓟꓽ ꓙꓳ ꓥ ꓟꓲ ꓮꓽ ꓟ ꓠꓲꓹ ꓟ ꓕꓸ ꓖꓶ ꓔꓬ ꓮꓽ ꓟ ꓠꓲꓹ ꓟ ꓗꓴ ꓖꓶ ꓔꓬ ꓬꓰ-ꓢꓴ ꓮꓸ ꓫꓵ ꓐꓴ ꓓꓴ ꓬꓰ-ꓢꓴ ꓫꓵꓻ ꓢꓲ ꓫꓬꓼ ꓬꓲꓼ ꓡ ꓟ ꓗꓪ ꓐꓰ ꓠꓴ ꓐꓰ ꓥꓪ ꓔꓯ ꓠꓲꓹ ꓟ ꓕꓸ ꓖꓶ ꓔꓬ ꓡꓳ ꓐꓯ ꓫꓵ꓿ ꓕꓱ ꓟ ꓠꓬ ꓗꓹ ꓛꓲ ꓓꓴ ꓐꓯ ꓫꓵ꓾ ꓣꓳ ꓥꓳ ꓡꓳꓸ ꓓꓴ ꓐꓯ ꓫꓵ꓿ ꓝꓲ ꓕꓲ ꓟ ꓥꓳ ꓐꓯ ꓬꓳ-ꓦ ꓔꓳ 3 ꓕꓱ 6 ꓕꓱ 37 ꓝꓲ ꓪ ꓐꓯ ꓥꓪ ꓔꓯ ꓡ ꓢꓴ ꓔꓯ ꓠꓬ ꓥꓪ ꓮ ꓡꓲ ꓥ ꓟꓲ ꓟꓽ ꓡꓳ ꓗꓷ ꓐꓯ ꓣꓳ꓿ ꓬꓰ-ꓢꓴ ꓕꓱ ꓟ ꓝꓲ ꓕꓲ ꓘꓶꓽ ꓪ ꓫꓬꓼ ꓖꓶˍ ꓟ ꓥꓳ ꓐꓯ ꓠꓬ ꓥꓪ ꓔꓯ ꓡ ꓢꓴ ꓥꓪ ꓔꓯ ꓙꓵꓻ ꓢꓴ ꓔꓯ ꓥ ꓔꓯ ꓟꓽ ꓡꓳ ꓗꓷ ꓐꓯ ꓣꓳ꓿ ꓮꓽ ꓢꓳ ꓔꓯ ꓣꓳ ꓢꓲ ꓫꓬ ꓕꓳ ꓵ ꓗꓴꓸ ꓙ ꓟꓲ ꓠꓬ ꓟꓸ ꓟꓲ ꓟꓲ ꓜꓳ ꓜꓳ ꓥ ꓟꓲ ꓥꓪ ꓔꓯ ꓙꓳ ꓡꓳ ꓐꓯ ꓫꓵ ꓢꓲ ꓒꓽ ꓬꓰ-ꓢꓴ ꓠꓴ ꓪꓽ ꓠꓬ ꓟꓸ ꓟꓲ ꓟꓬꓱꓽ ꓡꓴ ꓘꓴ ꓗꓪ ꓙꓰ ꓫꓵꓽ ꓥꓳ꓾ ꓫꓵꓻ ꓟꓬꓱꓽ ꓪ ꓛꓬ ꓟꓬꓱꓽ ꓪꓴꓸ ꓟꓬꓱꓽ ꓪ ꓖꓳ ꓡꓱ ꓥ ꓟꓲ ꓟꓽ ꓡꓳ ꓗꓷ ꓧꓳꓽ ꓔꓯ ꓡ꓿ ꓫꓵꓽ ꓧꓪ ꓐꓴ ꓣꓳ ꓪꓴ-ꓢ ꓔꓯ ꓟꓽ ꓢꓷꓸ ꓥꓳ ꓐꓯ ꓕꓲ ꓐꓱ ꓣꓳ ꓪꓴ-ꓢ ꓘꓰ ꓔꓲ ꓡꓴꓽ ꓐꓯ ꓪ ꓠꓽ ꓥ ꓤꓲ ꓫꓵꓽ ꓗꓪ ꓟ ꓤ ꓡ ꓞꓳ ꓪꓴ-ꓢ ꓦ ꓡꓱ ꓢꓴ ꓠꓬꓲ ꓤ ꓟꓶ ꓒꓰꓼ ꓟꓽ ꓓ ꓐꓯ ꓡꓳ ꓒꓰꓼ ꓗꓷ ꓢꓴ ꓙꓳ ꓠꓬꓲ ꓡꓳ ꓟꓽ ꓓ ꓐꓯ ꓡꓳ ꓗꓷ ꓢꓴ ꓙꓳ ꓠꓬꓲ ꓤ ꓮ ꓐ ꓟ ꓗꓷ ꓦꓶ ꓢ ꓡꓰ ꓦꓶ ꓢ ꓡꓰ ꓡꓰ ꓐꓯ ꓠꓴ ꓠꓬ ꓥꓪ ꓤ ꓠꓱ ꓟꓽ ꓢꓳ ꓕꓱ ꓫꓵꓽ ꓐꓯ ꓐ ꓡ ꓢꓴ ꓮꓽ ꓐ ꓟ ꓧꓶ ꓙꓳ ꓠꓬꓲ ꓤ ꓠꓱ ꓔꓯ ꓡꓳ ꓗꓷ꓾ ꓤ ꓟꓶ ꓔꓯ ꓡꓳ ꓗꓷ꓾ ꓤ ꓖꓴ ꓔꓯ ꓡꓳ ꓗꓷ꓾ ꓫꓵꓽ ꓧꓪ ꓔꓯ ꓡꓳ ꓦ ꓓꓰ ꓕꓱ ꓫꓵꓽ ꓡ ꓞꓳ ꓮꓽ ꓟꓬ ꓙꓳ ꓟꓽ ꓢꓷ꓿ ꓖꓳ ꓡꓱ ꓥ ꓟꓲ ꓬꓰ-ꓢꓴ ꓕꓲ ꓓꓵꓽ ꓟ ꓟꓲ ꓠꓬ ꓡꓰ ꓐꓯ ꓠꓴ ꓝꓴꓲ ꓮ ꓡꓲ ꓬꓰ ꓔꓬ ꓟꓲ ꓫꓵꓻ ꓢꓲ ꓫꓬꓻ ꓡ ꓟ ꓔꓯ ꓙꓵꓻ ꓥꓳ ꓐꓯ ꓠꓬ ꓠꓴ ꓥꓪ ꓔꓯ ꓡꓰ ꓙꓵꓻ ꓡꓰ ꓖꓶ ꓙꓵꓻ ꓥꓳ ꓐꓯ ꓠꓬ ꓥꓪ ꓠꓴ ꓔꓯ ꓟꓽ ꓡꓳ ꓗꓷ ꓐꓯ ꓫꓵ꓿ ꓬꓰ-ꓢꓴ ꓕꓲ ꓕꓲ ꓗꓪ ꓟ ꓮꓸ ꓫꓵ ꓕꓲ ꓘꓶꓸ ꓧꓹ ꓖꓶ ꓬꓰ ꓣꓳ ꓠꓬ ꓬꓰ-ꓢꓴ ꓔꓯ ꓕꓶꓻ ꓕꓶꓻ ꓡꓰ ꓟꓽ ꓣꓳ ꓔ꓿ ꓬꓰ-ꓢꓴ ꓐꓯ ꓠꓴ ꓔꓯ ꓟꓽ ꓡꓳ ꓗꓷ ꓣꓳ꓾ ꓠꓴ ꓒꓬꓱꓽ ꓟꓽ ꓐꓬ ꓟꓽ ꓡꓳ ꓗꓷ꓾ ꓠꓴ ꓢ ꓟꓽ ꓡꓳ ꓗꓷ꓾ ꓠꓴ ꓠꓻ ꓤ ꓒꓬꓽ ꓤ ꓣꓳ ꓬꓰ-ꓢꓴ ꓠꓴ ꓔꓯ ꓟꓽ ꓡꓳ ꓗꓷ꓾ ꓠꓴ ꓠꓲꓹ ꓫꓸ ꓟꓬ ꓫꓸ ꓓꓴ ꓣꓳ ꓠꓴ ꓒ ꓕꓲ ꓪꓽ ꓬꓰ-ꓢꓴ ꓔꓬ꓿ ꓬꓰ-ꓢꓴ ꓠꓴ ꓔꓯ ꓟꓽ ꓡꓳ ꓗꓷ꓾ ꓬꓰ-ꓢꓴ ꓥꓪ ꓔꓯ ꓟꓽ ꓡꓳ ꓗꓷ꓾ ꓠꓴ ꓔꓯ ꓟꓽ ꓡꓳ ꓗꓷ꓿ ꓫꓵꓽ ꓤ ꓧꓪ ꓤ ꓐꓴ ꓬꓰ-ꓢꓴ ꓕꓲ ꓘꓶꓻ ꓛꓲ ꓧꓹ ꓫꓵꓽ ꓬꓰ-ꓢꓴ ꓕꓲ ꓟ ꓣꓳ ꓔꓯ ꓫꓵꓻ ꓢꓲ ꓫꓬꓼ ꓡ ꓟ ꓫꓬꓼ ꓡ ꓢꓲ ꓣꓳ ꓔꓯ ꓕꓱ ꓡꓱ ꓫꓵꓽ ꓟꓬꓱꓽ ꓓꓽ ꓟ ꓠꓲꓹ ꓗꓴ ꓘꓶꓽ ꓗꓷ ꓔꓬ ꓟ ꓠꓬ ꓠꓲꓹ ꓘꓪ ꓫꓵ ꓓꓴ ꓓꓽ ꓟ ꓡꓳ꓿ ꓝꓮꓲ ꓕꓲ ꓟ ꓥꓪ ꓬꓳ-ꓦ ꓔꓳ 14 ꓕꓱ 13 ꓝꓲ ꓐꓯ ꓥꓪ ꓟꓬꓱꓺ ꓗꓪ ꓐꓰ ꓠꓴ ꓪꓽ ꓫꓵꓽ ꓔꓯ ꓠꓬ ꓖꓳ ꓟ ꓥꓪ ꓬꓰ ꓥꓳ ꓐꓯ ꓫꓵ꓿ ꓮ ꓟ ꓫꓵꓽ ꓔꓯ ꓥꓪ ꓡ ꓞꓳ ꓣꓱꓽ ꓥꓪ ꓬꓲ ꓢꓲ ꓟꓯꓸ ꓥꓪ ꓔ ꓔꓬ ꓝꓳ ꓢ ꓮ ꓟ ꓫꓵꓽ ꓔꓯ ꓘꓶꓸ ꓕꓯ ꓠ ꓠꓬꓲ ꓠꓽ ꓦꓲ ꓢꓲ ꓒꓽ ꓐꓴ ꓓꓰꓽ ꓕ ꓐꓹ ꓪ ꓟꓳ ꓪ꓿ ꓕꓲ ꓖꓳ ꓓꓱꓽ ꓠꓽ ꓦꓲ ꓢꓲ ꓒꓽ ꓐꓴ ꓔꓯ ꓓꓰꓽ ꓕ ꓐꓹ ꓪ ꓟꓳ ꓪ꓿ ꓮꓸ ꓫꓵ ꓡꓰ ꓒꓴ ꓡꓶꓸ ꓓꓰꓽ ꓕ ꓐꓹ ꓪ ꓟꓳ ꓪ꓿ ꓠꓬꓲ ꓟꓳ ꓫꓸ ꓠꓬꓲ ꓑꓱꓹ ꓡꓱ ꓘꓳ ꓠꓬꓲ ꓟꓬ ꓐꓲ ꓢꓴ ꓢꓴ ꓡꓱ ꓮ ꓕꓽ ꓣꓳ ꓠꓬꓲ ꓩꓴ ꓗꓷ ꓠꓯ ꓮ ꓝꓮ ꓔꓯ ꓪ ꓠꓬꓲ ꓡ ꓞꓳ ꓠꓬ ꓕꓲ ꓓ ꓐꓯ ꓕꓲ ꓖꓳ ꓓꓱꓽ ꓶ ꓦꓲ ꓢꓲ ꓒꓽ ꓶ ꓕꓲ ꓟ ꓥꓳ꓿ ꓦꓲ ꓢꓲ ꓟ ꓔꓯ ꓣꓳ ꓠꓬꓲ ꓫꓬ ꓔ ꓐꓹ ꓪ ꓓꓻ ꓫꓵꓽ ꓥ ꓧꓶ ꓩꓴ ꓟꓽ ꓖꓶ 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 ꓦ ꓐ ꓒꓵꓽ ꓙꓲꓽ ꓖꓶ ꓩꓴ ꓪ ꓗꓪ ꓜꓴꓻ ꓓꓳ ꓡ ꓥ ꓟ ꓠꓴ ꓓꓰꓽ ꓢ ꓟ ꓠꓴ ꓥ ꓪꓴꓸ ꓓꓵ ꓟꓬ ꓧꓪꓹ ꓫꓱ ꓠꓲꓹ ꓟ ꓟꓬ ꓧꓪꓹ ꓫꓱ ꓖꓶ ꓓꓰꓽ ꓟꓽ ꓟꓶ ꓫꓵꓽ ꓤ ꓟꓶ ꓙꓳ ꓠꓬꓲ ꓦꓲ ꓢꓲ ꓒꓽ ꓔꓯ ꓛꓵꓽ ꓝꓲ ꓟ ꓥ ꓦ ꓐ ꓒꓵꓽ ꓓꓳ ꓡ ꓒꓴ ꓪ ꓡꓰ ꓐꓯ ꓠꓬ ꓦꓲ ꓢꓲ ꓟ ꓢ ꓡꓰ ꓡꓲ ꓢꓴ ꓕꓲ ꓙꓰ ꓟ ꓬꓲ ꓔꓯ ꓖꓶ ꓐꓯ ꓖꓶ ꓔꓯ ꓕꓲ ꓟꓶꓽ ꓟ ꓥ꓿ ꓥꓪ ꓔꓴ ꓠꓬꓲ ꓕꓲ ꓒꓯꓼ ꓤ ꓡꓴꓽ ꓧꓪ ꓞꓲ ꓕꓲ ꓦꓬꓼ ꓤ ꓗꓷ ꓠꓹ ꓟ ꓠꓽ ꓮ ꓘꓶꓻ ꓧꓪ ꓟ ꓢ ꓟ ꓥ ꓕꓱ ꓡꓱ ꓫꓵꓽ ꓙꓰ ꓙꓳ ꓦꓲ꓿ ꓖꓳ ꓡꓱ ꓧꓶ ꓬꓰ-ꓢꓴ ꓬꓰ ꓕꓱ ꓟꓽ ꓐꓯ ꓐꓳ ꓠꓴ ꓮꓸ ꓫꓵ ꓠꓯ ꓥꓪ ꓟꓬꓱ ꓗꓪ ꓐꓰ ꓡꓰ ꓬꓰ-ꓢꓴ ꓟꓬꓱ ꓗꓪ ꓐꓰ ꓡꓰ ꓓꓰꓽ ꓠꓬ ꓖꓳ ꓟ ꓥꓪ ꓬꓰ ꓥꓳ ꓐꓯ ꓫꓵ ꓬꓰ-ꓢꓴ ꓣꓳ ꓔꓯ ꓔꓽ ꓔꓳ ꓔꓳ ꓖꓳ ꓑꓳꓸ ꓓꓴ ꓠꓬꓲ ꓟꓲ ꓣꓳ ꓟꓲ ꓠꓯ ꓗꓪ ꓔꓯ ꓕꓯ ꓠꓴ ꓜꓽ ꓓꓴ ꓟꓽ ꓙꓳ꓿ ꓮꓽ ꓢꓳ ꓣꓳ ꓕ ꓟꓸ ꓟ ꓢꓲ ꓙꓽ ꓟꓶ ꓙ ꓖꓶ ꓡ ꓥ꓿ ꓧꓪ ꓖꓳ ꓓꓱ ꓠꓹ ꓟꓸ ꓟꓳ ꓠꓹ ꓥꓳ꓿ ꓖꓶ ꓬꓰ-ꓢꓴ ꓟꓬꓱ ꓗꓪ ꓪꓴ-ꓢ ꓓꓰꓽ ꓪꓴ-ꓢ ꓣꓳ ꓔꓯ ꓣꓳ ꓦꓲ ꓢꓲ ꓒꓽ ꓣꓳ ꓔꓯ ꓬꓲꓼ ꓙ ꓟꓽ ꓐ ꓡ ꓥ꓿ ꓣꓳ ꓦꓲ ꓢꓲ ꓟ ꓣꓳ ꓔꓯ ꓬꓲꓼ ꓙ ꓟꓽ ꓐ ꓡ꓿ ꓬꓲꓼ ꓙ ꓐ ꓡ ꓟ ꓕꓲ ꓒꓳꓹ ꓒꓳꓹ ꓙꓳ ꓟꓲ ꓬꓲꓼ ꓙ ꓟꓽ ꓐ ꓡ ꓟ ꓮꓽ ꓟꓬꓹ ꓒꓳꓹ ꓮꓽ ꓟꓬꓹ ꓫꓵꓽ ꓙꓳ ꓥ꓿ ꓖꓳ ꓟ ꓑꓳꓸ ꓓꓴ ꓬꓰ-ꓢꓴ ꓔꓯ ꓡꓰ ꓠꓴ ꓟꓶ ꓡꓰ ꓥꓳ ꓐꓯ ꓠꓬ ꓬꓰ-ꓢꓴ ꓫꓬꓼ ꓬꓲꓼ ꓡ ꓟ ꓔꓯ ꓣꓳ ꓙꓵꓻ ꓕꓶꓻ ꓡꓰ ꓐꓯ ꓬꓰ-ꓢꓴ ꓠꓲꓹ ꓟ ꓕꓸ ꓘꓶꓽ ꓕꓲ ꓟ ꓠꓽ ꓮꓽ ꓘꓶꓸ ꓒꓯꓹ ꓡꓳ꓿ ꓮ ꓡꓲ ꓖꓪ ꓧꓪ ꓟꓶ ꓬꓰ-ꓢꓴ ꓟꓬꓱ ꓗꓪ ꓐꓰ ꓬꓰ-ꓢꓴ ꓠꓬ ꓕꓱ ꓐꓯ ꓡ ꓥꓪ ꓟꓬꓱ ꓗꓪ ꓐꓰ ꓮꓸ ꓫꓵ ꓓꓰꓽ ꓟꓬꓱ ꓖꓳ ꓟ ꓥꓪ ꓟꓽ ꓬꓰ ꓠꓬ ꓟ ꓬꓲ ꓖꓶ ꓥꓳ ꓐꓯ ꓫꓵ꓿ ꓣꓳ ꓕꓱ ꓕꓲ ꓧꓳꓽ ꓟ ꓮꓸ ꓫꓵ ꓟꓽ ꓙꓳ ꓡꓯ ꓙꓳ ꓟ ꓔꓯ ꓟꓳ ꓟꓲ ꓠꓯ ꓡ ꓞꓳ ꓣꓳ ꓡꓲ ꓢꓴ ꓜꓲ ꓘꓶꓸ ꓙ ꓥ ꓒꓴ ꓮꓽ ꓢꓴ ꓔꓯ ꓟꓽ ꓧꓪ ꓢꓷꓸ ꓠꓬꓲ ꓮꓽ ꓢꓴ ꓔꓯ ꓟꓽ ꓧꓪ ꓥ ꓫꓵꓼ ꓡꓯꓽ ꓘꓪ ꓫꓵꓼ ꓡꓯꓽ ꓘꓪ ꓐꓯ ꓫꓵꓼ ꓐꓯ ꓔꓷꓹ ꓖꓴ ꓡ ꓥꓪ ꓫꓵꓼ ꓐꓯ ꓕꓷꓹ ꓟꓯꓼ ꓑꓰ ꓡ ꓫꓵꓽ ꓥꓳ꓿ ꓟꓯꓼ ꓬꓲ ꓡꓯ ꓐꓯ ꓠꓬꓲ ꓟꓯꓼ ꓬꓲ ꓟꓽ ꓑꓶꓸ ꓕꓯ ꓟꓯꓼ ꓔꓷꓹ ꓩꓴ ꓡ ꓫꓵꓽ꓿ ꓫꓵꓼ ꓐꓯ ꓫꓵꓼ ꓟꓽ ꓑꓶꓸ ꓢꓴ ꓔꓯ ꓥ ꓕ ꓡ ꓘꓶꓸ ꓘꓶꓽ ꓘꓹ ꓙ ꓖꓶ ꓬꓰ-ꓢꓴ ꓐꓯ ꓠꓬ ꓥ ꓣꓳ ꓠꓽ ꓣꓳ ꓙ ꓫꓵꓸ ꓟꓽ ꓒꓬꓱꓼ ꓡ ꓖꓳ ꓡꓱ ꓟꓲ ꓬꓰ-ꓢꓴ ꓠꓯꓸꓼ ꓗꓪ ꓡꓰ ꓔꓬ ꓬꓰ-ꓢꓴ ꓫꓵꓻ ꓢꓲ ꓫꓬꓼ ꓡ ꓟ ꓔꓯ ꓡꓰ ꓣꓳ ꓘꓳ ꓣꓴ ꓥꓳ ꓐꓰ ꓠꓬ ꓬꓰ-ꓢꓴ ꓟꓬꓱ ꓕꓱ ꓟ ꓠꓽ ꓮꓸ ꓫꓵ ꓔꓯ ꓧꓶ ꓧꓪ ꓡꓰ ꓐꓳ꓿ ꓥ ꓣꓳ ꓓꓴ ꓟꓴ ꓟꓴ ꓗꓪ ꓣꓳ ꓥ ꓬꓰ-ꓢꓴ ꓟꓬꓱ ꓔꓯ ꓣꓳ ꓦ ꓡꓱ ꓡꓯ ꓠꓲꓹ ꓫꓸ ꓟꓬ ꓢ ꓔꓬ ꓢꓴ ꓢ-ꓓꓯ ꓔꓯ ꓧꓪ ꓡꓰ ꓟ ꓬꓰ-ꓢꓴ ꓟꓬꓱ ꓗꓪ ꓐꓰ ꓫꓵꓻ ꓤ ꓧꓪ ꓤ ꓐꓴ ꓣꓳ ꓓꓻ ꓠꓬꓲ ꓢ-ꓓꓯ ꓔꓯ ꓧꓪ ꓡꓰ ꓟ ꓥ ꓠꓬꓲ ꓢ-ꓓꓯ ꓔꓯ ꓧꓪ ꓡꓰ ꓟ ꓮ ꓠꓲꓽ ꓪ ꓔꓲ ꓛꓬ ꓟꓲ ꓧꓪ ꓐꓽ ꓔꓯ ꓧꓪ ꓡꓰ ꓟ ꓫꓵꓽ ꓥ꓿ ꓬꓰ-ꓢꓴ ꓟꓬꓱ ꓗꓪ ꓐꓰ ꓬꓲ ꓫꓬꓼ ꓪꓴꓽ ꓡ ꓙꓳ ꓥꓪ ꓢꓴ ꓮꓽ ꓘꓶꓸ ꓪꓴꓽ ꓡꓰ ꓐꓰ ꓠꓬ ꓮ ꓡꓯꓼ ꓡꓯꓼ ꓟ ꓔ ꓡ ꓥ ꓐꓯ ꓥꓪ ꓔꓯ ꓔꓯ ꓢꓴ ꓮ ꓙ ꓝꓲ ꓕꓲ ꓟ ꓥꓳ ꓐꓯ ꓣꓳ ꓟ ꓕꓳ ꓦꓰꓼ ꓕꓱ ꓠꓬꓲ ꓞꓲ ꓦꓰꓼ ꓝꓲ ꓐꓯ ꓠꓬ ꓪꓴ-ꓢ ꓔꓯ ꓠꓲꓹ ꓠꓲ ꓢꓴ ꓐꓱ ꓮꓸ ꓫꓵ ꓟꓲ ꓙꓲˍ ꓟ ꓒꓬꓱꓼ ꓡ ꓠꓹ ꓟ ꓫꓬꓼ ꓕꓱˍ ꓡꓳ꓿ ꓪꓴ-ꓢ ꓔꓯ ꓠꓲꓹ ꓠꓲ ꓢꓴ ꓐꓱ ꓶ ꓠꓬ ꓬꓰ-ꓢꓴ ꓠꓬ ꓮꓸ ꓓꓲꓽ ꓙꓲˍ ꓟ ꓙꓽ ꓖꓶˍ ꓡꓳ ꓐꓯ ꓫꓵ꓿ ꓣꓳ ꓪꓴ-ꓢ ꓤ ꓠꓱ ꓐꓴ ꓣꓳ ꓦ ꓡꓱ ꓢꓴ ꓐꓴ ꓪꓴ-ꓢ ꓔꓯ ꓡꓰ ꓠꓲꓹ ꓠꓵ ꓗꓪ ꓟ ꓡ ꓞꓳ ꓥ ꓕ ꓑꓳꓸ ꓠꓬ ꓮ ꓡꓲ ꓗꓪ ꓙꓰ ꓟꓲ ꓟꓽ ꓢ ꓡꓰ꓾ ꓮ ꓡꓲ ꓗꓪ ꓙꓰ ꓟꓲ ꓟꓽ ꓢꓴ ꓡꓰ꓾ ꓜꓽ ꓓꓴ ꓟꓽ ꓓꓳ ꓓꓴ ꓟꓽ ꓜꓳ ꓟꓽ ꓗꓷ ꓡꓰ꓾ ꓖꓪꓽ ꓓꓴ ꓟꓽ ꓜꓳ ꓟꓽ ꓗꓷ ꓡꓰ꓾ ꓔꓯꓹ ꓖꓴ ꓟꓽ ꓜꓳ ꓟꓽ ꓗꓷ ꓡꓰ꓿ ꓠꓴ ꓬꓰ ꓪꓴ-ꓢ ꓔꓯ ꓡꓰ ꓠꓲꓹ ꓠꓵ ꓥꓳ ꓐꓯ ꓠꓬ ꓞꓳ ꓤ ꓔꓯ ꓡꓰ ꓒ ꓠꓲꓹ ꓠꓵ ꓥꓳ ꓐꓯ ꓠꓬ ꓕꓲ ꓕꓶꓸ ꓟ ꓠꓬ ꓜꓽ ꓖꓴ ꓟꓽ ꓓꓳ ꓘꓶꓸ ꓛꓲ ꓥ ꓠꓬꓲ ꓠꓬꓲ ꓟ ꓠꓬ ꓢ ꓚ ꓥ ꓕꓲ ꓔꓯ ꓕꓱ ꓡ ꓞꓳ ꓣꓳ ꓟ ꓪꓴ-ꓢ ꓔꓯ ꓡꓰ ꓟꓽ ꓠꓲꓹ ꓠꓵ ꓐꓯ ꓪꓴꓽ ꓪꓴꓽ ꓧꓶ ꓡꓳ ꓥ꓿ ꓥꓪ ꓔꓯ ꓙꓰ ꓮ ꓔꓯ ꓟꓳꓽ ꓠꓬ ꓟꓽ ꓟꓳꓻ ꓡꓯ ꓖꓶ ꓠꓬꓲ ꓝꓲꓸ ꓕꓲ ꓟ ꓜꓳ ꓡ ꓐꓰ ꓖꓳ ꓕꓯ ꓤ ꓠꓱ ꓤ ꓝꓲꓸ ꓤ ꓢ ꓣꓳ ꓤ ꓔꓯ ꓤ ꓐꓰ ꓕꓲ ꓠꓬꓲ ꓟ ꓕꓲ ꓤ ꓮ ꓧꓹ ꓩꓴ ꓠꓬꓲ ꓢꓲ ꓟꓬ ꓤ ꓐꓰ ꓫꓵ ꓠꓴ ꓔꓯ ꓕꓱ ꓟ ꓐꓯ ꓡ ꓟ ꓢꓲ ꓟꓽ ꓒ ꓓꓻ ꓐꓯꓳ꓿ ꓥꓪ ꓔꓯ ꓠꓬ ꓟꓳꓻ ꓒ ꓕꓱ ꓐꓯ ꓡꓳ ꓢ ꓘꓳ ꓣꓳ ꓠꓴ ꓜꓽ ꓜꓽ ꓢ ꓡꓳ ꓐꓯ ꓣꓳ ꓔꓯ ꓠꓴ ꓝꓲꓸ ꓜꓽ ꓢ ꓡꓰ ꓮ ꓟꓶ ꓠꓬ ꓕꓲ ꓜꓽ ꓟ ꓮ ꓧꓹ ꓩꓴ ꓠꓬꓲ ꓘꓴ ꓟꓬ ꓜꓽ ꓖꓶ ꓟꓲ ꓕꓲ ꓠꓬꓲ ꓕꓲ ꓜꓽ ꓜꓽ ꓝꓲ ꓠꓯꓼ ꓕꓲ ꓜꓽ ꓟ ꓡꓰ ꓮ ꓘꓶꓸ ꓟꓬ ꓟ ꓟꓶ ꓘꓶ ꓕꓲ ꓜꓽ ꓟ ꓜꓽ ꓟꓶ ꓖꓶ ꓜꓽ ꓪꓴꓸ ꓬꓲ ꓮ ꓡꓲ ꓗꓷ ꓠꓬ ꓟꓽ ꓜꓽ ꓟꓽ ꓓ ꓟꓽ ꓜꓽ ꓟꓲ ꓓ ꓡꓳ ꓟꓸ ꓒꓽꓳ ꓖꓶ ꓠꓴ ꓔꓯ ꓠꓴ ꓟꓽ ꓫꓱꓸ ꓤ ꓠꓬ ꓐꓯꓳ ꓡ ꓥ꓿ ꓮ ꓟꓽ ꓫꓱꓸ ꓤ ꓢꓴ ꓪꓴ-ꓢ ꓕꓲ ꓟ ꓥꓳ꓿ ꓕꓲ ꓗ ꓦ ꓪꓽ ꓘꓴ ꓗꓷ ꓬꓲ ꓪꓴꓸ ꓕꓲ ꓠꓬꓲ ꓠꓹ ꓟ ꓬꓲ ꓜꓲꓽ ꓡ ꓘꓴ ꓠꓬꓲ ꓥ ꓮ ꓔꓯ ꓔꓯ ꓘꓴ ꓜꓽ ꓦꓲ ꓢꓲ ꓟ ꓔ ꓐꓯ ꓗꓴ ꓙꓵ ꓢꓴ ꓓꓴ ꓘꓹ ꓟ ꓔ ꓗꓴ ꓔꓯ ꓘꓴ ꓜꓽ ꓮ ꓟꓽ ꓓ ꓟꓽ ꓓ ꓫꓬꓹ ꓧꓪ ꓐꓳ꓿ ꓖꓳ ꓠꓬꓲ ꓐꓯ ꓠꓲꓹ ꓫꓵ ꓟ ꓠꓬ ꓬꓲ ꓟꓲ ꓠꓬ ꓪꓴ-ꓢ ꓔꓯ ꓠꓲꓹ ꓠꓵ ꓢꓴ ꓐꓱ ꓠꓬ ꓬꓰ-ꓢꓴ ꓠꓬ ꓙꓲˍ ꓟ ꓡꓰ ꓠꓬꓲ ꓟꓲ ꓣꓳ ꓦꓲ ꓢꓲ ꓐꓽ ꓦꓲ ꓢꓲ ꓟ ꓗꓷ ꓠꓬꓲ ꓠꓵ ꓡꓯꓽ ꓘꓳ ꓟꓲ ꓙꓲˍ ꓟ ꓟꓽ ꓒꓬꓱꓼ ꓡ ꓫꓬꓼ ꓟꓬ ꓙꓳ꓿ ꓠꓴ ꓘꓴ ꓓꓴ ꓞꓳ ꓪ ꓟꓸ ꓒ ꓡꓯ ꓠꓲꓹ ꓪꓴꓽ ꓔꓬ ꓟꓸ ꓒ ꓠꓲꓹ ꓠꓬꓲ ꓙ ꓟꓽ ꓐ ꓡ ꓫꓬꓼ ꓟꓬ ꓙꓳ꓿ ꓟꓸ ꓒ ꓥ ꓟꓲ ꓢꓲ ꓤ ꓡꓯ ꓠꓲꓹ ꓪꓴꓽ ꓢꓲ ꓤ ꓕꓲ ꓪꓽ ꓟꓲ ꓚꓬ ꓡꓰ ꓬꓰ ꓥ꓿ ꓠꓴ ꓟꓸ ꓒ ꓢ ꓪꓽ ꓬꓰ ꓕꓲ ꓔꓪ ꓚꓬ ꓠꓲꓹ ꓠꓵ ꓥꓳ ꓠꓲꓹ ꓠꓵ ꓥꓳ꓿ ꓖꓳ ꓡꓱ ꓟꓲ ꓬꓰ-ꓢꓴ ꓠꓯꓸꓼ ꓗꓪ ꓠꓲꓹ ꓠꓵ ꓟ ꓕꓱ ꓟ ꓠꓬ ꓙꓲˍ ꓟ ꓒꓬꓱꓼ ꓡ ꓡꓳ꓿ ꓙꓲ ꓖꓴ ꓙꓳˍ ꓡꓳ ꓐꓯˍ ꓟ ꓠꓬꓲ ꓟꓲ ꓣꓳ ꓔꓲ ꓚ ꓟ ꓠꓬ ꓪꓴ-ꓢ ꓔꓯ ꓠꓲꓹ ꓠꓵ ꓟ ꓑꓳꓸ ꓓꓴ ꓕꓱ ꓡ ꓥꓳ ꓠꓯ꓿ ꓪꓴ-ꓢ ꓔꓯ ꓟꓽ ꓠꓲꓹ ꓠꓵ ꓐꓰ ꓠꓬ ꓕꓱ ꓕꓲ ꓠꓬꓲ ꓟ ꓧꓪꓽ ꓞꓲ ꓒꓯꓼ ꓘꓶꓸ ꓓꓯ ꓕꓲ ꓪꓽ ꓟ ꓢ ꓦꓬꓼ ꓢꓪ ꓡꓶ ꓕꓲ ꓔꓳ ꓥꓪ ꓔꓲ ꓠꓬꓲ ꓥꓪꓽ ꓟꓶ ꓢꓲ ꓙꓳ꓿ ꓕꓲ ꓠꓬꓲ ꓟ ꓢ ꓦꓬꓼ ꓢꓪ ꓡꓶ ꓕꓱ ꓠꓬꓲ ꓔ ꓔꓯ ꓢꓴ ꓠꓬꓲ ꓟꓲ ꓕꓲ ꓠꓬꓲ ꓟ ꓥꓪꓽ ꓟꓶ ꓟꓶ ꓢꓲ ꓩꓴ ꓐꓬ ꓡꓰ ꓟ ꓖꓳ ꓡꓱ ꓥ ꓟꓲ ꓪꓴ-ꓢ ꓠꓬ ꓕꓱ ꓥꓪꓽ ꓟꓶ ꓟ ꓔꓯ ꓫꓵ ꓬꓲ ꓔꓯ ꓠꓲꓹ ꓠꓵ ꓢꓴ ꓔꓯ ꓬꓲ ꓖꓶˍ ꓥꓳ ꓐꓯ ꓫꓵ꓿ ꓥꓪ ꓟꓬ ꓔꓬ ꓟ ꓒ ꓥꓪ ꓔꓯ ꓡ ꓟꓬ ꓟꓯ ꓡ ꓡꓳ ꓠ ꓖꓴ ꓟ ꓙꓳ꓿ ꓮ ꓫꓵ ꓥꓪ ꓕꓲ ꓧꓳ ꓟ ꓧꓪ ꓞꓲ ꓕꓲ ꓘꓶ ꓗꓴ ꓬꓰ ꓧꓶ ꓡꓳ ꓠ ꓖꓴ ꓟ ꓙꓳ꓿ ꓮ ꓕꓯ ꓟꓲ ꓫꓵ ꓟꓬ ꓥꓪ ꓗꓪ ꓢ ꓟ ꓘꓴ ꓬꓰ ꓞꓳ ꓪꓴꓽ ꓐꓴ ꓘꓴ ꓔ ꓠꓬꓲ ꓥ ꓥꓪ ꓕꓲ ꓕꓷ ꓙꓰ ꓖꓴ꓿ ꓧꓪ ꓞꓲ ꓠꓽ ꓓꓰꓺ ꓟ ꓓꓳ ꓮ ꓫꓵ ꓕꓲ ꓡꓳ ꓣꓳ ꓖꓳ ꓛꓲ ꓢꓴ ꓟꓳ ꓕꓲ ꓪꓽ ꓓꓰ ꓔꓯ ꓖꓴ ꓟ ꓙꓳ ꓥꓳ ꓠꓴ ꓡꓰ ꓕꓱ ꓡꓯ ꓕꓱ ꓡꓯ ꓤ ꓪ ꓞꓳ ꓪꓴꓽ ꓘꓴ ꓠꓯ ꓕꓲ ꓕꓷ ꓙꓰ ꓔ ꓬꓰ ꓥꓪ ꓬꓲ ꓡꓲ ꓬꓲ ꓑꓰ ꓚꓳ ꓪ꓿ ꓟꓴ ꓓꓳ ꓠꓽ ꓖꓴ ꓐꓯ ꓟ ꓡꓲ ꓗꓲ ꓟꓲ ꓢ ꓡꓰ ꓟ ꓓꓵꓽ ꓒꓵꓽ ꓡ ꓠꓽ ꓖꓴ ꓟ ꓙꓳ꓿ ꓕꓱ ꓕꓲ ꓧꓳ ꓟ ꓧꓪ ꓞꓲ ꓮꓽ ꓘꓶꓸ ꓓꓯ ꓠꓽ ꓘꓶꓸ ꓡꓳꓽ ꓡꓯ ꓘꓳ꓿ ꓠꓬꓲ ꓟꓲ ꓣꓳ ꓪꓴ-ꓢ ꓤ ꓠꓱ ꓠꓬ ꓧꓪ ꓞꓲ ꓮꓽ ꓘꓶꓸ ꓓꓯ ꓞꓹ ꓕꓲ ꓐꓱ ꓟ ꓠꓬꓲ ꓟ ꓙꓬ ꓙꓬ ꓐꓯ ꓧꓪ ꓞꓲ ꓬꓲ ꓒꓵꓽ ꓓꓯ ꓧꓪ ꓘꓴ ꓟ ꓡ ꓟ ꓙꓳ꓿ ꓬꓲ ꓒꓵꓽ ꓓꓯ ꓟ ꓔꓯ ꓧꓶꓸ ꓕꓯ ꓟ ꓓꓯ ꓐꓰ ꓬꓲ ꓟ ꓡ ꓥꓳ ꓥ꓿ ꓦ ꓐ ꓖꓴ ꓡꓯ ꓕꓲ ꓧꓪ ꓡ ꓦ ꓐ ꓛꓰꓹ ꓖ ꓕꓲ ꓧꓪ ꓡ ꓢꓴ ꓡꓰ ꓕꓲ ꓐꓱ ꓟ ꓝꓮꓲ ꓪꓽ ꓗꓷ ꓑꓰ ꓡ ꓕꓲ ꓕꓸ ꓡ ꓔꓲ ꓪꓽ ꓗꓷ ꓑꓰ ꓡ ꓬꓲ ꓟꓽ ꓡꓳ ꓥ꓿ ꓕꓲ ꓐꓱ ꓟ ꓝꓮꓲ ꓠꓲꓹ ꓟ ꓢꓸ ꓓꓴ ꓠꓻ ꓓꓴ ꓒꓬꓽ ꓓꓴ ꓙꓳ ꓪꓽ ꓘꓴ ꓬꓰ ꓡ ꓠꓻ ꓓꓴ ꓒꓬꓽ ꓓꓴ ꓟꓽ ꓙꓳ ꓡꓰ ꓟꓬꓱꓽ ꓔꓯ ꓔꓯ ꓙꓰ ꓥ꓿ ꓖꓳ ꓡꓱ ꓠꓬꓲ ꓬꓰ-ꓢꓴ ꓐꓯ ꓠꓬ ꓪꓴ-ꓢ ꓔꓯ ꓠꓲꓹ ꓠꓵ ꓢꓴ ꓐꓱ ꓡꓰ ꓪꓴ-ꓢ ꓔꓯ ꓠꓲꓹ ꓠꓵ ꓢꓴ ꓐꓱ ꓠꓬ ꓬꓰ-ꓢꓴ ꓠꓬ ꓡꓰ ꓥ ꓟꓲ ꓮꓸ ꓫꓵ ꓟꓲ ꓙꓲˍ ꓟ ꓒꓬꓱꓼ ꓡ ꓝꓲ ꓫꓵꓽ ꓤ ꓧꓪ ꓤ ꓐꓴ ꓥꓪ ꓕꓱ ꓡꓱ ꓘꓳ ꓣꓴ ꓔꓬ ꓕꓲ ꓫꓵꓽ ꓒꓬꓱꓼ ꓡ ꓐꓯ ꓓꓵꓽ ꓙꓽ ꓠꓬꓲ ꓢꓲꓽ ꓫꓬ ꓔꓳ ꓪ ꓵ ꓠꓬꓲ ꓐꓰ ꓥꓪ ꓟꓴꓽ ꓖꓪ ꓟꓲ ꓠ ꓠꓹ ꓠꓬꓲ ꓐꓰ ꓠꓬ ꓮ ꓘꓶꓸ ꓧꓹ ꓐꓳ ꓧꓪ ꓞꓲ ꓒꓵꓽ ꓗꓴꓷꓼ ꓡ ꓟ ꓣꓳ ꓪꓴ-ꓢ ꓦ ꓡꓱ ꓢꓴ ꓐꓱ ꓶ ꓞꓳ ꓡꓯꓸ ꓤ ꓪ ꓡꓰ ꓐꓯ ꓡꓯ ꓘꓶꓸ ꓖꓼ ꓐꓰ ꓟꓽ ꓠ ꓐꓳ ꓩꓴ ꓟꓴ ꓙꓳ ꓡꓯ ꓗꓷ ꓕꓳ ꓪ ꓗꓷ ꓙꓰ ꓟꓽ ꓠ ꓡꓯ ꓐꓯ ꓗꓪ ꓑꓲ ꓟꓽ ꓪ ꓥ ꓬꓲ ꓙꓬ ꓧꓶꓸ ꓑꓮꓲ ꓗꓷ ꓙꓰ ꓟꓽ ꓠ ꓪꓰ ꓑꓲ ꓟꓽ ꓒ ꓙꓬ ꓥꓳ ꓐꓯ ꓠꓬ ꓢꓲ ꓠꓬ ꓘꓶꓸ ꓘꓳ ꓤ ꓣꓳ ꓡꓳ ꓫꓵꓸ ꓟ ꓥ ꓧꓶꓸ ꓕꓯ ꓕꓲ ꓔꓳ ꓘꓳ ꓤ ꓟ ꓡꓲ ꓔꓴ ꓘꓳ ꓤ ꓣꓳ ꓮ ꓙꓰ ꓟꓽ ꓠ ꓪ ꓡ ꓗꓷ ꓥ ꓘꓳ ꓤ ꓙꓲ ꓬꓲ ꓫꓬ ꓟꓬ ꓠꓴ ꓜꓽ ꓓꓴ ꓓꓳ ꓓꓳ ꓡꓰ ꓧꓪ ꓞꓲ ꓒꓲ ꓡꓰ ꓟꓴ ꓜꓳ ꓡꓲ ꓔꓴ ꓟ ꓬꓰ ꓟꓯꓼ ꓡ ꓝꓳ ꓬꓰ ꓡꓲ ꓔꓴ ꓟ ꓟꓯꓼ ꓡ ꓓꓴ ꓟꓴ ꓜꓳ ꓗꓹ ꓫꓵ ꓟꓲ ꓪꓴ-ꓢ ꓠꓲꓹ ꓡꓶꓽ ꓪ ꓪꓴ-ꓢ ꓔꓯ ꓠꓲꓹ ꓠꓵ ꓢꓴ ꓐꓱ ꓶ ꓣꓳ ꓮꓸ ꓫꓵ ꓢꓪꓸ ꓖꓶ ꓟꓲ ꓮꓸ ꓗꓷ ꓧꓹ ꓡꓳ ꓙꓳ ꓙꓲ ꓢ ꓡꓳ ꓥ꓿ ꓝꓮꓲ ꓕꓲ ꓟ ꓠꓬ ꓬꓳ-ꓦ ꓕꓳ ꓶ 14 ꓕꓱ 18 ꓝꓲ ꓪꓴ ꓠꓬ ꓕꓱ ꓡꓱ ꓐꓯ ꓬꓰ-ꓢꓴ ꓡꓰ ꓬꓰ-ꓢꓴ ꓔꓯ ꓠꓲꓹ ꓠꓵ ꓢꓴ ꓬꓰ-ꓢꓴ ꓫꓵꓻ ꓢꓲ ꓫꓬꓼ ꓡ ꓟ ꓗꓪ ꓐꓰ ꓕꓲ ꓔꓳ ꓐꓯ ꓠꓴ ꓪꓽ ꓔꓯ ꓤ ꓛꓲ ꓟꓽ ꓓꓴ ꓔꓲ ꓝꓲ ꓐꓯ ꓙꓳ꓿ ꓫꓵꓽ ꓧꓪ ꓐꓴ ꓕꓲ ꓪꓽ ꓣꓳ ꓞꓳ ꓟꓽ ꓟꓬꓸ ꓙꓳ ꓗꓪ ꓤ ꓟꓳ ꓐꓴ ꓠꓴ ꓤ ꓠꓲꓹ ꓔꓯ ꓐꓯ ꓶ ꓥ ꓤ ꓛꓲ ꓟꓽ ꓓꓴ ꓔꓲ ꓝꓲ ꓐꓯ ꓖꓶ ꓐ ꓡ ꓠꓴ ꓠꓽ ꓠꓬꓲ ꓣꓳ ꓠꓬ ꓣꓳ ꓤ ꓫꓵꓸ ꓤ ꓠꓱ ꓙꓳ ꓢꓴ ꓡꓲ ꓑ ꓡꓲ ꓟ ꓙꓳ ꓢꓴ ꓤ ꓠꓱ ꓐꓳ ꓧꓹ ꓧꓹ ꓬꓰ ꓥ ꓮ ꓑ ꓠꓽ ꓠꓴ ꓪꓽ ꓔꓯ ꓤ ꓛꓲ ꓟꓽ ꓓꓴ ꓔꓲ ꓝꓲ ꓠꓴ ꓐꓯ ꓐ ꓡ꓿ ꓬꓰ-ꓢꓴ ꓕꓲ ꓕꓲ ꓟ ꓕꓲ ꓐꓯ ꓡ ꓟ ꓬꓰ-ꓢꓴ ꓔꓯ ꓬꓰ-ꓢꓴ ꓫꓵꓻ ꓢꓲ ꓫꓬꓼ ꓡ ꓟ ꓔꓯ ꓙꓵꓽ ꓢꓲ ꓬꓰ-ꓢꓴ ꓓꓵꓽ ꓙꓳ ꓗꓪ ꓟꓯꓸ ꓟꓲ ꓠꓬ ꓟꓽ ꓛꓵ ꓐꓯ ꓙꓳ꓿ ꓠꓴ ꓐꓹ ꓐ ꓟꓹ ꓟ ꓟꓽ ꓔꓬ ꓥ ꓟꓲ ꓠꓻ ꓑ ꓤ ꓟꓽ ꓙꓬ ꓟꓲ ꓥꓪ ꓔꓬ ꓢꓰꓽ ꓡꓳ꓿ ꓥꓪ ꓠꓬ ꓕꓲ ꓞꓲꓼ ꓫꓬꓸ ꓔꓬ ꓢꓴ ꓥ ꓡꓳ꓿ ꓖꓳ ꓡꓱ ꓠꓬꓲ ꓣꓳ ꓪꓽ ꓘꓴ ꓕꓲ ꓐꓯ ꓟ ꓠꓬ ꓢ ꓖꓴ ꓥꓳ ꓠꓴ ꓟꓳ ꓡ ꓧꓶ ꓥꓪ ꓤ ꓫꓵꓸ ꓤ ꓠꓱ ꓠꓬ ꓪꓴ-ꓢ ꓟꓬꓱꓽ ꓬꓰ ꓝꓲ ꓐꓰ ꓢꓲꓽ ꓫꓬ ꓕꓳ ꓢꓴ ꓦꓬꓼ ꓖꓼ ꓩꓴ ꓙꓳ ꓠ ꓗꓹ ꓥ꓿ ꓮꓸ ꓫꓵ ꓐꓴ ꓓ ꓣꓳ ꓟꓽ ꓔꓬ ꓥ ꓟꓲ ꓣꓳ ꓤ ꓠꓱ ꓧ ꓡ ꓠꓹ ꓟ ꓐꓱ ꓧꓪꓽ ꓖꓳ ꓓꓱ ꓐꓲ ꓢ ꓢꓲ ꓢꓲ ꓡꓳ ꓐꓰ ꓔꓶ ꓟꓬꓱꓽ ꓧꓪ ꓗꓳ ꓟꓲ ꓠꓲ ꓒꓴ ꓟꓬ ꓜꓳ ꓢꓴ ꓗꓳ ꓟꓲ ꓠꓲ ꓫꓬꓹ ꓥ꓿ ꓟꓸ ꓒ ꓬꓰ-ꓢꓴ ꓬꓰ ꓪꓴ-ꓢ ꓟꓬꓱꓽ ꓬꓰ ꓠꓹ ꓟ ꓬꓲ ꓤ ꓠꓱ ꓟꓸ ꓟꓲ ꓢꓴ ꓦꓬꓼ ꓖꓼ ꓗꓷ ꓩꓴ ꓥꓪ ꓟꓽ ꓚꓬ ꓟꓲ ꓥꓪ ꓤ ꓠꓱ ꓕꓱ ꓟ ꓪꓴ-ꓢ ꓟꓬꓱꓽ ꓬꓰ ꓝꓲ ꓕꓱ ꓡꓯꓼ ꓐ ꓡ ꓥꓳ꓿ ꓖꓳ ꓡꓱ ꓥ ꓟꓲ ꓬꓰ-ꓢꓴ ꓐꓯ ꓠꓬ ꓥ ꓢ ꓟꓽ ꓛꓵ ꓠꓴ ꓪꓽ ꓐꓹ ꓐ ꓫꓵꓻ ꓗꓪ ꓥ꓾ ꓠꓴ ꓪꓽ ꓟꓹ ꓟ ꓫꓵꓻ ꓗꓪ꓾ ꓮ ꓑ ꓤ ꓫꓵꓻ ꓗꓪ꓾ ꓥꓪ ꓠꓬ ꓕꓲ ꓞꓲꓼ ꓫꓬꓸ ꓔꓬ ꓢꓴ ꓥꓳ꓿ ꓠꓴ ꓪꓽ ꓔꓯ ꓤ ꓛꓲ ꓟꓽ ꓓꓳ ꓡꓰ ꓝꓲ꓿ ꓣꓳ ꓫꓵꓻ ꓥ ꓟꓲ ꓣꓳ ꓤ ꓠꓱ ꓕꓱ ꓟ ꓬꓰ-ꓢꓴ ꓔꓯ ꓢꓷꓸ ꓢꓴ ꓠꓬ ꓤ ꓛꓲ ꓓꓳ ꓟꓽ ꓓꓳ꓿ ꓟꓽ ꓓꓳ ꓐꓯ ꓫꓵ꓿ ꓬꓰ-ꓢꓴ ꓔꓯ ꓟꓽ ꓢꓷꓸ ꓢꓴ ꓥꓳ ꓐꓯ ꓠꓬ ꓗꓳ ꓮ ꓐ ꓟ ꓫꓵꓻ ꓗꓸ ꓠꓯꓸ ꓠꓬ ꓮꓸ ꓫꓵ ꓢꓲ ꓢꓲ ꓡꓳ ꓐꓰ ꓦꓴ ꓡꓯ ꓘꓳ꓾ ꓬꓲ ꓔꓲ ꓟꓲ ꓦꓴ ꓡꓯ ꓘꓳ꓿ ꓥ ꓬꓲ ꓖꓪ ꓬꓲ ꓘꓪ ꓖꓳ ꓓꓱ ꓕꓲ ꓒꓳꓹ ꓡꓰ ꓢꓷꓸ ꓡꓯ꓿ ꓬꓲ ꓐꓹ ꓐ ꓬꓲ ꓔꓲ ꓟ ꓦ ꓟꓲ ꓖꓳ ꓟ ꓔꓯ ꓡꓰ ꓟꓳꓻ ꓫꓵ꓿ ꓖꓳ ꓡꓱ ꓥ ꓟꓲ ꓬꓰ-ꓢꓴ ꓔꓯ ꓢꓷꓸ ꓠꓬ ꓥꓪ ꓩ ꓫꓬ ꓡꓳ꓿ ꓥꓪ ꓤ ꓠꓱ ꓡꓰ ꓧꓹ ꓧꓹ ꓧꓳꓽ ꓦ ꓡꓱ ꓔꓲ ꓧꓹ ꓖꓳ ꓓꓱ ꓔꓲ ꓟꓸ ꓟꓲ ꓧꓹ ꓧꓹ ꓟꓸ ꓶ ꓧꓹ ꓧꓹ ꓞꓳ ꓜꓳ ꓟꓸ ꓶ ꓕꓲ ꓠꓬꓲ ꓙꓳ ꓥꓪ ꓤ ꓕꓱ ꓟ ꓔꓯ ꓥꓪ ꓟꓲ ꓕꓱ ꓟ ꓔꓯ ꓥꓪ ꓡꓲ ꓑꓸ ꓕꓱ ꓟ ꓔꓯ ꓥꓪ ꓫꓵꓻ ꓥ ꓟꓲ ꓥꓪ ꓤ ꓛꓲ ꓓꓴ ꓔꓲ ꓝꓲ ꓬꓰ-ꓢꓴ ꓔꓬ ꓡꓳ꓿ ꓥꓪ ꓕꓯ ꓫꓵ ꓪꓽ ꓠꓬꓲ ꓟ ꓬꓰ-ꓢꓴ ꓔꓬ ꓠꓬꓲ ꓠꓯꓸ ꓟ ꓫꓵꓽ ꓧꓪ ꓐꓴ ꓠꓴ ꓪꓽ ꓠꓲꓹ ꓘꓪ ꓟꓽ ꓫꓵ ꓡ꓿ ꓠꓴ ꓪꓽ ꓤ ꓠꓱ ꓐꓱ ꓶ ꓣꓳ ꓣꓳ ꓥ ꓟꓲ ꓤ ꓛꓲ ꓓꓳ ꓩꓴ ꓡ ꓥꓪ ꓦꓶ ꓤ ꓛꓲ ꓓꓳ ꓩꓴ ꓡ ꓟ ꓟꓬꓸ ꓘꓳ ꓙꓳ꓿ ꓖꓳ ꓡꓱ ꓥ ꓟꓲ ꓠꓲꓹ ꓪꓴꓽ ꓓꓴ ꓠꓬ ꓫꓵꓽ ꓙꓳ꓿ ꓬꓰ-ꓢꓴ ꓔꓯ ꓥꓪ ꓢꓷꓸ ꓡꓰ ꓠꓬꓲ ꓥꓪ ꓠꓬ ꓤ ꓛꓲ ꓟꓽ ꓥ꓿ ꓤ ꓛꓲ ꓟꓽ ꓥ꓿ ꓬꓰ-ꓢꓴ ꓠꓯꓸꓼ ꓗꓪ ꓡꓳ ꓥꓳ꓿ ꓫꓬꓼ ꓙꓳ ꓪꓽ ꓠꓬꓲ ꓢꓴ ꓬꓰ-ꓢꓴ ꓠꓯꓸꓼ ꓗꓪ ꓥꓪ ꓠꓬ ꓮꓽ ꓐꓽ ꓙꓳ ꓢꓴ ꓥ ꓡꓳ꓿ ꓕꓱ ꓟ ꓥ ꓫꓵ ꓕꓱ ꓟ ꓬꓰ-ꓢꓴ ꓫꓵꓻ ꓫꓬꓼ ꓡ ꓗꓪ ꓞꓳ ꓟꓶ ꓫꓵꓽ ꓥ ꓠꓬꓲ ꓫꓵꓽ ꓧꓪ ꓐꓴ ꓖꓳ ꓡꓱ ꓠꓬꓲ ꓕꓱ ꓟ ꓕꓶꓻ ꓕꓶꓻ ꓡꓰ ꓘꓳ ꓣꓳ꓿ ꓝꓮꓲ ꓕꓲ ꓟ ꓥꓳ ꓐꓯ ꓠꓬ ꓫꓵꓽ ꓐꓯ ꓬꓳ-ꓦ ꓔꓳ 10 ꓕꓱ 14 ꓝꓲ ꓐꓯ ꓠꓬ ꓥꓪ ꓠꓬ ꓙꓲˍ ꓟ ꓮ ꓣꓳ ꓡꓳꓸ ꓒ ꓥ ꓡꓳ ꓐꓯ ꓣꓳ꓿ ꓒ ꓕꓲ ꓪꓽ ꓒꓶꓸ ꓩꓴ ꓠꓴ ꓤ ꓛꓲ ꓟꓽ ꓓꓳ ꓔꓲ ꓞꓲ ꓟꓽ ꓥ ꓳ꓿ ꓤ ꓛꓲ ꓟꓽ ꓓꓳ ꓟ ꓡꓳꓸ ꓙ ꓦꓲ ꓡꓳ ꓐꓯ ꓫꓵ꓾ ꓡꓳꓸ ꓙ ꓑꓳꓽ ꓙ ꓦꓲ ꓡꓳ ꓐꓯ ꓫꓵ꓿ ꓣꓳ ꓓ-ꓪꓵ ꓟꓴꓽ ꓗꓪ ꓕꓳ 23 ꓕꓱ ꓪ ꓥꓪ ꓠꓬ ꓮ ꓣꓳ ꓡꓳꓸ ꓒ ꓡꓰ ꓐꓰ ꓠꓴ ꓔꓯ ꓡꓳ ꓪꓴ-ꓢ ꓕꓱ ꓟ ꓮꓸ ꓫꓵ ꓘꓶꓸ ꓒꓶꓸ ꓩꓴ ꓥꓳ꓿ ꓬꓲ ꓔꓯ ꓣꓳ ꓟꓽ ꓚꓰꓼ ꓔ ꓣꓳ ꓮꓸ ꓫꓵ ꓟꓽ ꓬꓲ ꓪ ꓬꓲ ꓖꓶ ꓡꓰ ꓖꓳ ꓡꓱ ꓥ ꓟꓲ ꓠꓴ ꓤ ꓛꓲ ꓟꓽ ꓓꓴ ꓔꓲ ꓟ ꓕꓯꓽ ꓫꓵ ꓠꓬ ꓫꓵ ꓥ꓿ ꓕꓲ ꓠꓬꓲ ꓡꓰ ꓕꓲ ꓠꓬꓲ ꓮ ꓣꓳ ꓫꓱ ꓫꓱ ꓡꓳꓸ ꓤ ꓶ ꓣꓳ ꓔꓲ ꓫꓬ ꓩ ꓫꓬ ꓠꓴ ꓤ ꓠꓱ ꓔꓯ ꓬꓰ-ꓢꓴ ꓠꓯꓸꓼ ꓗꓪ ꓩ ꓫꓬ ꓟꓲ ꓫꓵ ꓠꓴ ꓔꓯ ꓠꓴ ꓠꓯꓸꓼ ꓗꓪ ꓩ ꓫꓬ ꓕꓲ ꓐꓱ ꓮ ꓐ ꓟ ꓓꓵꓽ ꓙ ꓟ ꓓꓳ ꓡ ꓠꓬꓲ ꓠꓬꓲ ꓟꓲ ꓥꓪ ꓐꓯ ꓠꓴ ꓓꓵꓽ ꓙ ꓑꓰ ꓡ ꓟꓽ ꓐꓯ ꓐꓯ ꓠꓴ ꓟꓽ ꓓꓵꓽ ꓙ ꓑꓰ ꓡ꓿ ꓠꓴ ꓪꓽ ꓘꓴ ꓡꓯ ꓤ ꓠꓱ ꓔꓯ ꓖꓪ ꓦꓲ ꓘꓪ ꓗꓷ ꓗꓷ ꓠꓯꓹ ꓔꓲ ꓙꓳ ꓟꓽ ꓢꓲ ꓕꓲ ꓔꓳ ꓖꓳ ꓟꓲ ꓐꓯ ꓬꓯꓼ ꓡꓰ ꓐꓯ ꓠꓬꓲ ꓟ ꓕꓽ ꓢ ꓐꓯ ꓚꓱ ꓚꓳ ꓡꓰ ꓠꓬ ꓐꓯ ꓥꓪ ꓥ꓿ ꓪꓽ ꓘꓴ ꓠꓬ ꓘꓶꓻ ꓡꓶꓽ ꓟ ꓬꓲ ꓒꓽ ꓬꓲ ꓟ ꓖꓳ ꓡꓯ ꓘꓴ ꓢꓯꓼ ꓗꓷ ꓕꓲ ꓟ ꓙꓳ ꓡꓯ ꓗ ꓤ ꓠꓱ ꓡꓲ ꓪꓽ ꓙꓳ ꓡꓯ ꓗ ꓞꓳ ꓪꓽ ꓜꓲꓽ ꓟ ꓠꓹ ꓟ ꓢꓲ ꓠꓴ ꓠꓬꓲ ꓢ ꓫꓵ ꓟ ꓥ ꓪꓴꓽ ꓟ ꓧꓶ ꓕꓽ ꓙꓬ ꓮ ꓒꓴ ꓕꓲ ꓠꓬꓲ ꓠꓬꓲ ꓟ ꓗꓪ ꓫꓵ ꓗꓷ ꓜꓽ ꓓꓴ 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 ꓪꓴ ꓗꓷ ꓕꓲ ꓫꓵ ꓙꓳ ꓟ ꓢꓲ ꓪꓽ ꓟꓲ ꓠꓬꓲ ꓟ ꓡꓶꓸ ꓫꓵ ꓧꓪ ꓪꓴ꓿ ꓣꓳ ꓠꓬ ꓕꓲ ꓖ ꓧꓪ ꓣꓳ ꓠꓬ ꓟꓴꓽ ꓗꓪ ꓦꓬꓼ ꓙꓰ ꓠꓲꓹ ꓫꓵ ꓣꓳ ꓤ ꓠꓱ ꓠꓬ ꓙꓰ ꓫꓬ ꓙꓰ ꓞꓲ ꓛꓵꓽ ꓩꓴ ꓕꓲ ꓫꓵ ꓕꓱ ꓟ ꓠꓬꓲ ꓟꓲ ꓕꓱ ꓗꓪ ꓤ ꓠꓱ ꓬꓲ ꓒꓽ ꓬꓲ ꓟꓽ ꓟꓬ ꓚ ꓕꓱ ꓟ ꓔꓯ ꓟꓳ ꓫꓬꓼ ꓖꓶ ꓠꓲꓹ ꓫꓵ꓿ ꓠꓴ ꓕꓱ ꓡꓱ ꓟꓽ ꓓꓵꓽ ꓙ ꓟꓽ ꓢꓲ ꓠꓴ ꓠꓽ ꓗꓪ ꓘꓴꓻ ꓙꓬ ꓟꓽ ꓘꓶꓻ ꓡꓶꓽ ꓡ ꓡꓰ ꓞꓲ ꓡꓴꓸ ꓘꓶꓻ ꓜꓲꓽ ꓟꓽ ꓓꓰꓹ ꓪ ꓞꓲ ꓮ ꓟꓲ ꓫꓵ ꓟꓲ ꓠꓴ ꓡꓴꓸ ꓘꓶꓻ ꓟꓽ ꓜꓳ ꓔꓯ ꓪꓽ ꓟꓳ ꓔꓯ ꓠꓴ ꓡꓳꓸ ꓓꓴ ꓢ ꓗꓽ ꓜꓲꓽ ꓙꓰ ꓟ ꓔꓯ ꓠꓴ ꓟꓽ ꓓꓵꓽ ꓙ ꓑꓲ ꓡ꓿ ꓟꓸ ꓒ ꓧꓶꓸ ꓕꓯ ꓗꓳꓸ ꓡ 20 ꓘꓳꓼ ꓗꓽ ꓡꓰ ꓝꓲ ꓡꓴꓸ ꓘꓶꓻ ꓡꓳꓽ ꓜꓴ ꓢ ꓟꓬ ꓟꓽ ꓜꓳ ꓡꓯ꓿ ꓕꓳ ꓗꓪ ꓐꓯ ꓟꓸ ꓒ ꓪꓴꓻ ꓕꓳ ꓬꓰ ꓡꓯ꓿ ꓣꓳ ꓔꓱꓹ ꓔꓱꓹ ꓐꓯ ꓡꓯ ꓗꓪ ꓕꓲ ꓛꓲ ꓟꓽ ꓪ ꓘꓴ ꓣꓳ ꓞꓳ ꓥ ꓔ ꓐꓳ ꓕꓱ ꓔꓳ ꓜꓴ ꓬꓲ ꓮ ꓐꓯ ꓐꓱ ꓓꓴ ꓬꓰ ꓢꓴ ꓡꓱ ꓥꓳ ꓕꓱ ꓔꓳ ꓪ ꓟꓽ ꓘꓴ ꓡ ꓝꓳ ꓢ ꓟꓬ ꓟꓽ ꓜꓳ ꓞꓳ ꓫꓵꓽ ꓡ ꓢꓴ ꓬꓰ ꓥꓪ ꓟꓽ ꓢꓷ ꓥ ꓟꓸ ꓟ ꓪꓴꓸ ꓕꓯ ꓠꓬ ꓕꓲ ꓔꓳ ꓝꓴ ꓗꓸ ꓠꓯ ꓡ ꓞꓳ ꓟꓬ ꓡ ꓐꓯ ꓠꓴ ꓕꓲ ꓐꓴ ꓪ ꓕꓲ ꓐꓴ ꓦ ꓦ ꓥꓳ꓿ ꓪ ꓐꓯ ꓠꓲꓹ ꓫꓵ ꓟ ꓠꓬ ꓪ ꓐꓯ ꓠꓲꓹ ꓫꓵ ꓟ ꓠꓬ ꓠꓬꓲ ꓟꓲ ꓣꓳ ꓠꓬ ꓟꓴꓽ ꓗꓪ ꓦꓬꓼ ꓙꓰ ꓠꓹ ꓟ ꓗꓷ ꓫꓬꓼ ꓕꓲ ꓙ ꓟꓽ ꓫꓬꓼ ꓕꓲ ꓙ ꓠꓴ ꓠꓴ ꓤ ꓠꓱ ꓔꓯ ꓠꓬ ꓡꓰ ꓗꓷ ꓔ ꓗ ꓬꓲ ꓗꓷ ꓥꓪ ꓟꓲ ꓫꓵ ꓠꓴ ꓢꓯꓼ ꓕ ꓗꓽ ꓠꓬ ꓖꓴ ꓪ ꓤ ꓠꓱ ꓗꓽ ꓠꓬ ꓖꓴ ꓪ ꓮ ꓕꓽ ꓧꓪ ꓠꓲ ꓥ ꓮ ꓚ ꓐ ꓟꓽ ꓧꓪ ꓡ ꓔ ꓐꓳ ꓠꓬ ꓠꓴ ꓬꓲ ꓠꓬꓲ ꓒꓴ ꓕꓲ ꓦꓬ ꓐ ꓐꓷ ꓠꓬꓲ ꓠꓴ ꓢꓯꓼ ꓕ ꓥꓪ ꓥꓪ ꓤ ꓠꓱ ꓗꓽ ꓠꓬ ꓖꓴ ꓗꓷ ꓔꓯ ꓠꓬ ꓬꓲ ꓠꓬ ꓕ ꓡꓯ ꓪꓽ ꓘꓴ ꓪꓽ ꓘꓴ ꓠꓽ ꓶ ꓜꓽ ꓜꓽ ꓠꓬꓲ ꓒꓶꓸ ꓩꓴ ꓠꓬꓲ ꓢꓯꓼ ꓕ ꓠꓲ ꓟ ꓠꓴ ꓕ ꓪꓽ ꓘꓴ ꓔꓯ ꓕꓯ ꓟꓵ ꓓꓵ ꓢꓯꓼ ꓕ ꓠꓲ ꓟ ꓒꓬꓽ ꓛꓲ ꓠꓴ ꓤ ꓠꓱ ꓕꓲ ꓟ ꓡꓰ ꓙꓬ ꓐꓯ ꓠꓴ ꓓꓵꓽ ꓙ ꓟꓶ ꓡ ꓠꓴ ꓔ ꓕ ꓚꓬꓴ ꓠ ꓗ ꓮ ꓡꓲ ꓗꓷ ꓡ ꓟꓲ ꓟꓵ ꓓꓵ ꓡ ꓟꓵ ꓜꓲ ꓚꓵ ꓡ ꓮ ꓡꓲ ꓗꓷ ꓡ ꓟꓲ ꓠꓴ ꓠꓬ ꓪꓴ-ꓢ ꓔꓯ ꓟꓳꓻ ꓡꓰ ꓥꓳ꓿ ꓠꓴ ꓤ ꓠꓱ ꓮꓸ ꓫꓵ ꓔꓯ ꓟꓳꓻ ꓬꓰ ꓗ ꓤ ꓠꓱ ꓙꓳ ꓟ ꓡꓰ ꓥꓪ ꓕꓲ ꓗ ꓧꓪ ꓣꓳ ꓤ ꓠꓱ ꓪꓴ-ꓢ ꓡꓰ ꓖꓶ ꓡ ꓟ ꓖꓳ ꓟ ꓔꓯ ꓮ ꓔꓳ ꓔꓳ ꓫꓵ ꓩꓴ ꓐꓯ ꓣꓳ ꓠꓬ ꓥꓪ ꓤ ꓠꓱ ꓧ ꓡ ꓝꓲ ꓠꓬ ꓧꓪ ꓖꓳ ꓓꓱ ꓧ ꓡ ꓝꓲ ꓠꓬ ꓘꓶꓸ ꓫꓬ ꓕꓲ ꓙ ꓥꓳ꓿ ꓖꓳ ꓡꓱ ꓟꓲ ꓦ ꓗꓪ ꓧ ꓡ ꓚꓱꓹ ꓮꓽ ꓘꓶꓸ ꓟꓽ ꓬꓰ ꓥ꓿ ꓖꓳ ꓟ ꓑꓶꓸ ꓓꓴ ꓪꓽ ꓘꓴ ꓠꓬ ꓕꓽ ꓤ ꓠꓱ ꓘꓶꓻ ꓡꓶꓽ ꓟ ꓕꓽ ꓙꓳ ꓥ꓿ ꓤ ꓠꓱ ꓔꓯ ꓟꓲ ꓧꓳꓽ ꓔꓯ ꓡ ꓮ ꓡꓲ ꓗꓷ ꓡꓰ ꓟꓲ ꓮ ꓟꓶ ꓠꓬ ꓮ ꓕꓯ ꓕꓲ ꓕꓳ ꓟ ꓡꓲ ꓗꓷ ꓡꓰ ꓡꓳ ꓟꓴ ꓢꓲ ꓥ꓿ ꓮ ꓕꓯ ꓕꓳ ꓟ ꓡꓲ ꓗꓷ ꓡꓰ ꓡꓳ ꓟꓴ ꓢꓲ ꓥꓪ ꓬꓲ ꓢꓲ ꓟ ꓔꓯ ꓠꓬꓲ ꓠꓯꓹ ꓕꓳ ꓶ ꓪꓽ ꓥꓪ ꓟꓽ ꓔꓯ ꓦꓶ ꓪꓽ ꓧꓹ ꓧꓹ ꓘꓴ ꓥ꓿ ꓮ ꓡꓳ ꓒꓶ ꓗꓷ ꓝꓳˍ ꓟ ꓗꓷ ꓥ꓿ ꓕꓲ ꓠꓯꓹ ꓡꓰ ꓥꓪ ꓟꓲ ꓕꓯ ꓜꓲ ꓥꓪ ꓤ ꓠꓱ ꓔꓯ ꓥꓪ ꓕꓲ ꓟꓸ ꓟꓲ ꓟꓸ ꓫꓵ ꓢꓲ ꓒꓽ ꓦꓬꓼ ꓠꓬꓲ ꓑꓰ ꓡ ꓪꓽ ꓧꓹ ꓘꓴ ꓥ꓿ ꓮ ꓞꓹ ꓥꓪ ꓕ ꓟꓸ ꓒ ꓬꓲ ꓟꓸ ꓟꓲ ꓝꓮꓲ ꓕꓳ ꓞꓳ ꓡꓳ ꓐꓶꓽ ꓕꓲ ꓢꓲ ꓬꓰ ꓗꓷ ꓧꓪ ꓒꓴ ꓟꓬ ꓞꓳ ꓡ ꓡꓳ ꓐꓶꓽ ꓕꓲ ꓢꓲ ꓬꓰ ꓗꓷ ꓕꓲ ꓟꓬ ꓞꓲ ꓠꓴ ꓠꓴ ꓕꓲ ꓢꓲ ꓬꓰ ꓗꓷ ꓐꓰ ꓠꓬ ꓕꓲ ꓟ ꓕꓲ ꓗꓪ ꓧꓶꓸ ꓧꓶꓸ ꓫꓵ ꓥ꓿ ꓖꓶ ꓕꓲ ꓟ ꓠꓴ ꓧꓪ ꓛꓲ ꓐꓯ ꓧꓳ ꓟ꓿ ꓖꓳ ꓡꓱ ꓠꓬꓲ ꓢꓲ ꓒꓽ ꓬꓰ-ꓢꓴ ꓐꓯ ꓟ ꓠꓬ ꓡꓰ ꓐꓯ ꓐꓯ ꓕꓲ ꓠꓬ ꓥꓪ ꓠꓴ ꓔꓯ ꓤ ꓛꓲ ꓟꓽ ꓓꓳ ꓔꓲ ꓟ ꓡꓰ ꓟꓽ ꓞꓲ ꓮ ꓣꓳ ꓡꓳꓸ ꓢꓴ ꓡꓲ ꓫꓱ ꓫꓱ ꓡꓳꓸ ꓔꓬ ꓥ ꓐꓯ ꓣꓳ꓿ ꓕꓲ ꓟ ꓬꓰ-ꓢꓴ ꓫꓬꓹ ꓡ ꓟ ꓔꓯ ꓘꓳ ꓣꓴ ꓟꓶ ꓢꓴ ꓡꓰ ꓕꓱ ꓡꓱ ꓢꓷꓸ ꓥꓯ꓿ ꓠꓱꓸ ꓐꓯꓼ ꓡ ꓞꓳ ꓕꓱ ꓡꓱ ꓟꓽ ꓢꓷꓸ ꓥꓯ꓿ ꓝꓲ ꓕꓲ ꓟ ꓙꓬ ꓥꓳ ꓐꓯ ꓠꓬ ꓬꓲ ꓫꓵꓽ ꓔꓯ ꓐꓯ ꓐꓯ ꓠꓬ ꓬꓳ-ꓦ ꓔꓳ ꓞꓲ ꓕꓱ ꓠꓬꓲ ꓝꓲ ꓫꓵꓽ ꓝꓲ ꓮ ꓕꓱ ꓟ ꓶ ꓮ ꓡꓳ ꓟ ꓟꓲ ꓕꓱ ꓕꓲ ꓝꓲ ꓟ ꓶ ꓠꓲꓹ ꓘꓪ ꓫꓵꓽ ꓫꓵ ꓮ ꓡꓲ ꓐꓯ ꓐꓯ ꓠꓬ ꓬꓲ ꓟꓲ ꓥꓪ ꓔꓯ ꓢꓷꓸ ꓢꓲ ꓬꓲ ꓪꓽ ꓥꓪ ꓔꓯ ꓞꓳ ꓡ ꓡꓳ ꓐꓯ ꓣꓳ꓿ ꓬꓰ-ꓢꓴ ꓐꓯ ꓘꓶ ꓟꓷꓽ ꓠꓷꓹ ꓝꓸ ꓢꓴ ꓐꓯ ꓘꓶ ꓟꓽ ꓥ꓿ ꓕꓱ ꓟ ꓬꓰ-ꓢꓴ ꓐꓯ ꓘꓶ ꓬꓰ-ꓢꓴ ꓐꓯ ꓥꓪ ꓔꓯ ꓬꓲ ꓪꓽ ꓢꓷꓸ ꓡꓰꓳ꓿ ꓐꓳ ꓠꓲꓹ ꓢꓴ ꓘꓴ ꓜꓲ ꓞꓳ ꓕꓱ ꓟ ꓠꓬ ꓕꓲ ꓟꓲ ꓠꓯ ꓡꓱꓸ ꓡ ꓞꓳ ꓥꓪ ꓔꓯ ꓢꓷꓸ ꓢꓴ ꓠꓬ ꓬꓲ ꓪꓽ ꓟꓲ ꓥꓪ ꓔꓯ ꓢꓷꓸ ꓠꓬꓲ ꓥꓪ ꓡꓰ ꓙꓰ ꓟ ꓬꓲ ꓪꓽ ꓢꓯꓸ ꓠꓬꓲ ꓖꓼ ꓡ ꓥꓳ ꓐꓯ ꓣꓳ꓿ ꓬꓰ-ꓢꓴ ꓠꓲꓹ ꓗꓴ ꓘꓶ ꓠꓴ ꓮꓽ ꓢ ꓪꓴ ꓠꓴ ꓮꓽ ꓫꓵ ꓠꓴ ꓮ ꓡꓯ ꓙꓰ ꓠꓴ ꓮꓽ ꓤ ꓠꓱ ꓡꓯ ꓡꓯ ꓙꓰ ꓝꓲ ꓠꓲꓹ ꓟꓲ ꓫꓵ ꓝꓲ ꓕꓲ ꓫꓵ ꓪ ꓥ ꓟꓲ ꓤ ꓠꓱ ꓕꓲ ꓟꓵ ꓞꓳ ꓟꓳ ꓕꓲ ꓟꓵ ꓠꓬ ꓔꓯ ꓠꓬꓲ ꓟꓲ ꓫꓵ ꓐ꓿ ꓔꓯ ꓠꓬꓲ ꓟꓲ ꓫꓵ ꓔꓯ ꓚꓱ ꓫꓬꓹ ꓔ ꓪ꓿ ꓮ ꓟꓶ ꓠꓬ ꓬꓲ ꓚꓱ ꓟꓽ ꓫꓬꓹ ꓔ ꓪ꓿ ꓮ ꓟꓶ ꓠꓬ ꓫꓬꓹ ꓔꓯ ꓕꓲ ꓝꓲ ꓥꓳ ꓥꓳ ꓐꓯ ꓠꓬ ꓧꓪ ꓖꓳ ꓓꓱ ꓫꓬꓹ ꓔꓯ ꓕꓲ ꓝꓲ ꓟꓬ ꓤ ꓠꓱ ꓮ ꓡꓲ ꓗꓷ ꓡꓰ ꓗꓷ ꓡꓰ ꓝꓲ ꓟꓽ ꓘꓶ ꓡꓶꓽ ꓡ ꓡ ꓟ ꓪ ꓬꓲ ꓗꓷ ꓗꓪ ꓢꓳ ꓣꓴ ꓐꓯ ꓟꓲ ꓫꓵ ꓖꓳ ꓗꓷ ꓩꓴ ꓬꓲ ꓐ ꓐ ꓟ ꓟ ꓠꓬꓲ ꓟꓳ ꓟꓬ ꓟꓳ ꓗꓪ ꓦꓲ ꓪꓽ ꓬꓲ ꓙꓰ ꓠꓹ ꓟ ꓬꓲ ꓤ ꓠꓱ ꓮ ꓡꓲ ꓙꓰ ꓟ ꓬꓲ ꓟꓽ ꓘꓶ ꓟꓽ ꓓꓵꓽ ꓤ ꓶ ꓮ ꓐ ꓟ ꓣꓱꓽ ꓢꓴ ꓐꓴ ꓕꓱ ꓟ ꓘꓶ ꓣꓳ ꓡꓲ ꓢꓴ ꓗꓳ ꓡ ꓠꓬ ꓟꓸ ꓟꓲ ꓫꓬꓽ ꓫꓬꓽ ꓔꓱꓹ ꓔꓱꓹ ꓛꓱꓽ ꓢꓴ ꓮꓽ ꓘꓶ ꓟꓽ ꓣꓳ꓿ ꓔꓱꓹ ꓔꓱꓹ ꓛꓱꓽ ꓐꓰ ꓝꓲ ꓕꓲ ꓧꓪ ꓟꓸ ꓟꓲ ꓟꓽ ꓗꓷ ꓝ ꓡ ꓟ ꓔꓯ ꓞꓲ ꓥ ꓥꓪ ꓠꓬ ꓔꓱꓹ ꓔꓱꓹ ꓛꓱꓽ ꓡꓰ ꓗꓹ ꓝꓮꓲ ꓟꓬ ꓧꓪ ꓚ ꓘꓴ ꓡ ꓢꓲ ꓡ ꓟꓽ ꓢ ꓫꓵꓽ ꓥ꓿ ꓪꓴ-ꓢ ꓔꓯ ꓮꓽ ꓝꓲꓸ ꓢꓲꓽ ꓢꓲ ꓚꓵ ꓡꓰ ꓝꓲ ꓠꓲꓹ ꓫꓵ ꓐꓯ ꓥꓪ ꓬꓲ ꓟꓸ ꓟꓲ ꓠꓬ ꓥ ꓬꓰ-ꓢꓴ ꓕꓱ ꓟ ꓮ ꓘꓶ ꓞꓲ ꓣꓳ ꓔꓯ ꓠꓲꓹ ꓗꓴ ꓟꓬ ꓗꓴ ꓖꓶ ꓟ ꓣꓳ ꓐꓱ ꓶ ꓥꓳ ꓡꓳꓸ ꓓꓳ ꓪꓴ ꓞꓲ ꓙꓳ ꓟ ꓔꓯ ꓢꓲ ꓡꓲ ꓝꓲ ꓠꓲꓹ ꓫꓵ ꓥ ꓐꓯ ꓫꓵ꓿ ꓝꓮꓲ ꓕꓲ ꓟ ꓥꓳ ꓐꓯ ꓠꓬ ꓟꓳꓸ ꓖꓶ ꓓꓴ ꓕꓳ 24 ꓕꓱ 21 ꓕꓱ ꓡꓲ ꓝꓲ ꓪ ꓡꓰ ꓐꓯ꓿ ꓬꓲ ꓪꓽ ꓟꓬ ꓐꓲ ꓥꓪ ꓫꓵꓻ ꓖꓶ ꓥꓳ ꓐꓯ ꓣꓳ꓿ ꓮ ꓟ ꓫꓵꓻ ꓖꓶ ꓬꓰ-ꓢꓴ꓿ ꓬꓰ-ꓢꓴ ꓫꓵꓻ ꓫꓵꓻ ꓫꓬꓼ ꓡ ꓗꓸ ꓠꓯ ꓬꓰ-ꓢꓴ ꓟꓳꓼ ꓗꓪ ꓗꓪ ꓟꓽ ꓓꓰ ꓗꓷ ꓓꓻ ꓡꓰ ꓐꓯ꓿ ꓥꓪ ꓠꓬ ꓠꓴ ꓪꓽ ꓟꓬ ꓐꓲ ꓫꓵꓻ ꓖꓶ ꓥꓳ ꓐꓯ ꓣꓳ꓿ ꓣꓳ ꓮ ꓐꓽ ꓫꓵ ꓐꓴ ꓤ ꓟꓶ ꓕꓲ ꓘꓶꓸ ꓤ ꓟꓶ ꓡꓯ ꓕꓲ ꓘꓶꓸ ꓬꓲ ꓝꓸ ꓠꓴ ꓮꓽ ꓠꓲꓹ ꓟ ꓢ ꓟꓬ ꓐꓲ ꓫꓵꓻ ꓖꓶ ꓡ ꓝꓳ꓿ ꓮ ꓗꓹ ꓦ ꓡꓱ ꓢꓴ ꓠꓴ ꓮꓽ ꓬꓲ ꓢꓲ ꓟ ꓐꓴ ꓤ ꓠꓱ ꓢꓴ ꓢꓲ ꓬꓲ ꓫꓬꓼ ꓐꓽ ꓠꓬꓲ ꓮ ꓚ ꓔꓯ ꓟꓬ ꓐꓲ ꓫꓵꓸ ꓖꓶ ꓡ ꓝꓳ꓿ ꓥꓪ ꓡꓰ ꓐꓯ ꓝꓳ ꓠꓲ ꓕꓲ ꓟ ꓟꓬ ꓐꓲ ꓫꓵꓸ ꓖꓶ ꓫꓵꓽ ꓠꓬꓲ ꓫꓵꓽ ꓧꓪ ꓐꓴ꓿ ꓟꓬ ꓐꓲ ꓫꓵꓸ ꓖꓶ ꓟ ꓕꓲ ꓫꓵꓽ ꓠꓬ ꓗꓹ ꓛꓲ ꓟ ꓠꓲꓹ ꓘꓪ ꓫꓵ ꓟ ꓠꓲꓹ ꓟ ꓕꓲ ꓟ ꓥ ꓕꓯ ꓡꓰ ꓟꓲ ꓡꓲ ꓟꓽ ꓓ ꓠꓬꓲ ꓮ ꓤ ꓖꓪ ꓗꓸ ꓠꓯ ꓦꓲ ꓠꓹ ꓔꓯ ꓡꓳ꓿ ꓮ ꓔꓯ ꓜꓲꓼ ꓡ ꓕꓲ ꓟꓵ ꓕꓲ ꓕ ꓡ ꓞꓳ ꓥ ꓔ ꓐ ꓤ ꓟ ꓕꓱ ꓠ ꓜꓳꓽ ꓥꓳ꓿ ꓪꓴ-ꓢ ꓡꓰ ꓙꓱꓽ ꓖꓴ ꓪꓴ-ꓢ ꓙꓱꓽ ꓖꓶ ꓟ ꓬꓲ ꓢꓷꓸ ꓫꓵ꓿ ꓖꓳ ꓕꓯ ꓡꓰ ꓠꓴ ꓤ ꓠꓲ ꓦꓬꓼ ꓠꓬ ꓜꓲꓽ ꓪ ꓐꓯ ꓟ ꓪꓴ-ꓢ ꓙꓱꓽ ꓖꓶ ꓟ ꓔꓯ ꓢꓷꓸ ꓫꓵ꓿ ꓖꓳ ꓟꓲ ꓪꓴ-ꓢ ꓙꓱꓽ ꓖꓶ ꓟ ꓓꓳꓽ ꓠꓴ ꓜꓲꓽ ꓤ ꓫꓬꓹ ꓚꓬ ꓖꓶ ꓐꓯ ꓫꓵ꓿ ꓠꓴ ꓕꓽ ꓡꓴꓽ ꓖꓶ ꓐꓯ ꓥꓪ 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 ꓬꓲ ꓢꓲ ꓟꓽ ꓠꓴ ꓕꓲ ꓘꓶꓸ ꓠ ꓠꓬꓲ ꓠ ꓡꓰ ꓗꓪ ꓒꓬꓱꓽ ꓟꓯꓹ ꓔꓯ ꓫꓵꓻ ꓖꓶ ꓠꓬꓲ ꓞꓲ ꓒꓯꓹ ꓡꓯꓼ ꓒꓯꓹ ꓔꓯ ꓞꓲ ꓖꓶ ꓙꓲ ꓟꓶ ꓘꓴ ꓡ ꓟꓶ ꓘꓴ ꓠꓬ ꓞꓲ ꓚꓳꓹ ꓠꓹ ꓟ ꓥ꓿ ꓣꓳ ꓤ ꓟꓶ ꓐꓴ ꓟꓲ ꓕꓲ ꓖ ꓕꓲ ꓧꓪꓹ ꓕꓱ ꓬꓰ ꓖꓶ ꓠꓬ ꓮ ꓡꓳ ꓮ ꓬꓲ ꓢ-ꓟꓴ-ꓬꓲ ꓕꓲ ꓧꓪꓹ ꓟ ꓠꓴ ꓘꓶꓸ ꓪꓴꓽ ꓘꓶ ꓢ ꓡꓱ ꓐ ꓮ ꓔꓯ ꓮ ꓟꓶ ꓕꓯ ꓬꓰ ꓥꓪ ꓶꓼ ꓤ ꓧꓪ ꓟꓲ ꓛꓲ ꓟ ꓛꓲ ꓛꓳ ꓑꓯꓼ ꓐ ꓟ ꓥ ꓤ ꓟꓶ ꓕꓲ ꓐ ꓖꓳ ꓟ ꓟꓯꓹ ꓔ ꓡꓯ ꓬꓲ ꓖꓳ ꓟ ꓕꓲ ꓟ ꓫꓵꓻ ꓖꓶ ꓮ ꓠꓯꓸ ꓗꓹ ꓛꓲ ꓠꓴ ꓐꓯ ꓙꓽ ꓝꓲ ꓟꓽ ꓐ ꓡ꓿ ꓤ ꓟ ꓫꓵꓻ ꓟ ꓟꓽ ꓐ ꓡ꓿ ꓐ ꓡꓯ ꓟꓽ ꓬꓰ ꓕꓯ ꓠꓬ ꓬꓰ-ꓢꓴ ꓗꓸ ꓠꓯꓸ ꓡꓰ ꓖꓼ ꓐꓯ ꓖ꓿ ꓬꓰ-ꓢꓴ ꓐꓯ ꓟꓬ ꓟꓬ ꓐꓲ ꓫꓵꓻ ꓖꓶ ꓥꓳ꓿ ꓬꓰ-ꓢꓴ ꓟꓬ ꓐꓲ ꓫꓵꓻ ꓖꓶ ꓟ ꓖꓳ ꓕꓲ ꓧꓪ ꓟꓽ ꓥ꓿ ꓬꓰ-ꓢꓴ ꓟꓬ ꓐꓲ ꓫꓵꓻ ꓖꓶ ꓠꓬ ꓑꓶꓸ ꓡꓰ ꓥꓳ ꓐꓯ ꓫꓵ꓿ ꓠꓬꓲ ꓟꓬ ꓢꓲ ꓖꓶ ꓕꓱ ꓟ ꓦꓲ ꓛꓲ ꓐꓯ ꓐꓯ ꓐꓰ ꓕꓱ ꓗꓹ ꓟꓲ ꓬꓰ-ꓢꓴ ꓟꓬ ꓐꓲ ꓫꓵꓻ ꓖꓶ ꓠꓯ ꓬꓰ-ꓢꓴ ꓒꓬꓱꓽ ꓑꓶꓸ ꓡꓰ ꓐꓯ ꓫꓵ꓿ ꓥꓪ ꓠꓬꓲ ꓟꓲ ꓞꓳ ꓟꓳꓽ ꓪꓴ ꓠꓬꓲ ꓟ ꓕꓽ ꓙ ꓬꓰ-ꓢꓴ ꓔꓯ ꓙꓵꓽ ꓟ ꓕꓶꓻ ꓕꓶꓻ ꓬꓰ ꓠꓴ ꓪꓴꓸ ꓛꓱ ꓒꓴ ꓠꓬꓲ ꓜꓲꓽ ꓝꓲꓸ ꓠ ꓠꓬꓲ ꓙꓰ ꓟꓽ ꓘꓳ ꓟꓳꓻ ꓟ ꓫꓱ ꓫꓱ ꓐꓰ ꓞꓲ ꓝꓲꓸ ꓡꓯꓼ ꓝꓲꓸ ꓠ ꓠꓲꓹ ꓟ ꓕꓽ ꓢ ꓬꓰ-ꓢꓴ ꓟꓬ ꓐꓲ ꓫꓵꓻ ꓖꓶ ꓡ ꓟ ꓔꓯ ꓦꓴ ꓠꓯꓸ ꓚ ꓬꓰ-ꓢꓴ ꓟꓬ ꓐꓲ ꓫꓵꓻ ꓖꓶ ꓪ ꓡꓰ ꓢꓴ ꓥ ꓔ ꓑꓳꓸ ꓠꓬ ꓬꓰ-ꓢꓴ ꓒꓬꓱꓽ ꓑꓶꓸ ꓡꓰ ꓢꓲ ꓠꓬ ꓡꓰ ꓟꓯꓼ ꓬꓳ-ꓦ ꓕꓶ 14 ꓕꓱ 1 ꓝꓲꓸ 2 ꓝꓲꓸ ꓣꓳ ꓑꓮꓲ ꓔ ꓥꓳ ꓠꓽ ꓗ ꓥꓪ ꓡꓰ ꓗꓪ ꓔꓯ ꓠꓬ ꓠꓴ ꓪꓽ ꓔꓯ ꓟꓲ ꓖꓳ ꓪ ꓔꓬ ꓝꓲ ꓥꓳ꓿ ꓬꓰ-ꓢꓴ ꓟꓬ ꓐꓲ ꓟꓽ ꓫꓵꓻ ꓖꓶ ꓪ ꓡꓰ ꓢꓲ ꓠꓬ ꓟꓽ ꓑꓶꓸ ꓡꓰ ꓠꓬꓲ ꓮ ꓡꓲ ꓐꓯ ꓦꓳ꓿ ꓬꓰ-ꓢꓴ ꓐꓰ ꓔꓬ ꓠꓹ ꓟ ꓠꓬ ꓥꓳ ꓡꓳꓸ ꓓꓴ ꓟꓽ ꓙꓳ꓿ ꓕꓱ ꓟ ꓔꓯ ꓐꓯ ꓚꓬ ꓫꓵ꓿ ꓖꓳ ꓡꓱ ꓠꓬꓲ ꓮꓽ ꓟꓬꓹ ꓙꓳ ꓖꓳ ꓡꓱ ꓠꓬꓲ ꓥꓪ ꓕꓱ ꓟ ꓠꓬ ꓬꓰ-ꓢꓴ ꓫꓵꓽ ꓢꓲ ꓫꓬꓼ ꓡ ꓟ ꓗꓪ ꓐꓰ ꓣꓳ ꓠꓲꓹ ꓟ ꓕꓸ ꓓꓴ ꓣꓳ ꓔꓯ ꓫꓬꓼ ꓖꓶ ꓓꓴ ꓐꓰ ꓣꓳ ꓔꓯ ꓬꓲꓻ ꓙ ꓓꓴ ꓕꓱ ꓕꓲ ꓫꓵꓹ ꓟ ꓡꓰ ꓟꓽ ꓥ꓾ ꓕꓱ ꓕꓲ ꓤꓲ ꓐꓱ ꓶ ꓡꓰ ꓟꓽ ꓥ꓾ ꓝꓮꓲ ꓕꓲ ꓤꓲ ꓐꓱ ꓶ ꓥ ꓟꓲ ꓣꓳ ꓔꓯ ꓥꓳ ꓡꓳꓸ ꓓꓴ ꓓꓽ ꓟ ꓖꓶ ꓔ ꓡꓳ꓿ ꓖꓳ ꓡꓱ ꓠꓬꓲ ꓠꓬꓲꓸ ꓟꓲ ꓤ ꓫꓵꓸ ꓤ ꓠꓱ ꓦꓲ ꓢꓲ ꓠꓬꓲ ꓠꓻ ꓤ ꓒꓬꓽ ꓙꓳ ꓢꓴ ꓣꓳ ꓮ ꓟ ꓫꓵꓽ ꓐꓴ ꓠꓲꓹ ꓟ ꓕꓽ ꓙꓬ ꓥ꓿ ꓣꓳ ꓤ ꓫꓵꓸ ꓤ ꓠꓱ ꓦꓵ ꓟ ꓟꓽ ꓟꓲ ꓢ ꓦꓵ ꓔꓯ ꓪꓴ-ꓢ ꓤ ꓠꓱ ꓡꓯ ꓠꓲꓽ ꓤ ꓠꓱ ꓦꓵ ꓖꓶ ꓢꓴ ꓙꓳ꓿ ꓠꓲꓹ ꓘꓪ ꓫꓵ ꓠꓬꓲꓸ ꓟꓲ ꓣꓳ ꓮ ꓐꓽ ꓟ ꓔꓯ ꓧꓶ ꓞꓳ ꓑ ꓐꓴ ꓔꓯ ꓫꓬꓼ ꓖ ꓣꓳ ꓤ ꓫꓵꓸ ꓤ ꓠꓱ ꓧꓪ ꓗꓷ ꓝꓸ ꓦꓲ ꓢꓲ ꓟ ꓧꓪ ꓝꓸ ꓔꓯ ꓟ ꓠꓬ ꓮ ꓟ ꓔꓯ ꓧꓪ ꓝꓸ ꓔꓯ ꓪꓴ-ꓢ ꓡ ꓠꓱ ꓡ ꓧꓪ ꓝꓸ ꓔꓯ ꓠꓲꓹ ꓟ ꓕꓽ ꓙ ꓕꓱ ꓟ ꓐꓯ ꓫꓵ ꓡꓯ꓿ ꓕꓱ ꓟ ꓠꓬ ꓪꓴ-ꓢ ꓐꓯ ꓘꓶ ꓗꓪ ꓝꓳ ꓬꓰ-ꓢꓴ ꓗꓪ ꓝꓳ ꓟꓽ ꓥ ꓠꓬꓲ ꓠꓲꓹ ꓗꓴ ꓖꓶ ꓢꓴ ꓟꓽ ꓙꓳ꓿ ꓕꓲ ꓖ ꓕꓲ ꓧꓪ ꓣꓳ ꓤ ꓠꓱ ꓕꓱ ꓟ ꓮ ꓡꓳ ꓥ ꓤ ꓠꓱ ꓦꓲ ꓠꓲꓽ ꓤ ꓐꓯ ꓢꓴ ꓬꓲ ꓙꓳ ꓟ ꓥꓳ ꓠꓴ ꓪꓽ ꓙꓵ ꓟꓵ ꓪ ꓬꓲ ꓮ ꓘꓶ ꓦꓶ ꓔꓴ ꓡ ꓮ ꓡꓲ ꓮ ꓠꓴ ꓠꓴ ꓥ ꓤ ꓠꓱ ꓡꓰ ꓮ ꓡꓲ ꓔꓲ ꓫꓵ ꓖꓶ ꓡ ꓥ ꓐꓯ ꓢꓴ ꓬꓲ ꓙꓳ ꓪꓴ-ꓢ ꓤ ꓠꓱ ꓡꓰ ꓔꓲ ꓫꓵ ꓑꓶ ꓢꓴ ꓥꓪ ꓙꓳ ꓡꓳ꓿ ꓥ ꓮ ꓕꓯ ꓣꓳ ꓦꓲ ꓢꓲ ꓒꓽ ꓦꓲ ꓢꓲ ꓟ ꓠꓬꓲ ꓞꓳ ꓑ ꓟꓬ ꓪꓴ-ꓢ ꓒꓬꓱ ꓤ ꓟꓶ ꓟꓲ ꓪꓴ-ꓢ ꓒꓬꓱ꓿ ꓮ ꓕꓯ ꓣꓳ ꓕꓲ ꓪꓺꓼ ꓔ ꓚꓬ ꓗꓪ ꓫꓵ ꓡꓯ ꓗꓳ ꓠꓯ ꓮ ꓫꓵ ꓔꓯ ꓗꓪ ꓫꓵ ꓚꓬ ꓐꓳ ꓪꓴ-ꓢ ꓒꓬꓱ ꓔꓯ ꓗꓪ ꓫꓵ ꓔꓯ ꓡꓯ ꓠꓬꓲ ꓟ ꓕꓽ ꓙꓰ ꓥ꓿ ꓮ ꓟ ꓫꓵ ꓐꓳ ꓠꓴ ꓦꓲ ꓢꓲ ꓒꓽ ꓔꓯ ꓗꓪ ꓫꓵ ꓔꓯ ꓟꓵ ꓛꓵ ꓞꓲ ꓖꓶ ꓗꓪ ꓔꓯ ꓟ ꓠ ꓬꓰ-ꓢꓴ ꓒꓬꓱ ꓔꓯ ꓞꓲ ꓖꓶ ꓗꓪ ꓔꓯ ꓫꓵ ꓥ ꓠꓬꓲ ꓠꓴ ꓕꓱ ꓟ ꓟꓽ ꓓꓵꓽ ꓞꓲ ꓞꓲ ꓐꓯ ꓠꓽ ꓠꓬꓲ ꓟ ꓙꓬ ꓓꓴ ꓙꓳ ꓟ ꓞꓳ ꓒ ꓪꓴꓽ ꓟꓲ ꓕꓱ ꓥꓳ ꓣꓳ ꓦꓲ ꓢꓲ ꓟ ꓠꓽ ꓤ ꓒꓬꓽ ꓓꓴ ꓬꓲ ꓜꓲ ꓡꓲ ꓤ ꓬꓲ ꓕꓱ ꓟ ꓠꓬꓲ ꓗꓪ ꓗꓪ ꓔꓯ ꓡ ꓕꓱ ꓟ ꓗꓹ ꓫꓵ ꓪ ꓕꓱ ꓢ ꓘꓪ ꓐꓯ ꓠꓽ ꓛꓲ ꓐꓱ ꓕꓱ ꓫꓵ ꓪꓴ-ꓢ ꓒꓬꓱ ꓣꓳ ꓔꓯ ꓪꓴ-ꓢ ꓒꓬꓱ ꓔꓯ ꓗꓪ ꓫꓵ ꓔꓯ ꓝꓲ ꓪꓴ-ꓢ ꓒꓬꓱ ꓔꓯ ꓧꓪ ꓖꓶ ꓤ ꓔꓯ ꓝꓲ ꓖꓳ ꓡꓱ ꓠꓬꓲ ꓪꓴ-ꓢ ꓔꓯ ꓟ ꓬꓲ ꓔꓶ ꓙꓱ ꓕꓱ ꓙꓳ ꓐꓳ ꓠꓬꓲ ꓠꓬꓲ ꓟ ꓫꓵ ꓧꓪ ꓐꓳ ꓬꓲ ꓔꓶ ꓙꓱ ꓕꓱ ꓟ ꓮꓸ ꓫꓵ ꓙꓳ ꓐꓯ ꓠꓬ ꓬꓲ ꓪꓴꓸ ꓕꓯ ꓥ ꓟꓲ ꓞꓳ ꓔꓯ ꓚꓬ ꓕꓯ ꓟꓲ ꓮꓸ ꓫꓵ ꓒꓬꓱ ꓔꓯ ꓫꓱ ꓚꓰ ꓖꓳ ꓪꓴ-ꓢ ꓬꓲ ꓒꓬꓱ ꓪꓴꓸ ꓗꓸ ꓔꓯ ꓡ ꓞꓳ ꓕꓱ ꓟ ꓪꓴ-ꓢ ꓒꓬꓱ ꓟꓽ ꓑꓳꓸ ꓢ-ꓓꓯ ꓠ ꓠꓹ ꓟꓶ ꓣꓳ ꓢ-ꓓꓯ ꓒꓬꓱ ꓖꓶ ꓡꓳ꓿ ꓢ-ꓓꓯ ꓒꓬꓱ ꓖꓶ ꓡꓳ꓿ ꓕꓲ ꓤꓲ ꓟ ꓢ-ꓓꓯ ꓒꓬꓱ ꓖꓶ ꓡꓰ ꓟꓴ ꓐꓴ ꓓꓴ ꓢꓲ ꓒꓽ ꓬꓰ-ꓢꓴ ꓡ ꓢꓲ ꓠꓬꓲ ꓡꓳꓹ ꓬꓰ ꓕꓯ ꓝꓮꓲ ꓕꓲ ꓧꓪ ꓢꓲ ꓒꓽ ꓬꓰ-ꓢꓴ ꓡꓰ ꓐꓯ ꓒꓬꓱ ꓟꓬ ꓫꓵꓹ ꓶꓻ ꓢꓲ ꓟꓬ ꓐꓲ ꓫꓵꓹ ꓶꓻ ꓢꓲ ꓠꓬꓲ ꓪꓴ-ꓢ ꓒꓬꓱ ꓝꓲ ꓕꓲ ꓧꓪ ꓑꓶꓸ ꓡꓰ ꓝꓲ ꓡꓳ꓿ ꓖꓳ ꓡꓱ ꓠꓬꓲ ꓠꓴ ꓠꓲꓹ ꓘꓪ ꓫꓵ ꓥꓪ ꓕꓱ ꓟ ꓠꓽ ꓫꓵꓹ ꓟꓽ ꓢꓲ ꓫꓵ ꓫꓵ ꓐꓰ ꓑ ꓗꓷ ꓔꓶ ꓔꓶ ꓕꓲ ꓗꓹ ꓟꓲ ꓟꓲ ꓪꓴ-ꓢ ꓒꓬꓱ ꓥꓪ ꓐꓳ ꓪꓴ-ꓢ ꓡꓯꓸ ꓢꓷꓸ ꓡꓰ ꓠꓬꓲ ꓬꓰ-ꓢꓴ ꓬꓲꓻ ꓙ ꓟ ꓗꓪ ꓐꓰ ꓬꓰ-ꓢꓴ ꓫꓵꓻ ꓫꓬꓼ ꓡ ꓟ ꓗꓪ ꓐꓰ ꓝꓮꓲ ꓠꓬ ꓣꓳ ꓞꓳ ꓑ ꓟꓲ ꓠꓲꓹ ꓘꓪ ꓫꓵ ꓫꓵ ꓥꓪ ꓔꓯ ꓕꓱ ꓘꓶꓸ ꓪꓴꓽ ꓧꓶ ꓢ ꓘꓪ ꓟꓽ ꓪ ꓔ ꓟꓳꓼ ꓡ ꓟꓽ ꓪ ꓔ ꓮ ꓡꓳ ꓜꓽ ꓟ ꓠꓽ ꓬꓲ ꓧꓹ ꓟꓽ ꓪ ꓜꓽ ꓥ ꓤ ꓠꓱ ꓕꓶꓽ ꓖꓶ ꓢꓴ ꓟ ꓠꓱ ꓟꓽ ꓔꓳ ꓞꓲ ꓓꓴ ꓟꓯꓻ ꓓꓴ ꓡꓰ ꓥ ꓞꓲ ꓓꓴ ꓚꓬꓴ ꓓꓴ ꓡꓰ ꓟꓯꓻ ꓔ ꓠꓬꓲ ꓟꓲ ꓣꓳ ꓧꓪ ꓖꓶ ꓤ ꓧꓪ ꓖꓶ ꓔꓯ ꓣꓳ ꓞꓲ ꓙ ꓟ ꓦꓲ ꓢꓲ ꓟ ꓑꓶꓸ ꓓꓴ ꓠꓲꓹ ꓟ ꓫꓸ ꓔꓬ ꓢꓴ ꓞꓲ ꓔꓬ ꓢꓴ ꓣꓳ ꓠꓽ ꓪꓴ-ꓢ ꓒꓬꓱ ꓔꓯ ꓧꓪ ꓖꓶ ꓤ ꓔꓯ ꓠꓬꓲ ꓥꓪ ꓔꓯ ꓖꓶ ꓔ ꓟ ꓪꓴ-ꓢ ꓒꓬꓱ ꓠꓽ ꓕꓲ ꓝꓲ ꓥ ꓐꓰ ꓮ ꓔꓯ ꓧꓶ ꓟꓽ ꓘꓴ ꓥꓪ ꓶ ꓕꓲ ꓠꓬꓲ ꓘꓪ ꓫꓵ ꓚꓬ ꓥꓳ ꓥ ꓣꓳ ꓦꓲ ꓢꓲ ꓒ ꓦꓲ ꓢꓲ ꓟ ꓪꓴꓸ ꓕꓱ ꓥꓳ ꓦꓲ ꓢꓲ ꓒ ꓘꓶꓸ ꓪ ꓟꓲ ꓪꓴ-ꓢ ꓒꓬꓱ ꓠꓽ ꓪꓴꓻ ꓪ ꓫꓵ ꓕꓲ ꓟ ꓗꓷ ꓔ ꓐꓳ ꓟꓽ ꓥ ꓠꓽ ꓥꓪ ꓠꓽ ꓞꓳ ꓡꓰ ꓖꓴ ꓥꓳ ꓠꓴ ꓕꓱ ꓡꓱ ꓓꓵꓽ ꓙ ꓛꓳ꓿ ꓠꓴ ꓖꓳ ꓡꓱ ꓟꓽ ꓓꓵꓽ ꓙ ꓡꓰ ꓓꓵꓽ ꓙ ꓥꓪ ꓠꓴ ꓐꓯ꓿ ꓖꓳ ꓡꓱ ꓓꓵꓽ ꓙ ꓕꓯ ꓠꓬ ꓬꓰ-ꓢꓴ ꓟꓬ ꓐꓲ ꓫꓵꓻ ꓟ ꓘꓳ ꓣꓴ ꓟꓶ ꓥꓳ ꓐꓱ ꓫꓵ꓿ ꓬꓰ-ꓢꓴ ꓟꓬ ꓐꓰ ꓫꓵꓻ ꓟ ꓘꓳ ꓣꓴ ꓟꓶ ꓗꓷ ꓠꓹ ꓕꓱ ꓡꓱ ꓟ ꓥꓪ ꓟ ꓫꓵꓻ ꓧꓪ ꓐꓴ ꓥ꓿ ꓟꓴꓽ ꓗꓪ ꓦꓬꓼ ꓙꓬ ꓐꓯ ꓢꓴ ꓟꓸ ꓒ ꓕꓲ ꓐꓱ ꓐꓯ ꓠꓬ ꓗꓪ ꓢꓲꓽ ꓫꓬ ꓕꓳ ꓐꓯ ꓔ ꓟꓬꓱ ꓬꓲꓼ ꓤ ꓟꓽ ꓛꓵ ꓐꓯ ꓡ ꓥ꓿ ꓠꓴ ꓡꓴ ꓘꓶꓻ ꓫꓵꓸ ꓔꓯ ꓗꓪ ꓗ ꓡꓳ ꓔꓶ ꓟꓽ ꓫꓳ ꓡ ꓥ꓿ ꓥ ꓟꓸ ꓒ ꓪꓴ ꓥ ꓟꓲ ꓪꓽ ꓙꓱ ꓪꓽ ꓟꓬ ꓶꓼ ꓓꓳ ꓫꓱꓹ ꓓꓳ ꓬꓲ ꓟꓽ ꓛꓳ ꓞꓲ ꓐꓲ ꓕꓲ ꓐꓯ ꓠꓴ ꓗꓷ ꓔꓯ ꓟꓽ ꓛꓳ ꓠꓲꓹ ꓡꓴ ꓒꓴ ꓠꓴ ꓗꓷ ꓔꓯ ꓟꓽ ꓛꓳ ꓮꓽ ꓙꓵ ꓠꓬ ꓡꓰ ꓥ꓿ ꓬꓰ-ꓢꓴ ꓟꓬ ꓐꓲ ꓫꓵꓸ ꓖꓶ ꓟ ꓘꓳ ꓣꓴ ꓟꓶ ꓕꓯ ꓬꓰ-ꓢꓴ ꓒꓬꓱꓽ ꓑꓶꓸ ꓡꓰꓳ꓿ ꓖꓳ ꓡꓱ ꓠꓬꓲ ꓣꓳ ꓢꓷꓸ ꓠꓬꓲ ꓚꓱꓹ ꓗꓪ ꓐꓰ ꓥ ꓟꓲ ꓟꓸ ꓟꓲ ꓚꓱꓹ ꓗꓪ ꓟꓲ ꓣꓳ ꓓꓵꓽ ꓙꓽ ꓠꓬꓲ ꓬꓲ ꓪꓴꓸ ꓕꓯ ꓣꓳ ꓡ ꓞꓳ ꓕꓱ ꓟ ꓠꓬ ꓮꓸ ꓫꓵ ꓒꓬꓱꓽ ꓗꓪ ꓐꓰ ꓪꓴ-ꓢ ꓒꓬꓱꓽ꓿ ꓪꓴꓽ ꓗꓸ ꓔꓯ ꓪꓴ-ꓢ ꓒꓬꓱꓽ ꓖꓳ ꓟ ꓔꓯ ꓣꓳ ꓟꓽ ꓠꓱ ꓟꓳꓸ ꓓꓴ ꓪꓴ-ꓢ ꓔꓯ ꓐꓰ ꓔꓶꓹ ꓓꓴ ꓬꓰ ꓟ ꓑꓶꓸ ꓓꓴ ꓔꓯ ꓠꓬ ꓮꓸ ꓫꓵ ꓒꓬꓱꓽ ꓐꓯ ꓮꓸ ꓫꓵ ꓒꓬꓱꓽ ꓑꓶꓸ ꓡꓰ ꓖꓳ ꓥ꓿ ꓠꓲꓽ ꓒꓬꓱꓽ ꓠꓹ ꓟꓲ ꓠꓲꓽ ꓒꓬꓱꓽ ꓑꓱꓸ ꓪꓴ-ꓢ ꓟꓯꓹ ꓓꓵ ꓬꓰ ꓟꓽ ꓠꓳ ꓡ꓿ ꓖꓳ ꓟꓲ ꓡꓳꓹ ꓬꓰ ꓕꓯ ꓠꓬ ꓡꓰ ꓥ꓿ ꓬꓰ-ꓢꓴ ꓫꓵꓻ ꓢꓲ ꓫꓬꓼ ꓡ ꓟ ꓔꓯ ꓠꓴ ꓙꓵꓻ ꓢꓲ ꓕꓲ ꓔꓯ ꓘꓳ ꓣꓴ ꓟ ꓔꓯ ꓠꓴ ꓔꓯ ꓠꓲꓹ ꓗꓴ ꓟꓬ ꓗꓴ ꓖꓶ ꓓꓴ ꓠꓬ ꓡꓰ ꓥ꓿ ꓬꓰ-ꓢꓴ ꓟꓬ ꓐꓲ ꓫꓵꓸ ꓖꓶ ꓡ ꓐꓰ ꓦꓲ ꓢꓲ ꓒꓽ ꓟꓬ ꓐꓲ ꓫꓵꓸ ꓖꓶ ꓡ ꓟ ꓡꓳ ꓘꓳ ꓣꓴ ꓟꓽ ꓟꓶ ꓠꓬ ꓬꓰ-ꓢꓴ ꓟꓬ ꓐꓲ ꓫꓵꓸ ꓖꓶ ꓡ ꓟ ꓘꓳ ꓣꓴ ꓟꓽ ꓟꓶ ꓠꓬ ꓧꓴꓲ ꓤ ꓫꓵꓻ ꓜꓽ ꓖꓪ ꓖꓶ ꓟꓽ ꓟꓳ꓿ ꓪꓽ ꓠꓬꓹ ꓪꓴꓽ ꓟꓴꓽ ꓗꓪ ꓕꓲ ꓟ ꓙꓳ ꓓꓵꓽ ꓙ ꓑꓰ ꓡ ꓠꓬ ꓖꓶ ꓟꓽ ꓟꓳ꓿ ꓮ ꓟꓶ ꓖꓶ ꓟꓶ ꓟꓶ ꓬꓲ ꓝꓲ ꓙꓳ ꓠꓬꓲ ꓠꓯꓸ ꓟ ꓫꓵꓽ ꓧꓪ ꓪꓴ꓿ ꓖꓳ ꓟ ꓑꓶꓸ ꓓꓴ ꓣꓳ ꓠꓬ ꓪꓴ-ꓢ ꓐꓯ ꓘꓶ ꓠꓯꓸꓼ ꓗꓪ ꓕꓶꓻ ꓕꓶꓻ ꓡꓰ ꓚ ꓥ꓿ ꓟꓸ ꓟꓲ ꓟꓽ ꓠ ꓶ ꓠꓬꓲ ꓕꓱ ꓟ ꓬꓲ ꓪꓴꓸ ꓕꓲ ꓔꓳ ꓟ ꓠ ꓠꓹ ꓗꓪ ꓝꓮꓲ ꓕꓲ ꓔꓳ ꓙꓰ ꓥ꓿ ꓠꓬꓲ ꓟꓸ ꓕꓲ ꓟ ꓥꓳ ꓐꓯ ꓠꓬ ꓠꓴ ꓕꓱ ꓘꓶꓻ ꓛꓲ ꓧꓹ ꓟ ꓙꓲˍ ꓟ ꓕꓱ ꓘꓶꓻ ꓛꓲ ꓧꓹ ꓟ ꓙꓲˍ ꓟ ꓬꓰ-ꓢꓴ ꓣꓳ ꓔꓯ ꓖꓶ ꓡꓳ꓿ ꓬꓰ-ꓢꓴ ꓫꓵꓻ ꓢꓲ ꓖꓶ ꓡ ꓣꓳ ꓕꓱ ꓘꓶꓻ ꓛꓲ ꓠꓲꓹ ꓪꓴꓽ ꓓꓴ ꓙꓳˍ ꓟ ꓕꓱ ꓘꓶꓻ ꓛꓲ ꓥꓳ ꓡꓳꓸ ꓓꓴ ꓙꓳˍ ꓟ ꓕꓱ ꓘꓶꓻ ꓗꓹ ꓛꓲ ꓓꓴ ꓙꓳˍ ꓟ ꓣꓳ ꓠꓲꓹ ꓟ ꓗꓪ ꓫꓬꓽ ꓫꓬꓽ ꓡꓰ ꓘꓳ ꓣꓴ ꓟꓽ ꓟꓶˍ ꓘꓳ ꓣꓴ ꓟꓶ ꓡꓰꓳ꓿ ꓖꓳ ꓡꓱ ꓥ ꓟꓲ ꓠꓬꓲ ꓟꓸ ꓕꓲ ꓟ ꓪ ꓙꓰˍ ꓟ ꓥꓳ ꓐꓯ ꓠꓬ ꓜꓲꓽ ꓓꓴ ꓙꓳˍ ꓦꓲ ꓥ ꓐꓯ ꓣꓳ꓿ ꓫꓵꓽ ꓧꓪ ꓐꓳ ꓟꓽ ꓡꓳꓹ ꓬꓲ ꓕ ꓐꓯ ꓠꓬ ꓢꓴ ꓟꓸ ꓟ ꓕꓲ ꓘꓶꓽ ꓟ ꓐꓯ ꓟꓴ ꓫꓵ ꓜꓲꓽ ꓓꓴ ꓪ ꓥ ꓠꓻ ꓑꓲ ꓡ ꓫꓵꓽ ꓥ ꓜꓲꓽ ꓓꓴ ꓜꓲꓽ ꓓꓴ ꓙꓳˍ ꓫꓵꓽ ꓥ ꓐꓯ ꓣꓳ꓿ ꓮꓸ ꓫꓵ ꓥ ꓬꓰ-ꓢꓴ ꓐꓰ ꓒꓬꓱꓽ ꓔꓳꓸ ꓟꓬ ꓔꓳꓸ ꓟꓽ ꓟꓳꓻ ꓡꓰ ꓕ ꓑꓳꓸ ꓠꓬ ꓡꓰ ꓥ ꓙꓲ-ꓣꓴ ꓓꓴ ꓦꓬꓼ ꓠꓬꓲ ꓗꓳꓸ ꓔꓬ ꓥ ꓐꓯ ꓣꓳ꓿ ꓮ ꓕꓯ ꓕꓲ ꓔꓳ ꓐꓯ ꓠꓬ ꓟꓸ ꓟꓲ ꓕꓲ ꓟ ꓥꓪ ꓮꓽ ꓫꓵ ꓫꓵ ꓟꓽ ꓙꓰ ꓥ꓿ ꓬꓲ ꓪꓴꓸ ꓕꓲ ꓟ ꓙꓲ-ꓣꓴ ꓓꓴ ꓘꓳ ꓣꓴ ꓢꓴ ꓙꓲ-ꓣꓴ ꓓꓴ ꓢꓲ ꓒꓽ ꓬꓰ-ꓢꓴ ꓫꓵꓻ ꓢꓲ ꓫꓬꓼ ꓡ ꓟ ꓙꓵꓻ ꓢꓲ ꓠꓬꓲ ꓢꓲ ꓒꓽ ꓬꓰ-ꓢꓴ ꓬꓲ ꓫꓵꓽ ꓬꓲ ꓧꓪꓽ ꓟꓯꓼ ꓤ ꓬꓲ ꓫꓵꓽ ꓟꓲ ꓓꓳꓻ ꓔꓬ ꓢꓴ ꓔꓲ ꓒꓴˍ ꓟꓲ ꓗꓷ ꓔꓬ ꓢꓴ ꓘꓳ ꓣꓴ ꓞꓳ ꓠꓯꓸ ꓗꓪ ꓕꓶꓻ ꓕꓶꓻ ꓔꓬ ꓢꓴ ꓠꓴ ꓕꓱ ꓟ ꓔꓯ ꓟꓽ ꓢꓲ ꓒꓽ ꓬꓰ-ꓢꓴ ꓣꓳ ꓔꓯ ꓠꓲꓹ ꓗꓴ ꓟꓬ ꓗꓴ ꓖꓶˍ ꓟ ꓕꓱ ꓟ ꓔꓯ ꓠꓴ ꓟꓽ ꓠꓲꓹ ꓪꓴꓽ ꓪꓴꓽ ꓐꓰ ꓕꓲ ꓖ ꓕꓲ ꓗꓪ ꓐꓯ ꓦ ꓦ ꓟꓳ ꓗꓷ ꓡꓰ ꓔꓬ ꓙꓲ-ꓣꓴ ꓓꓴ ꓓꓳ ꓡ ꓣꓳ꓿ ꓙꓲ-ꓣꓴ ꓓꓴ ꓬꓲ ꓪꓴꓸ ꓕꓲ ꓟ ꓒꓴ ꓤ ꓫꓵꓻ ꓔꓯ ꓪꓴꓸ ꓓꓵ ꓕꓱꓼ ꓙꓰ ꓣꓳ꓿ ꓬꓰ-ꓢꓴ ꓕꓱ ꓗꓷ ꓞꓲ ꓧꓹ ꓫꓵꓽ ꓐꓯ ꓘꓶꓽ ꓖꓶ ꓔ꓾ ꓕꓱ ꓗꓷ ꓠꓲꓹ ꓪꓴꓽ ꓫꓵꓽ ꓐꓯ ꓖꓶ ꓔ꓾ ꓟꓬ ꓐꓲ ꓫꓵꓻ ꓶˍ ꓥꓳ꓿ ꓕꓱ ꓡꓱ ꓐꓯ ꓔ ꓫꓵꓹ ꓠꓬꓲ ꓕꓱ ꓟ ꓔꓯ ꓗꓪ ꓟꓲ ꓡꓰ ꓠꓬꓲ ꓕꓱ ꓟ ꓬꓰ-ꓢꓴ ꓕꓯ ꓫꓸ ꓡꓰ ꓪꓽ ꓠꓬ ꓫꓬꓼ ꓐꓴ ꓐꓰ ꓒꓴ ꓤ ꓫꓵꓻ ꓔꓯ ꓪꓴꓸ ꓓꓵ ꓕꓱ ꓙꓰ ꓟ ꓙꓳ ꓣꓳ꓿ ꓕꓱ ꓟ ꓙꓲ ꓣꓳ ꓓꓴ ꓬꓲ ꓪꓴꓸ ꓕꓲ ꓟ ꓖꓳ ꓡꓱ ꓠꓬꓲ ꓒꓴ ꓤ ꓫꓵꓻ ꓕꓱ ꓟ ꓔꓯ ꓪꓴꓸ ꓓꓵ ꓕꓱ ꓬꓲ ꓥꓳ ꓐꓯ ꓠꓬ ꓡꓲ ꓙꓰ ꓥꓪ ꓙꓰ ꓪ ꓞꓳ ꓡꓰ ꓣꓳ꓿ ꓬꓲ ꓪꓴꓸ ꓕꓲ ꓙꓰ ꓠꓬ ꓪꓴ-ꓢ ꓔꓯ ꓟꓽ ꓟꓳꓻ ꓗꓷ ꓡꓰ ꓣꓳ꓿ ꓥ ꓒꓴ ꓤ ꓫꓵꓻ ꓔꓯ ꓡꓰ ꓒꓴ ꓤ ꓫꓵꓻ ꓔꓯ ꓡꓰ ꓙꓲ ꓟꓬꓽ ꓡꓰ ꓙꓲ ꓟꓬꓽ ꓡꓰ ꓢꓲ ꓠꓬ ꓡꓰ ꓥ ꓪꓴ-ꓢ ꓔꓯ ꓟꓽ ꓟꓳꓻ ꓗꓷ ꓡꓰ ꓣꓳ꓿ ꓒꓴ ꓤ ꓫꓵꓻ ꓔꓴ ꓚꓬꓴ ꓒꓴ ꓕꓲ ꓟ ꓕꓲ ꓕꓽ ꓫꓵꓽ ꓔꓯ ꓟꓳꓻ ꓫꓵꓽ ꓔꓯ ꓟꓽ ꓟꓳꓻ ꓬꓰ ꓫꓵꓽ ꓔꓯ ꓟꓽ ꓖꓶ ꓟꓳꓻ ꓣꓳ꓿ ꓒꓴ ꓕꓲ ꓟ ꓕꓽ ꓡꓰ ꓐꓯ ꓟꓬ ꓢꓲꓽ ꓪ ꓣꓳ ꓟꓬ ꓢꓲꓽ ꓪ ꓞꓻ ꓡꓰ ꓥꓳ ꓐꓯ ꓞꓻ ꓡꓰ ꓐꓯ ꓥ ꓟꓸ ꓒ ꓥ꓿ ꓟꓬ ꓢꓲꓽ ꓕꓲ ꓞꓻ ꓡꓰ ꓐꓯ ꓠꓬ ꓮꓸ ꓫꓵ ꓔꓯ ꓟꓽ ꓟꓳꓻ ꓣꓳ꓿ ꓮꓸ ꓫꓵ ꓔꓯ ꓟꓽ ꓟꓳꓻ ꓗꓷ ꓡꓰ ꓣꓳ ꓒꓴ ꓒꓬꓽ ꓕꓱ ꓟ ꓒ ꓞꓻ ꓡꓰ꓿ ꓮꓸ ꓫꓵ ꓔꓯ ꓟꓽ ꓟꓳꓻ ꓐꓯ ꓬꓲ ꓪꓴꓸ ꓕꓯ ꓪꓴ-ꓢ ꓔꓯ ꓟꓽ ꓟꓳꓻ ꓥꓪ ꓓꓻ ꓟ ꓡꓰ ꓙꓰꓳ꓿ ꓟꓸ ꓒ ꓟꓸ ꓟ ꓔꓯ ꓟꓽ ꓢꓲ ꓪꓴ-ꓢ ꓔꓯ ꓟꓽ ꓟꓳꓻ꓾ ꓪꓴ-ꓢ ꓚꓱꓹ ꓪ ꓬꓲ ꓚ ꓟꓽ ꓗꓴꓸ꓿ ꓥ ꓬꓲ ꓫꓬꓼ ꓔꓯ ꓬꓲ ꓦ ꓡꓱ ꓐꓳ꓾ ꓬꓲ ꓢꓲ ꓠꓬꓲ ꓔꓯ ꓬꓲ ꓦ ꓡꓱ ꓐꓳ꓾ ꓬꓲ ꓔꓯ ꓬꓲ ꓠꓲꓹ ꓪꓴꓽ꓿ ꓥ ꓪꓽ ꓘꓴ ꓦꓲ ꓐꓯ ꓟ ꓬꓲ ꓟꓽ ꓢꓳ꓾ ꓪꓴ-ꓢ ꓔꓯ ꓟꓽ ꓟꓳꓻ ꓗꓷ ꓡꓰ ꓣꓳ꓿ ꓠꓬꓲ ꓟꓸ ꓕꓲ ꓟ ꓠꓬ ꓫꓵꓽ ꓥ ꓮꓽ ꓐꓽ ꓟ ꓔꓯ ꓟꓽ ꓟꓳꓻ ꓗꓷ ꓡꓰ ꓣꓳ꓿ ꓕꓲ ꓐꓱ ꓟ ꓮꓽ ꓐꓽ ꓟ ꓕ ꓟꓽ ꓚꓬ ꓠꓬꓲ ꓥꓪ ꓢꓷꓸ ꓠꓬꓲ ꓠꓽ ꓐꓽ ꓟ ꓠꓴ ꓑꓳ ꓔ ꓪꓴꓸ ꓟꓵ ꓟꓵ ꓝꓲ ꓠꓽ ꓟꓵ ꓪ ꓡ ꓫꓱ ꓟꓵ ꓪ ꓬꓲ ꓤ ꓬꓲ ꓠꓲ ꓔ ꓘꓶ ꓜꓽ ꓫꓱ ꓫꓱ ꓠꓽ ꓡꓰ ꓢ ꓚ ꓥ ꓮꓸ ꓫꓵ ꓑꓳ ꓓꓽ ꓮꓸ ꓫꓵ ꓑꓳ ꓓꓽ ꓮ ꓐꓽ ꓟ ꓟꓽ ꓡ ꓤ ꓠꓲ ꓕ ꓡ ꓢꓴ ꓮꓸ ꓫꓵ ꓑꓳ ꓓꓽ ꓒꓴ ꓤ ꓫꓵ ꓑꓳ ꓓꓽ ꓮ ꓔꓯ ꓪ ꓜꓽ ꓡ ꓢꓲ ꓢꓲ ꓒꓲ ꓦꓲ ꓗꓪ ꓝꓳ ꓠꓬ ꓮ ꓔꓯ ꓓꓯ ꓡ ꓢꓲ ꓟꓽ ꓑꓬ ꓦꓲ ꓝꓳ ꓮ ꓔꓯ ꓓꓯ ꓡ ꓢꓲ ꓡ ꓮ ꓐꓽ ꓟ ꓔꓯ ꓟꓽ ꓟꓳ ꓒꓴ ꓡꓱ ꓧꓪ ꓚꓰ ꓡꓱ ꓡꓳ ꓬꓰ ꓐꓯ ꓠꓬ ꓒꓴ ꓮ ꓧꓪ ꓟꓶ ꓮ ꓐꓽ ꓟ ꓔꓯ ꓣꓳ ꓟꓶ ꓥꓪ ꓟꓲ ꓫꓵ ꓟꓯ ꓕ ꓡ ꓮ ꓐꓯ ꓤ ꓖꓴ ꓡꓯ ꓕꓲ ꓟ ꓔꓯ ꓥꓪ ꓕꓲ ꓠꓬꓲ ꓖꓼ ꓙꓰ ꓔꓬ ꓥ꓿ ꓒꓴ ꓫꓵꓻ ꓧꓪ ꓡ ꓣꓳ ꓕ ꓡ ꓒꓴ ꓫꓵꓻ ꓧꓪ ꓟꓶ ꓫꓴ ꓡꓰ ꓫꓵꓻ ꓧꓪ ꓡ ꓟ ꓣꓱꓽ ꓗꓷ ꓡꓳ꓿ ꓫꓵꓻ ꓤ ꓧꓪ ꓤ ꓐꓴ ꓖꓳ ꓡꓱ ꓠꓬꓲ ꓠꓴ ꓬꓰ-ꓢꓴ ꓕꓱ ꓗꓷ ꓞꓲ ꓠꓲꓹ ꓪꓴꓽ ꓓꓴ ꓖꓶ ꓡ ꓥ ꓟꓲ ꓠꓬꓲꓸ ꓟꓲ ꓣꓳ ꓙꓲ ꓣꓳ ꓓꓴ ꓙꓽ ꓟ ꓒꓴ ꓫꓵꓻ ꓔꓯ ꓡꓰ ꓕꓽ ꓖꓼ ꓙꓰ꓿ ꓪꓽ ꓙꓵ ꓟꓯꓼ ꓔꓬ ꓢꓴ ꓮ ꓟꓶ ꓕꓯ ꓟꓯꓼ ꓔꓬ ꓢꓴ ꓠꓬ ꓥꓳ ꓠꓴ ꓔꓬ ꓪ ꓢꓴ ꓥꓳ ꓥꓪ ꓤ ꓶꓻ ꓕꓲ ꓟ ꓙ ꓗꓳ ꓡꓰ ꓟꓵ ꓗꓳ ꓡꓰ ꓟꓵ ꓒꓴ ꓫꓵꓻ ꓧꓪ ꓬꓰ ꓠꓬꓲ ꓤ ꓟꓶ ꓒꓲ ꓡꓯ ꓘꓳ ꓢꓴ ꓒꓲ ꓡꓯ ꓘꓳ ꓬꓲ ꓕꓲ ꓧꓪ ꓖꓴ ꓕꓲ ꓖꓴ ꓓꓰ ꓟ ꓔꓯ ꓟꓳ ꓡ ꓒꓴ ꓣꓳ ꓚꓰ ꓡꓰ ꓒꓴ ꓟꓳ ꓡꓰ ꓐꓯ ꓳ ꓙꓲ ꓳ ꓠꓬꓲ ꓙꓲ ꓮ ꓐ ꓟ ꓔꓯ ꓟ ꓟꓳ ꓥ ꓦꓲ ꓝꓮꓲ ꓝꓲ ꓧꓶ ꓖꓳ ꓡꓰ ꓙꓳ ꓦꓲ ꓡꓰ ꓙꓳ ꓡ ꓞꓳ ꓔꓬ ꓗꓪ ꓞꓳ ꓟꓳ ꓡꓰ ꓙ ꓠꓬꓲ ꓠꓴ ꓕꓲ ꓖ ꓬꓲ ꓔꓳ ꓞꓳ ꓟꓳ ꓔꓯ ꓠ ꓡ ꓐꓬ ꓫꓵꓻ ꓑꓱꓸ ꓔꓱꓸ ꓢꓴ ꓟꓶ ꓜꓲ ꓫꓵꓻ ꓙꓳ ꓠꓬꓲ ꓠꓴ ꓔꓳ ꓐꓯ ꓗꓷ ꓠꓬ ꓐꓯ ꓠꓬ ꓫꓵꓻ ꓧꓪ ꓙꓳ ꓗꓪ ꓕꓲ ꓝꓮꓲ ꓠꓴ ꓕꓲ ꓝꓮꓲ ꓡ ꓠꓬꓲ ꓢ ꓔꓱꓹ ꓐꓯ ꓗꓷ ꓠꓬ ꓒꓴ ꓫꓵ ꓖꓼ ꓙꓰ ꓟ ꓑꓳꓸ ꓓꓴ ꓠꓬ ꓫꓵꓽ ꓥ ꓮ ꓐ ꓟ ꓔꓯ ꓟꓽ ꓟꓳ ꓗꓷ ꓡꓳ꓿ ꓮ ꓐ ꓟ ꓥ ꓟꓲ ꓤ ꓠꓱ ꓔꓯ ꓒꓴ ꓫꓵ ꓚꓱꓹ ꓙꓰ ꓗꓷ ꓐꓴ ꓠꓬ ꓪꓴ-ꓢ ꓔꓯ ꓟꓽ ꓟꓳ꓿ ꓤ ꓠꓱ ꓕꓱ ꓟ ꓒꓴ ꓮ ꓡꓲ ꓐꓰ ꓧꓪ ꓔꓯ ꓡ ꓬꓲ ꓟꓽ ꓢꓳ꓿ ꓢ ꓘꓪ ꓧꓪ ꓔꓯ ꓡ ꓥ꓾ ꓟꓳꓼ ꓡꓳ ꓧꓪ ꓔꓯ ꓡ ꓥ꓾ ꓧꓹ ꓫꓵꓽ ꓪ ꓧꓪ ꓔꓯ ꓡ ꓥ꓾ ꓟꓽ ꓧꓹ ꓫꓵꓽ ꓪ ꓧꓪ ꓔꓯ ꓡ ꓥ꓾ ꓒꓴ ꓕꓱ ꓟ ꓬꓲ ꓟꓽ ꓐꓳ ꓔ ꓟ ꓘꓶꓻ ꓡꓶꓽ ꓫꓵꓽ꓿ ꓒꓴ ꓕꓱ ꓟ ꓧꓹ ꓟꓽ ꓧꓹ ꓪ ꓓꓳ ꓓꓳ ꓡ ꓟ ꓬꓲ ꓟꓽ ꓢꓷꓸ ꓥꓪ ꓥ꓿ ꓕꓲ ꓐꓱ ꓟꓲ ꓠꓬ ꓗꓪ ꓓꓳ ꓡ ꓟꓽ ꓒꓯꓹ ꓐꓰ ꓓꓳ ꓡ ꓬꓲ ꓥ꓿ ꓮ ꓕꓱ ꓐꓰ ꓠꓬ ꓕꓽ ꓬꓲ ꓡꓳꓹ ꓬꓲ ꓖꓴ ꓟꓽ ꓙꓳ ꓥꓪ꓿ ꓮ ꓕꓯ ꓐꓯ ꓠꓲꓹ ꓫꓵ ꓟ ꓠꓬ ꓫꓵꓽ ꓥ ꓠꓬꓲ ꓟꓲ ꓣꓳ ꓜꓲꓽ ꓓꓴ ꓓꓽ ꓟ ꓠꓬ ꓬꓲ ꓪꓴꓸ ꓕꓲ ꓟ ꓠꓬ ꓒꓴ ꓫꓵ ꓒꓴ ꓫꓵ ꓗꓪ ꓐꓰ ꓕꓲ ꓠꓬ ꓪꓴ-ꓢ ꓔꓯ ꓟꓽ ꓟꓳ꓾ ꓠꓬꓲ ꓠꓬ ꓮ ꓐ ꓟ ꓔꓯ ꓟꓳ꓾ ꓬꓲꓼ ꓤ ꓠꓬꓲ ꓤ ꓟꓽ ꓙꓳ ꓗꓷ ꓡꓰ ꓣꓳ꓿ ꓠꓬꓲ ꓤ ꓘꓶꓸ ꓪꓽ ꓡꓯꓽ ꓘꓳ ꓧꓳ ꓡꓯꓽ ꓘꓳ ꓑꓴ ꓔ ꓪꓴꓸ ꓟꓯꓹ ꓔꓯ ꓟꓵ ꓝꓲ ꓠꓹ ꓟꓵ ꓥꓪ ꓠꓬ ꓡ ꓫꓱ ꓒ ꓥ꓾ ꓡ ꓫꓱ ꓟꓯꓹ ꓔꓯ ꓧꓳ ꓡꓯꓽ ꓘꓳ ꓮ ꓔꓬ ꓒꓴ ꓤ ꓫꓸ ꓔꓯ ꓐ ꓙꓳ ꓡ ꓠꓬꓲ ꓢ ꓫꓵ ꓕꓲ ꓧꓪꓹ ꓛꓲ ꓗ ꓟꓽ ꓖꓶ ꓡ꓾ ꓠꓬꓲ ꓧꓪꓹ ꓛꓲ ꓗ ꓟꓽ ꓖꓶ ꓡ꓾ ꓢ ꓧꓪꓹ ꓛꓲ ꓗ ꓟꓽ ꓡꓲ ꓖꓶ ꓡ ꓔꓯ ꓠꓬꓲ ꓢ ꓫꓵ ꓮ ꓒꓴ ꓮ ꓓꓶ ꓕꓲ ꓟ ꓕꓲ ꓟꓵ ꓢꓷꓸ ꓟꓽ ꓢꓷꓸ ꓡꓯ ꓗꓷ ꓕꓱ ꓫꓵ ꓟꓽ ꓑ ꓙꓽ ꓚꓳ꓿ ꓮ ꓘꓶꓸ ꓥꓳ ꓠꓽ ꓗꓷ ꓖꓳ ꓕꓯ ꓥꓳ ꓠꓴ ꓪꓽ ꓙꓲ ꓟꓯꓻ ꓔꓬ ꓥꓪ ꓡꓰ ꓟꓴ ꓟꓯꓻ ꓠꓴ ꓪꓽ ꓙꓲ ꓟꓯꓻ ꓔꓬ ꓕꓯ ꓮ ꓪꓯꓼ ꓫꓵꓽ ꓙ ꓥꓳ ꓐꓯ ꓖꓳ ꓠꓬꓲ ꓢ ꓝꓮꓲ ꓟ ꓫꓵꓽ ꓧꓪ ꓓꓳ ꓒꓬꓽ ꓘꓴ ꓔꓯ ꓡ ꓮ ꓪꓯꓼ ꓫꓵꓽ ꓙ ꓡꓯ꓿ ꓮ ꓪꓯꓼ ꓫꓵꓽ ꓙ ꓐꓯ ꓙ ꓐꓯ ꓙ ꓑꓬꓱ ꓐꓰ ꓩ ꓟꓽ ꓙꓳ꓿ ꓖꓳ ꓟꓯ ꓧꓪ ꓕꓲ ꓧꓪ ꓙ ꓑꓬꓱ ꓮ ꓟꓶ ꓠꓬ ꓖꓳ ꓡꓱ ꓟꓽ ꓥ ꓐꓳ ꓠꓬꓲ ꓢ ꓫꓸ ꓪꓯꓼ ꓫꓵꓽ ꓤ ꓐꓯ ꓮ ꓚꓰꓼ ꓠꓽ ꓟꓬ ꓚꓲ ꓡꓳ ꓠꓯ ꓬꓲ ꓧꓪꓽ ꓠꓯꓹ ꓬꓲ ꓠꓯꓹ ꓠꓯꓹ ꓟ ꓝꓲ ꓓ ꓥ ꓢ ꓠꓹ ꓪꓯꓼ ꓫꓵꓽ ꓤ ꓖꓳ ꓟ ꓖꓶ ꓡ ꓪꓰ ꓟꓬꓽ ꓠꓬꓲ ꓡ ꓔꓯ ꓖꓶ ꓡ ꓪꓰ꓿ ꓟꓸ ꓒ ꓢ ꓟꓶ ꓬꓰ ꓠꓹ ꓥꓪ ꓪꓯꓼ ꓫꓵꓽ ꓤ ꓟ ꓜꓳꓽ ꓠꓬ ꓥ ꓙꓰ ꓟꓸ ꓒ ꓢ ꓟꓶ ꓠꓽ ꓟꓬ ꓚꓲ ꓡꓳ ꓠꓯ ꓝꓲ ꓓ ꓥ ꓠꓴ ꓕꓲ ꓘꓳꓼ ꓠꓬ ꓕꓽ ꓗꓴꓸ ꓙꓰ ꓥ ꓬꓲ ꓐꓯ ꓡ ꓡꓯ꓿ ꓒꓴ ꓤ ꓫꓵꓽ ꓤ ꓔꓯ ꓜꓳꓽ ꓡꓯ ꓕꓱ ꓓꓻ ꓡꓳ꓿ ꓖꓳ ꓕꓯ ꓥꓪ ꓤ ꓠꓱ ꓦꓬꓼ ꓠꓬꓲ ꓡꓯ ꓮ ꓪꓯꓼ ꓫꓵꓽ ꓤ ꓐꓯ ꓮ ꓪꓯꓼ ꓧꓪꓽ ꓮ ꓡꓲ ꓟ ꓧꓹ ꓟꓽ ꓧꓹ ꓟꓽ ꓢꓷꓸ ꓡꓯ꓿ ꓮ ꓪ ꓡꓲ ꓟ ꓧꓹ ꓟꓲ ꓕꓲ ꓡꓰ ꓮ ꓪꓯꓼ ꓕꓲ ꓟ ꓡꓯ ꓗ ꓮ ꓟꓶ ꓐꓯ ꓬꓲ ꓒꓲꓽ ꓫꓵꓽ ꓧꓪꓽ ꓟꓬꓹ ꓣꓳ ꓬꓲ ꓠꓱ ꓖꓴ ꓧꓪꓽ ꓟꓬꓹ ꓣꓳ ꓥ ꓗꓪ ꓗꓸ ꓡꓯ ꓫꓵ ꓟ ꓟꓽ ꓟꓬꓱ ꓣꓳ ꓬꓲ ꓪꓴꓸ ꓓꓵ ꓟꓽ ꓟꓬꓱ ꓣꓳ ꓬꓲ ꓘꓴ ꓠꓯꓸ ꓟ ꓟꓽ ꓟꓬꓱ ꓣꓳ ꓬꓰ ꓪꓽ ꓕꓲ ꓮ ꓪꓯꓼ ꓕꓲ ꓟ ꓠꓴ ꓐꓯ ꓡꓰ ꓓꓳ ꓡ ꓠꓹ ꓕꓲ ꓒꓴ ꓡ ꓫꓵꓽ ꓙꓳ ꓡ ꓐꓯ ꓠꓴ ꓟꓽ ꓖꓶ ꓦꓶ ꓕ ꓪꓴꓽ ꓤ ꓖꓴ ꓙꓳ ꓫꓵ꓾ ꓠꓴ ꓟꓽ ꓖꓶ ꓦꓶ ꓕꓯ ꓞꓲꓼ ꓪꓴꓽ ꓤ ꓖꓴ ꓙꓳ ꓫꓵ꓿ ꓥ ꓢꓲ ꓒꓬꓱ ꓣꓳ ꓗꓪ ꓢꓲ ꓕ ꓡꓱ ꓮ ꓡꓱ ꓙꓲ ꓟꓲ ꓪꓴꓽ ꓤ ꓠꓹ ꓪ꓿ ꓖꓳ ꓕꓯ ꓬꓲ ꓗꓪ ꓢꓴ ꓔꓯ ꓟ ꓟꓽ ꓒꓵꓽ ꓟ ꓡꓰ ꓢꓪꓸ ꓫꓵ꓿ ꓖꓳ ꓠꓬ ꓒꓴ ꓤ ꓫꓵ ꓓꓳ ꓡ꓿ ꓝꓲ ꓠꓬ ꓟꓶ ꓕꓯ ꓠꓬ ꓠꓴ ꓝꓲ ꓝꓲ ꓪ ꓠꓬꓲ ꓢ ꓫꓵ ꓮ ꓪꓯꓼ ꓫꓵ ꓤ ꓥꓪ ꓟꓲ ꓡꓳ ꓡꓯ ꓐꓯ ꓮ ꓟꓬꓲ ꓟꓽ ꓒꓶꓸ ꓩꓴ꓿ ꓥꓳ ꓠꓴ ꓦꓬꓼ ꓟꓲ ꓪ ꓜꓽꓳ꓿ ꓖꓳ ꓕꓯ ꓟꓽ ꓪ ꓜꓽ ꓟ ꓦꓬꓼ ꓠꓬꓲ ꓪ ꓔꓯ ꓝꓲ ꓟꓲ ꓓꓰ ꓫꓵ꓿ ꓖꓳ ꓡꓱ ꓠꓬꓲ ꓟꓲ ꓣꓳ ꓘꓳ ꓣꓴ ꓞꓳ ꓟꓲ ꓕꓱ ꓓ ꓜꓲ ꓓꓴ ꓕꓱ ꓕꓲ ꓟ ꓟ ꓢ ꓝꓲ ꓟꓶ ꓝꓲ ꓕꓯ ꓟꓬꓽ ꓠꓬꓲ ꓟꓸ ꓒ ꓟꓸ ꓒ ꓟꓴꓽ ꓪꓴ ꓬꓲ ꓪꓽ ꓟꓬꓽ ꓠꓬꓲ ꓢꓲ ꓖꓳ ꓕꓯ ꓮ ꓫꓵ ꓟꓽ ꓜꓳ ꓕꓱ ꓔꓳꓹ ꓒꓵꓽ ꓣꓳ ꓥꓪ ꓢꓳ ꓣꓳ ꓥꓪ ꓡꓳ ꓕꓲ ꓠꓬꓲ ꓦꓬꓼ ꓔ ꓓꓰ ꓟꓸ ꓒꓳ ꓖꓳ ꓕꓯ ꓮ ꓠꓬ ꓟꓴꓽ ꓖꓳ ꓠꓸ ꓑꓳ ꓮꓽ ꓘꓶꓸ ꓟꓽ ꓑ ꓙꓽ ꓠꓬꓲ ꓐꓴ ꓕꓱ ꓕꓲ ꓟ ꓚ ꓡ ꓥꓪ ꓡꓯ ꓖꓪ ꓬꓲ ꓗꓷ ꓕꓲ ꓟ ꓖꓶ ꓡ ꓖꓪ ꓠꓬꓲ ꓢ ꓦꓬꓼ ꓔ ꓥꓪ ꓠꓽ ꓩꓴ ꓘꓪ ꓝꓴ ꓡ ꓮ ꓔꓲ ꓙꓲ ꓡ ꓟꓸ ꓒ ꓣꓱ ꓢꓴ ꓟꓳ ꓕ ꓜꓴꓽ ꓔ ꓥꓪ ꓡ ꓥ ꓟꓸ ꓒ ꓥꓪ ꓣꓱ ꓢꓴ ꓟꓳ ꓥ ꓕ ꓜꓴꓽ ꓔ ꓥꓪ ꓟꓸ ꓟꓲ ꓫꓬ ꓪꓰ ꓔ ꓖꓳ ꓕꓯ ꓖꓳ ꓕꓯ ꓣꓳ ꓡꓲ ꓢꓴ ꓕꓲ ꓔ ꓚꓬ ꓖꓴ ꓟꓽ ꓜꓳ ꓕꓯ ꓡꓲ ꓢꓴ ꓥ ꓔ ꓐ ꓡꓳ ꓪꓴ ꓫꓬ ꓫꓬ ꓡꓳ ꓫꓵ ꓟꓽ ꓝꓲ ꓟꓯ ꓝꓳ ꓡ ꓕ ꓜꓴꓽ ꓕ ꓠꓬꓲ ꓜꓽ ꓟꓽ ꓜꓽ ꓢ ꓜꓽ ꓜꓽ ꓔꓲ ꓢꓴ ꓡꓱ ꓥꓳ꓿ ꓮ ꓟꓶ ꓠꓬ ꓐꓳ ꓠꓲꓹ ꓟꓽ ꓢꓲ ꓢꓴ ꓮ ꓟꓬ ꓜꓳ ꓠꓬꓲ ꓟꓸ ꓒꓳ ꓬꓲ ꓮ ꓔꓯ ꓪ ꓜꓽ ꓡ ꓐꓯ ꓥꓪ ꓒ ꓢ ꓟꓴ ꓬꓲ ꓐꓯ ꓖꓪ ꓬꓲ ꓦꓬꓼ ꓧꓳꓽ ꓔꓶ ꓥ꓿ ꓥꓪ ꓒ ꓒꓲ ꓡꓴ ꓟ ꓖꓪ ꓬꓲ ꓦꓬꓼ ꓧꓳꓽ ꓔꓶ ꓖꓪ ꓬꓲ ꓫꓵꓻ ꓧꓪ ꓔꓯ ꓪ ꓜꓽ ꓡ ꓥꓪ ꓖꓳ ꓕꓯ ꓥꓪ ꓕ ꓚꓬ ꓝꓳ ꓐꓰ ꓬꓲ ꓟꓽ ꓢꓷꓸ ꓠꓬꓲ ꓟꓽ ꓙꓵꓻ ꓠꓬꓲ ꓥ꓿ ꓮ ꓡꓲ ꓐꓯ ꓟꓲ ꓓꓰ ꓡ ꓥ ꓐꓯ ꓫꓵ꓿ ꓖꓳ ꓠꓬꓲ ꓕꓱ ꓟ ꓜꓲꓽ ꓓꓴ ꓓꓽ ꓟ ꓙꓳ ꓥ ꓐꓯ ꓫꓵ꓿ ꓠꓬꓲ ꓟꓲ ꓣꓳ ꓘꓳ ꓞꓳ ꓡꓰ ꓕꓯ ꓟꓲ ꓓꓰ ꓥ꓿ ꓣꓳ ꓒꓴ ꓮꓽ ꓫꓵ ꓙꓳ ꓡ ꓘꓳ ꓣꓴ ꓞꓳ ꓟꓲ ꓓꓰ ꓢꓴ ꓟꓲ ꓙꓳ ꓠꓬꓲ ꓖꓳ ꓕꓯ ꓒꓴ ꓮ ꓡꓲ ꓗꓪ ꓳ-ꓢꓲ-ꓡꓲ-ꓬ ꓟꓯꓼ ꓙꓰ ꓥ ꓬꓰ ꓗ-ꓡꓲ ꓟꓯꓼ ꓙꓰ ꓮ ꓟꓸ ꓟꓸ ꓒ ꓪꓽ ꓘꓴ ꓡꓯ ꓟꓸ ꓒ ꓢ ꓟꓴ ꓬꓰ ꓕꓳ ꓪ ꓟ ꓠꓽ ꓘꓶ ꓓꓴ ꓓꓴ ꓠꓽ ꓪꓽ ꓘꓴ ꓒ ꓬꓰ ꓙꓰ ꓒꓴ ꓧꓪ ꓟꓳ ꓐꓯ ꓕꓯ ꓟꓽ ꓡ꓿ ꓟꓸ ꓒ ꓔꓯ ꓐꓯ ꓦ ꓐ ꓕꓲ ꓟ ꓕꓲ ꓔꓴ ꓔꓴ ꓦꓶ ꓡ ꓓꓴ꓾ ꓪꓽ ꓘꓴ ꓦꓲ ꓐꓲ ꓫꓬꓹ ꓓꓴ ꓐꓯ ꓦ ꓐ ꓕꓲ ꓟ ꓕꓲ ꓠꓬꓲ ꓔꓴ ꓦꓶ ꓡ ꓓꓴ꓿ ꓟꓸ ꓟ ꓟꓽ ꓥ꓿ ꓪꓽ ꓘꓴ ꓖꓶ ꓙꓰ ꓢꓴ ꓬꓰ ꓐꓯ ꓖꓴ ꓟꓽ ꓓꓳ ꓡ꓿ ꓮꓸ ꓫꓵ ꓟꓬ ꓧꓪ ꓒꓴ ꓟꓬ ꓐꓲ ꓡꓰ ꓖꓴ ꓡꓯ ꓣꓳ ꓡꓲ ꓢꓴ ꓒꓴ ꓜꓴ ꓡꓰ ꓟꓲ ꓠꓬ ꓪꓽ ꓘꓴ ꓔ ꓟ ꓟꓲ ꓓꓰꓳ꓿ ꓒꓴ ꓤ ꓫꓵ ꓟ ꓜꓲ ꓓꓴ ꓬꓲ ꓢꓪꓸ ꓔ ꓟ ꓠꓽ ꓕ ꓪꓽ ꓙꓲ ꓟꓸ ꓒ ꓪꓽ ꓘꓴ ꓔ ꓟ ꓠꓲꓼ ꓐꓯ ꓙ ꓠꓲꓼ ꓙꓰ ꓖꓶ ꓙꓰ ꓠꓲꓼ ꓙꓰ ꓟꓲ ꓖꓪ ꓐꓰ ꓟꓲ ꓓꓰꓳ ꓬꓲ ꓒꓴ ꓤ ꓫꓵ ꓔ ꓐꓰ ꓬꓰ ꓟꓽ ꓢꓳ꓿ ꓕꓲ ꓖ ꓧꓪ ꓟ ꓬꓰ ꓩꓴ ꓕꓲ ꓖ ꓧꓪ ꓛꓱꓽ ꓠꓲꓹ ꓫꓵ ꓗꓷ ꓬꓰ ꓚꓰ ꓛꓱꓽ ꓠꓲꓹ ꓫꓵ ꓦ ꓡꓳ ꓐꓯ ꓟꓸ ꓒ ꓡꓯꓼ ꓟꓽ ꓕꓱ ꓥ ꓥꓪ ꓕꓲ ꓕꓱ ꓟ ꓮ ꓡꓳ ꓒ ꓡꓯꓼ ꓟꓯꓼ ꓠꓽ ꓬꓲ ꓙꓲ ꓖꓼ ꓪ ꓫꓵ ꓠꓬꓲ ꓥꓪ ꓠꓽ ꓖꓼ ꓬꓲ ꓙꓲ ꓟꓽ ꓖꓼ ꓚ ꓥꓪ ꓠꓽ ꓧꓶ ꓞꓲ ꓠꓬꓲ ꓙꓲ ꓟꓽ ꓖꓼ ꓚ ꓥꓪ ꓠꓽ ꓖꓼ ꓟꓽ ꓥ꓿ ꓕꓱ ꓐꓯ ꓡ ꓠꓬꓲ ꓥꓪ ꓔꓯ ꓥꓪ ꓧꓪ ꓒꓴ ꓟꓯꓼ ꓗꓸ ꓡꓱ ꓟꓯꓼ ꓙꓰ ꓢ ꓟꓬ ꓙꓳ ꓕꓲ ꓖ ꓧꓪ ꓚꓲ ꓛꓬ ꓣꓱꓽ ꓓꓴ ꓬꓰ ꓟꓽ ꓥ꓿ ꓕꓲ ꓖ ꓧꓪ ꓜꓴꓻ ꓪ ꓪꓽ ꓘꓴ ꓕꓲ ꓟ ꓟ ꓫꓬꓹ ꓪ ꓥ ꓠꓬ ꓘꓳ ꓣꓴ ꓞꓳ ꓪ ꓕꓲ ꓟꓲ ꓫꓬ ꓞꓲ ꓐꓶ ꓕꓲ ꓟ ꓟ ꓪ ꓪ ꓥ ꓠꓬ ꓮꓸ ꓫꓵ ꓪ ꓪ ꓮ ꓔꓯ ꓔꓯ ꓟꓽ ꓡꓳꓽ ꓔꓯ ꓥꓪ ꓬꓰ ꓔꓯ ꓧꓪ ꓛꓲ ꓫꓵ ꓟꓸ ꓒ ꓡꓯꓼ ꓟꓽ ꓕꓱ ꓟ ꓪꓴꓸ ꓠꓹ ꓫꓵ ꓛꓲ ꓝꓮꓲ ꓕꓯ ꓬꓲ ꓖꓴ ꓫꓵ ꓪ ꓛꓱꓽ ꓗꓷ ꓔ ꓮ ꓝꓸ ꓛꓱꓽ ꓗꓷ ꓔ ꓟꓲ ꓟꓽ ꓔꓱꓹ ꓠꓬꓲ ꓪꓴꓽ ꓠꓬꓲ ꓢ ꓠꓬꓲ ꓐꓯ ꓕꓲ ꓟ ꓡꓶꓻ ꓪꓴꓽ ꓓꓵ ꓪ ꓩꓴ ꓓꓰꓽ ꓡ ꓟ ꓜꓳ ꓟ ꓖꓶ ꓠꓬꓲ ꓒꓴ ꓡ ꓫꓵ ꓠꓴ ꓠꓬꓲ ꓟꓲ ꓕꓲ ꓔꓳ ꓚꓬ ꓢꓴ ꓥ꓿ ꓕꓲ ꓔꓳ ꓚꓬ ꓢꓴ ꓟꓲ ꓮ ꓡꓲ ꓕꓲ ꓔꓳ ꓚꓬ ꓢꓴ ꓥ ꓟꓲ ꓠꓬꓲ ꓟꓲ ꓠꓬ ꓥꓪ ꓓꓵꓽ ꓙ ꓠꓬ ꓮꓽ ꓟꓬꓹ ꓟꓯꓼ ꓠꓬ ꓔꓱꓹ ꓠꓬꓲ ꓙ ꓒ ꓣꓳ ꓮ ꓡꓲ ꓗꓪ ꓔꓬ ꓥ ꓟꓲ ꓒꓴ ꓤ ꓫꓵꓸ ꓟꓬ ꓡ꓿ ꓪꓴ-ꓢ ꓔꓯ ꓠꓬꓲ ꓟꓽ ꓟꓵ ꓕꓽ ꓗꓷ ꓡꓰ ꓝꓲ꓾ ꓮ ꓐꓽ ꓟ ꓔꓯ ꓠꓬꓲ ꓟꓽ ꓟꓵ ꓕꓽ ꓗꓷ ꓡꓰ ꓝꓲ꓾ ꓘꓴ ꓜꓲ ꓞꓳ ꓔꓯ ꓠꓬꓲ ꓟꓽ ꓟꓵ ꓕꓽ ꓗꓷ ꓡꓰ ꓝꓲ ꓥ꓿ ꓕꓱ ꓟ ꓠꓽ ꓮꓽ ꓗꓶꓸ ꓣꓳ ꓚꓬ ꓟ ꓕꓲ ꓫꓵꓽ ꓥꓳ꓿ ꓠꓬꓲ ꓟꓲ ꓜꓲꓼ ꓓꓴ ꓕꓱ ꓟ ꓥꓳ꓿ ꓮꓽ ꓢꓳ ꓕꓽ ꓣꓳ ꓟꓸ ꓟ ꓥꓪ ꓟꓽ ꓢ ꓐꓯ ꓟꓲ ꓫꓵ ꓠꓽ ꓥ꓿ ꓟꓽ ꓢꓷꓸ ꓡ ꓥ꓾ ꓕꓽ ꓔꓬ ꓢꓴ ꓮꓽ ꓘꓶꓸ ꓟꓽ ꓢꓷꓸ ꓡ ꓥ꓿ ꓪꓽ ꓗꓳ ꓕꓲ ꓟꓬ ꓫꓵ ꓐꓯ ꓕꓳ ꓕꓳ ꓔꓯ ꓡꓳ꓿ ꓙꓲ ꓪꓽ ꓠꓽ ꓠꓽ ꓕꓲ ꓧꓪ ꓟ ꓟꓽ ꓙꓬ ꓡꓰ ꓐꓯ ꓚꓬ ꓥ꓿ ꓥꓪ ꓐꓽ ꓢ ꓟꓴ ꓠꓬ ꓠꓴ ꓠꓬ ꓟꓽ ꓙꓲ ꓟꓽ ꓓ ꓒ꓿ ꓙꓲ ꓪꓽ ꓥꓳ ꓥ꓿ ꓬꓲ ꓧꓪ ꓤ ꓧꓪ ꓓꓴ ꓗꓸ ꓣꓳ ꓢꓷꓸ ꓟꓽ ꓔꓲ ꓪꓴ꓿ ꓖꓳ ꓟꓲ ꓔꓱꓹ ꓕꓯ ꓙꓲ ꓪꓽ ꓠꓽ ꓥ꓿ ꓕꓱ ꓟ ꓔꓯ ꓐꓯ ꓔꓬ ꓫꓵ ꓐꓯ ꓠꓲꓹ ꓫꓵ ꓟ ꓠꓬ ꓠꓬꓲ ꓟꓲ ꓣꓳ ꓒꓴ ꓤ ꓫꓵ ꓕꓱ ꓟ ꓜꓲꓽ ꓣꓳ ꓓꓳ ꓣꓳ ꓬꓰ-ꓢꓴ ꓠꓯꓸꓼ ꓗꓪ ꓔꓬ ꓢꓴ ꓕꓱ ꓟ ꓪꓴ-ꓢ ꓤ ꓠꓱ ꓕꓱ ꓟ ꓧꓳꓸ ꓕꓯ ꓢꓸ ꓕꓯ ꓪꓴ-ꓢ ꓔꓯ ꓮꓽ ꓘꓶꓸ ꓢꓲ ꓖꓳ ꓡꓱ ꓟꓲ ꓪꓽ ꓜꓳꓽ ꓪ ꓓꓳ ꓙꓲꓽ ꓣꓳ ꓓꓳ ꓕꓱ ꓟ ꓣꓳ ꓡꓯꓸ ꓟꓯꓼ ꓡ ꓮꓽ ꓟ ꓦꓲ ꓘꓴꓽ ꓟꓲ ꓟꓯꓼ ꓔꓬ ꓠꓴ ꓮꓽ ꓐꓽ ꓟ ꓡꓯꓸ ꓕꓲ ꓐꓱ ꓟ ꓕ ꓑ ꓝꓲ ꓔꓬ ꓠꓬ ꓡꓰ ꓥ ꓟꓽ ꓢꓳ ꓟꓸ ꓒ ꓪꓽ ꓙꓬ ꓔꓬ ꓢꓴ ꓠꓽ ꓮꓽ ꓐꓽ ꓟ ꓬꓰ ꓪꓽ ꓘꓴ ꓠꓬ ꓘꓶꓸ ꓟꓽ ꓡ ꓠꓬꓲ ꓧꓶꓸ ꓕꓯ ꓪꓽ ꓘꓴ ꓠꓬ ꓔꓴ ꓬꓰ ꓧꓶ ꓟꓽ ꓜꓳ ꓦꓲ ꓘꓴꓽ ꓮꓸ ꓫꓵ ꓧꓶ ꓒꓯꓹ ꓟ ꓡꓴꓸ ꓘꓶ ꓡꓳꓽ ꓮꓸ ꓫꓵ ꓟꓲ ꓟꓽ ꓜꓳ ꓬꓰ ꓡ ꓠꓹ ꓪ ꓗꓷ ꓓꓰ ꓠꓬꓲ ꓕꓲ ꓦꓲ ꓡ ꓞꓳ ꓪꓽ ꓘꓴ ꓟ ꓫꓵꓽ ꓫꓵ ꓮ ꓟꓶ ꓐꓯ ꓬꓲ ꓤ ꓪ ꓟ ꓬꓰ ꓟꓬꓱꓽ ꓪꓽ ꓟꓳꓻ ꓬꓰ ꓮꓸ ꓫꓵ ꓟꓲ ꓪꓴꓻ ꓖꓶ ꓩꓴ ꓡ ꓙꓰ ꓟꓽ ꓠꓴ ꓥꓪ ꓕ ꓮꓽ ꓟꓲ ꓕꓯ ꓪꓴꓻ ꓗꓷ ꓡ ꓐ ꓔꓳ ꓬꓰ ꓕꓲ ꓟ ꓟ ꓕꓲ ꓟꓶ ꓕꓲ ꓟꓶ ꓟ ꓒꓵꓽ ꓡꓰꓳ꓿ ꓒꓴꓽ ꓖꓳ ꓟ ꓒꓵꓽ ꓡꓰ ꓢꓯꓼ ꓬꓰ ꓗꓷ ꓙꓰ ꓟꓽ ꓠ ꓥꓪ ꓦꓲ ꓢꓲ ꓟ ꓞꓲ ꓠꓬꓲ ꓘꓳ ꓬꓰ ꓔꓳ ꓡꓳ꓿ ꓥꓪ ꓠꓴ ꓔꓯ ꓪ ꓬꓰ ꓒꓲ ꓛꓬ ꓔꓲ ꓟꓬ ꓢꓲ ꓡꓳ ꓘꓶ ꓕꓲ ꓠꓬꓲ ꓟ ꓒꓲ ꓡꓰ ꓐꓯ ꓬꓲ ꓧꓳ ꓢꓳ ꓓꓳ ꓟ ꓬꓲ ꓖꓪ ꓢ ꓘꓪ ꓬꓲ ꓔ ꓔ ꓐꓯ ꓘꓳ ꓢꓳ ꓓꓳ ꓧꓶ ꓕꓯ ꓠꓬ ꓮ ꓕꓯ ꓟꓲ ꓚꓵ ꓔ ꓐꓯ ꓓꓰ ꓖꓶ ꓟ ꓓꓵ ꓡ ꓦ ꓟ ꓑ ꓦꓲ ꓠꓬ ꓥ ꓠ ꓡ ꓒꓬꓱꓼ ꓡ ꓟ ꓓꓵ ꓡ ꓦ ꓓꓵ ꓡ ꓢꓲ ꓬꓲ ꓪꓴꓸ ꓟ ꓙꓰ ꓠꓬ ꓟ ꓞꓳ ꓘꓴ ꓠꓬꓲ ꓢ ꓟ ꓠꓴ ꓠꓬꓲ ꓐꓯ ꓢꓴ ꓘꓴ ꓬꓲ ꓔꓯ ꓘꓴ ꓡ ꓟ ꓬꓲ ꓦꓲ ꓪ ꓘꓴ ꓡ ꓟ ꓜꓳ ꓬꓲ ꓮ ꓘꓶ ꓓꓳ ꓟ ꓢꓳ ꓡꓲ ꓞꓳ ꓓꓳ ꓟ ꓕꓲ ꓟ ꓮ ꓘꓶ ꓢꓳ ꓢꓳ ꓓꓵ ꓓꓵ ꓡ ꓟ ꓠꓴ ꓕꓲ ꓟ ꓡꓯ ꓒꓴ ꓜꓳ ꓢꓴ ꓟꓽ ꓥ ꓬꓲ ꓟꓽ ꓒ ꓤ ꓟꓶ ꓮ ꓠꓬꓲ ꓠꓬꓲ ꓠꓯ ꓟ ꓫꓵꓽ ꓧꓪ ꓐꓳ ꓧꓶ ꓕꓯ ꓬꓲ ꓟꓯꓼ ꓫꓵꓽ ꓟ ꓜꓳ ꓖꓶ ꓮ ꓟꓶ ꓠꓬ ꓫꓵꓽ ꓟꓯꓼ ꓔꓯ ꓜꓳ ꓥ ꓡꓳ ꓮ ꓔꓯ ꓜꓳ ꓡꓴ ꓘꓶ ꓜꓳ ꓔꓴ ꓬꓰ ꓜꓳ ꓥ ꓮ ꓖ ꓮ ꓔꓯ ꓚ ꓗꓷ ꓡ ꓐꓯ ꓬꓰ ꓜꓳ ꓣꓳ ꓬꓰ ꓥ ꓖꓶ ꓥꓪ ꓔꓯ ꓕ ꓢꓳ ꓟ ꓥ ꓐꓯ ꓔꓯ ꓶ ꓢꓳ ꓠꓴ ꓫꓵꓽ ꓬꓲ ꓟꓶ ꓡ ꓬꓲ ꓟꓶ ꓡ ꓠꓬ ꓐꓯ ꓬꓲ ꓢꓳ ꓪ ꓠꓯ ꓠꓯ ꓬꓲ ꓟꓽ ꓔꓴ ꓡ ꓮ ꓘꓶ ꓕꓲ ꓖ ꓕꓲ ꓧꓪ ꓠꓯ ꓠꓯ ꓬꓲ ꓟꓽ ꓔꓴ ꓡ ꓮ ꓘꓶ ꓢꓳ ꓟ ꓡꓰ ꓔ ꓗꓪ ꓔ ꓡ ꓟꓲ ꓢꓳ ꓒꓰꓹ ꓓꓴ ꓟ ꓥ ꓕꓲ ꓟ ꓣꓳ ꓣꓳ ꓬꓲ ꓐꓯ ꓖꓴ ꓕꓲ ꓟ ꓟ ꓖꓴ ꓕꓲ ꓟ ꓗꓳ ꓒꓲ ꓡꓰ ꓠꓬ ꓣꓳ ꓔ ꓣꓳ ꓓꓵꓽ ꓬꓲ ꓫꓵ ꓢꓳ ꓬꓲ ꓫꓵ ꓟ ꓡꓶ ꓣꓳ ꓟꓲ ꓢꓰ ꓠꓴ ꓠꓴ ꓒꓴ ꓓꓴ ꓟ ꓥ ꓖ ꓠꓬꓲ ꓠꓬꓲ ꓟꓲ ꓒꓴ ꓤ ꓫꓵ ꓙꓳ ꓡꓰ ꓐꓯ ꓕꓱ ꓡꓱ ꓓ ꓥ ꓐꓯ ꓫꓵ ꓣꓳ ꓙꓲ-ꓢꓴ ꓢꓲ ꓦꓲ ꓘꓴ ꓮ ꓘꓶ ꓤ ꓟꓳ ꓥ ꓕꓱ ꓟ ꓥ ꓕꓱ ꓟ ꓣꓳ ꓜꓲ ꓠꓬꓲ ꓟ ꓕꓱ ꓟ ꓢꓲ ꓒꓽ ꓬꓰ-ꓢꓴ ꓣꓳ ꓔꓯ ꓕꓱ ꓶ ꓛꓲ ꓖꓶˍ ꓥ ꓟꓲ ꓣꓳ ꓠꓬ ꓮꓸ ꓫꓵ ꓥ꓾ ꓣꓳ-ꓟ ꓕꓳ ꓶ 12 ꓕꓱ 2 ꓝꓲ꓾ 1 ꓒꓲ-ꓕꓱ ꓕꓳ ꓶ 1 ꓕꓱ 8 ꓝꓲ ꓪ ꓠꓬ ꓡꓰ ꓐꓯ꓾ ꓟꓲ ꓠꓯ ꓔꓯ ꓔꓬ ꓢꓴ ꓙꓰꓳ ꓐꓯ ꓣꓳ꓿ ꓘꓳ ꓣꓴ ꓢꓴ ꓙꓲ ꓣꓳ ꓓꓴ ꓟꓲ ꓠꓯ ꓔꓯ ꓡꓰ ꓔꓬ ꓢꓴ ꓙꓰꓳ꓿ ꓢꓲ ꓒꓽ ꓬꓰ-ꓢꓴ ꓔꓯ ꓟꓽ ꓔꓬ ꓢꓴ ꓡꓳ꓿ ꓖꓳ ꓟ ꓑꓶꓸ ꓓꓴ ꓥꓪ ꓮꓽ ꓘꓶꓸ ꓡꓲ ꓢꓴ ꓗꓳ ꓡꓳ꓾ ꓮꓽ ꓘꓶꓸ ꓪꓴꓽ ꓧꓶ ꓓꓴ ꓙꓳˍ ꓟꓶ ꓣꓳ ꓪꓴ-ꓢ ꓦ ꓡꓱ ꓢꓴ ꓗꓳ ꓡꓳ꓿ ꓮ ꓟꓶ ꓠꓬ ꓟꓲ ꓠꓯ ꓔꓯ ꓔꓬ ꓢꓴ ꓙꓰꓳ ꓟꓽ ꓥ꓿ ꓟꓲ ꓠꓯ ꓔꓯ ꓔꓬ ꓢꓴ ꓟꓯ ꓢꓪꓸ ꓫꓵꓽ ꓠꓯꓹ ꓫꓵꓽ ꓣꓳ꓾ ꓟꓲ ꓠꓯ ꓗꓪ ꓣꓳ ꓢꓪꓸ ꓫꓵꓽ ꓙꓳ ꓮꓸ ꓫꓵꓽ ꓙꓳ ꓝꓮꓲ ꓠꓬ ꓕꓶꓽ ꓢꓪ ꓥ ꓟꓲ ꓟꓸ ꓟꓲ ꓢꓲ ꓖꓪ ꓟꓳ ꓟꓳ ꓪ ꓢꓴ ꓠꓬꓲ ꓕꓱ ꓪꓴ-ꓢ ꓟꓬꓱ ꓢꓴ ꓮꓽ ꓘꓶꓸ ꓟꓽ ꓙꓳ꓿ ꓢꓲ ꓠꓬꓹ ꓔꓯ ꓓꓻ ꓓꓻ ꓟ ꓐꓯ ꓡꓰ ꓙꓰ꓿ ꓢꓲ ꓠꓬꓲ ꓢꓴ ꓟꓲ ꓠꓯ ꓗꓪ ꓟꓵ ꓙꓵꓽ ꓠꓹ ꓟ ꓗꓪ ꓗ ꓟꓶ ꓣꓱꓽ ꓠꓹ ꓟ ꓔꓯ ꓟꓳꓸ ꓡꓰ ꓙꓰ ꓖꓳ꓿ ꓕꓲ ꓟ ꓓꓵꓽ ꓡ ꓧꓪꓽ ꓕꓴ ꓬꓰ ꓠꓹ ꓟ꓾ ꓕꓲ ꓟ ꓓꓵꓽ ꓡ ꓢꓳꓹ ꓕꓳ꓾ ꓕꓲ ꓟ ꓬꓰ ꓠꓹ ꓒꓳꓹ ꓪ ꓬꓰ ꓠꓹ ꓟ ꓖꓳ ꓔꓯ ꓟꓳꓸ ꓡꓰ ꓢꓲ ꓠꓬꓲ ꓔꓯ ꓟꓳꓸ ꓡꓰ ꓙꓰ ꓖꓳ꓿ ꓢꓲ ꓠꓬꓲ ꓢꓪ ꓟ ꓧꓹ ꓧꓹ ꓥꓳ꓿ ꓖꓳ ꓡꓱ ꓟꓲ ꓟꓲ ꓠꓯ ꓔꓯ ꓕꓽ ꓔꓯ ꓢꓴ ꓐꓯ ꓫꓵ꓿ ꓠꓴ ꓢꓲ ꓠꓬꓲ ꓪ ꓢꓴ ꓟꓶ ꓡꓰ ꓗꓸ ꓠꓯꓸ ꓥ ꓟꓲ ꓟꓲ ꓠꓯ ꓔꓯ ꓔꓯ ꓢꓴ ꓟ ꓟꓬꓽ ꓡꓰꓳ꓿ ꓥꓳ ꓠꓴ ꓕꓲ ꓦꓲ ꓪ ꓔꓯ ꓟꓲ ꓠꓯ ꓔꓯ ꓔꓯ ꓢꓴ ꓟ ꓕꓲ ꓫꓵꓽ ꓙꓳ ꓦꓲ꓿ ꓒ ꓙꓳ ꓠꓬ ꓔꓯ ꓢꓶꓽ ꓠꓹ ꓟꓽ ꓗꓷ ꓟꓲ ꓠꓯ ꓔꓯ ꓮꓽ ꓘꓶꓸ ꓔꓯ ꓔꓯ ꓢꓴ ꓟꓽ ꓗꓷ ꓐꓰ ꓮ ꓟꓲ ꓧꓶ ꓘꓶꓻ ꓡꓶꓽ ꓟ ꓥ ꓬꓲ ꓟ ꓟ ꓬꓰ ꓟꓬꓱꓽ ꓟꓽ ꓟꓳꓻ ꓡꓯꓽ ꓘꓳ ꓥꓪ ꓟꓬꓱꓽ ꓮ ꓠꓹ ꓕ ꓕꓲ ꓟ ꓟꓬꓱꓽ ꓬꓰ ꓥ꓿ ꓟꓽ ꓟꓳꓻ ꓡꓯꓽ ꓘꓳ ꓬꓲ ꓟ ꓟꓳꓻ ꓟ ꓦ ꓑ ꓕꓲ ꓟ ꓟꓽ ꓞꓲ ꓙꓳ꓿ ꓬꓲ ꓟ ꓟꓳꓻ ꓟꓳꓻ ꓡꓯ ꓐꓰ ꓟꓽ ꓙꓳ ꓙꓳ꓿ ꓮ ꓕꓲ ꓕꓲ ꓧꓪ ꓙ ꓠꓬ ꓟꓽ ꓙꓳ ꓐꓰ ꓥ꓿ ꓮ ꓡꓲ ꓗꓷ ꓡꓰ ꓖꓪ ꓢꓯꓸ ꓕꓸ ꓬꓲ ꓧꓳꓽ ꓙꓳ ꓙꓳ꓿ ꓬꓲ ꓟ ꓡꓯ ꓧꓳꓽ ꓬꓲ ꓟ ꓡꓯ ꓧꓳꓽ ꓙꓰ ꓕꓯ ꓥꓪ ꓔ ꓑ ꓔꓲ ꓐꓰ ꓔꓲ ꓬꓰ ꓟꓽ ꓧꓹ ꓪ ꓡꓯ ꓗ ꓪꓽ ꓘꓴ ꓢꓴ ꓐꓯ ꓖꓼ ꓬꓰ ꓠꓽ ꓥꓪ ꓧꓶ ꓗꓪ ꓘꓶꓻ ꓡꓶꓽ ꓟ ꓠꓴ ꓩꓴ ꓔꓯ ꓙꓳ ꓡ ꓐꓯ ꓗꓪ ꓢꓴ ꓢꓴ ꓜꓯꓹ ꓜꓯꓹ ꓟꓲꓽ ꓫꓵ ꓗꓪ ꓢꓲ ꓕ ꓪ ꓞꓹ ꓢ ꓡꓰꓳ ꓐꓯ ꓙꓳ ꓞꓹ ꓚꓬꓹ ꓓꓳ ꓟ ꓓꓻ ꓐꓯ ꓙꓳ ꓐꓯ ꓠꓲꓹ ꓫꓵ ꓟ ꓫꓵ ꓟ ꓥ꓿ ꓬꓲ ꓟ ꓟ ꓟꓽ ꓟꓳꓻ ꓡꓯꓽ ꓘꓳ ꓠꓬꓲ ꓢ ꓟ ꓗꓷ ꓡꓰ ꓐꓯ ꓬꓲ ꓟ ꓟ ꓠꓬꓲ ꓞꓲ ꓠꓬꓲ ꓫꓵ ꓖꓪ ꓙꓬ ꓝꓲ ꓕꓲ ꓔ ꓮ ꓡꓲ ꓐꓯ ꓢ ꓑꓬ ꓪꓴ ꓮ ꓫꓵ ꓪꓴ ꓔꓴ ꓦ ꓐ ꓠꓬꓲ ꓢ ꓪꓴ ꓢ ꓮ ꓫꓵ ꓟꓲ ꓒꓲ ꓓꓰ ꓪꓴ ꓗꓷ ꓡꓳ ꓗꓷ ꓟ ꓓꓰ ꓗꓷ ꓡꓳ꓿ ꓟꓲ ꓡꓯ ꓟ ꓒ ꓢ ꓟꓴ ꓕꓲ ꓔꓴ ꓔ ꓕꓳ ꓩꓴ ꓡ ꓥ꓿ ꓮ ꓡꓳ ꓥ ꓥ ꓕꓱ ꓡꓱ ꓗꓷ ꓡꓰ ꓐꓯ ꓫꓵ ꓟꓲ ꓠꓯ ꓡꓰ ꓪ ꓞꓲ ꓓꓴ ꓟꓬꓽ ꓓꓴ ꓥꓪ ꓐꓯ ꓫꓵꓽ ꓕꓲ ꓗꓷ ꓟꓽ ꓛꓵ ꓡꓯ꓿ ꓮ ꓫꓵ ꓟꓲ ꓗꓴꓷꓼ ꓡ ꓐꓯ ꓠꓬ ꓮ ꓫꓵ ꓪꓴꓸ ꓒꓵꓽ ꓟ ꓢꓳ ꓕꓲ ꓡꓳ ꓑ ꓗꓹ ꓥ꓿ ꓪꓴ-ꓢ ꓣꓳ ꓡꓯ ꓕꓲ ꓗꓷ ꓟꓽ ꓢ ꓕꓽ ꓜꓽ ꓢ ꓐꓯ ꓡꓯ ꓟ ꓥ꓿ ꓕꓲ ꓠꓬꓲ ꓟꓲ ꓢ ꓕꓲ ꓠꓬꓲ ꓡꓳ ꓙꓳ ꓐꓯ ꓕꓲ ꓠꓬꓲ ꓟꓲ ꓢ ꓡꓯ ꓥꓪ ꓠꓬ ꓪꓴꓽ ꓘꓹ ꓪꓴꓽ ꓗꓷ ꓡ ꓟ ꓮ ꓐ ꓠꓬꓲ ꓢ ꓟꓲ ꓢ ꓠꓬꓲ ꓢ ꓟ ꓟꓲ ꓢ ꓜꓽ ꓓꓴ ꓠꓬ ꓙꓳ ꓡ꓿ ꓪꓴꓸ ꓞꓲ ꓡꓯꓼ ꓫꓵ ꓪꓴꓽ ꓒꓵꓽ ꓟ ꓥ꓿ ꓧꓪꓽ ꓞꓲ ꓐꓯ ꓪꓽ ꓙꓲ ꓟꓯꓼ ꓠꓬ ꓢ ꓛꓬ ꓕꓯ ꓙꓳ ꓢꓯ ꓧꓪꓽ ꓞꓲ ꓐꓯ ꓐꓰ ꓦ ꓐ ꓕꓲ ꓟ ꓕꓲ ꓞꓳ ꓐꓳ ꓧꓪꓽ ꓞꓲ ꓜꓽ ꓖꓴ ꓟ ꓔ ꓡ꓿ ꓞꓳ ꓢ ꓡꓯ ꓬꓲ ꓤ ꓟ ꓢ ꓦꓬꓼ ꓡ ꓡ ꓗ ꓕꓱ ꓟ ꓞꓳ ꓟꓴ ꓒꓴ ꓫꓵꓽ ꓦꓬꓼ ꓪꓯꓼ ꓡ ꓗ ꓕꓲ ꓔꓴ ꓙꓳˍ ꓡꓯ ꓗꓹ ꓧꓪ ꓞꓲ ꓞ ꓐꓳ ꓡꓰ ꓙꓽ ꓖꓴ ꓔ꓿ ꓖꓶ ꓧꓶ ꓘꓶꓸ ꓧꓴ ꓙꓰ ꓖꓪ ꓮ ꓡꓳ꓿ ꓖꓳ ꓡꓱ ꓠꓬꓲ ꓠꓬꓲ ꓟꓲ ꓠꓬꓲ ꓠꓯꓹ ꓟ ꓫꓬꓹ ꓧꓪ ꓐꓴ ꓒꓴ ꓤ ꓫꓵ ꓤ ꓒꓴ ꓤ ꓫꓵ ꓕꓯ ꓟ ꓜꓳꓽ ꓡꓰ ꓐꓯ ꓐꓯ ꓟꓲ ꓠꓯ ꓔꓯ ꓖꓶ ꓙꓳ ꓥ꓿ ꓜꓲꓽ ꓓꓴ ꓠꓬꓲ ꓟ ꓕꓯ ꓟ ꓟꓲ ꓠꓯ ꓔꓯ ꓖꓶ ꓙꓳ꓿ ꓠꓬꓲ ꓟꓲ ꓣꓳ ꓟꓲ ꓠꓯ ꓡꓲꓽ ꓪ ꓘꓶꓸ ꓕꓽ ꓖꓶ ꓙꓰ꓿ ꓪꓴ-ꓢ ꓡꓲꓽ ꓪ ꓔꓯ ꓠꓬ ꓗꓸ ꓠꓯꓹ ꓫꓵ ꓫꓵ ꓠꓴ ꓟꓲ ꓠꓯ ꓡꓲꓽ ꓪ ꓙꓲ ꓟꓬꓽ ꓢ ꓡꓯ ꓡꓯ ꓥ꓿ ꓪꓴ-ꓢ ꓔꓯ ꓣꓱꓽ ꓙ ꓠꓹ ꓟ ꓗꓸ ꓠꓯꓹ ꓫꓵ ꓛꓲ ꓡꓰ ꓐꓯ ꓫꓵ꓿ ꓥꓪ ꓐ ꓙ ꓢ ꓠꓯꓹ ꓣꓳ ꓤ ꓟ ꓜꓲ ꓓꓴ ꓬꓰ ꓐꓯ ꓟ ꓥ꓿ ꓮ ꓟ ꓫꓵ ꓜꓲ ꓓꓴ ꓕꓲ ꓪꓽ ꓟꓽ ꓙꓲ ꓢꓴ ꓙꓳ ꓒ ꓟꓽ ꓙꓲ ꓢꓴ ꓠꓬ ꓢꓴ ꓡꓱ ꓥ꓿ ꓕꓲ ꓘꓳ ꓟ ꓟꓬ ꓧꓪ ꓤ ꓤ ꓟ ꓜꓲ ꓓꓴ ꓟꓬ ꓧꓪ ꓬꓰ ꓕꓲ ꓘꓳ ꓟ ꓕꓲ ꓧꓪ ꓕꓲ ꓧꓪ ꓟ ꓟꓬ ꓠꓬ ꓦ ꓕꓲ ꓠꓹ ꓟ ꓗꓷ ꓡꓰ ꓡꓲ ꓠꓬꓲ ꓐꓯ ꓖꓳ ꓪꓰ ꓠꓬꓲ ꓟꓽ ꓙꓲ ꓢꓴ ꓡꓱ ꓥ꓿ ꓕꓲ ꓟ ꓟꓲ ꓠꓯ ꓡꓯ ꓖꓽ ꓙꓲ ꓢꓴ ꓥꓳ ꓕꓲ ꓔꓱꓼ ꓐꓯ ꓔꓲ ꓖꓶ ꓠꓴ ꓡꓯ꓿ ꓣꓳ ꓕꓯ ꓟꓯꓼ ꓟꓽ ꓔꓬ ꓢꓴ ꓠꓬ ꓠꓬꓲ ꓐꓯ ꓟꓯꓼ ꓔꓬ ꓢꓴ ꓟꓽ ꓬꓲ ꓔꓯ ꓠꓬꓲ ꓣꓳ ꓟꓽ ꓐꓯ ꓟ ꓥ꓿ ꓣꓳ ꓕꓯ ꓟꓯꓼ ꓬꓰ ꓛꓲ ꓟ ꓜꓲ ꓗꓷ ꓬꓰ ꓛꓲ ꓟꓽ ꓬꓰ ꓢꓴ ꓠꓬ ꓖꓳ ꓒ ꓕꓲ ꓕꓲ ꓡꓰ ꓟꓴ ꓘꓴ ꓔꓳ ꓬꓰ ꓐꓯ ꓠꓬ ꓔꓯ ꓜꓲ ꓔꓯ ꓥ ꓠꓴ ꓬꓲ ꓐꓽ ꓟꓽ ꓜꓳ ꓠꓬꓲ ꓕꓲ ꓗꓪ ꓬꓲ ꓐꓽ ꓟꓽ ꓜꓳ ꓶ ꓙꓰ ꓠ ꓖꓶ ꓠꓬꓲ ꓢ ꓠꓯꓼ ꓤ ꓟ ꓜꓲ ꓓꓴ ꓟ ꓟꓽ ꓙꓰ ꓐꓯ ꓕꓲ ꓟ ꓟꓲ ꓠꓯ ꓔꓯ ꓖꓽ ꓙꓰ ꓢꓴ ꓥꓳ꓿ ꓪꓴ-ꓢ ꓐꓯ ꓘꓶ ꓣꓳ ꓟ ꓒ ꓐꓯ ꓘꓶ ꓣꓳ ꓔꓱꓹ ꓔꓱꓹ ꓟ ꓓꓰ ꓖꓶ ꓢꓴ ꓡꓱ꓿ ꓮꓸ ꓫꓵ ꓢꓴ ꓡꓱ ꓦ ꓗꓪ ꓕꓲ ꓗꓪ ꓢꓴ ꓡꓱ꓿ ꓢ-ꓓꓯ ꓔꓯ ꓟ ꓕꓲ ꓗꓪ ꓔ ꓡꓱ꓿ ꓥ ꓟꓽ ꓥ꓿ ꓥ ꓥꓳ ꓐꓯ ꓠꓬ ꓢ ꓠꓯꓼ ꓢꓴ ꓜꓲꓼ ꓙꓰ ꓟꓽ ꓓꓵꓽ ꓙꓽ ꓒꓳꓹ ꓡ ꓢꓴ ꓟꓲ ꓓꓵꓽ ꓙꓽ ꓒꓳꓹ ꓡ ꓙꓰ ꓥ꓿ ꓟꓽ ꓥ ꓥꓳ ꓐꓯ ꓠꓬ ꓖ ꓪꓴ-ꓢ ꓐꓯ ꓘꓶ ꓕꓱ ꓘꓶꓸ ꓚ ꓖꓶ ꓟ ꓢꓲꓽ ꓫꓬ ꓕꓳ ꓪꓴ-ꓢ ꓕꓱ ꓢꓲ ꓒꓽ ꓬꓰ-ꓢꓴ ꓣꓳ ꓕꓱ ꓘꓶꓸ ꓘꓹ ꓠꓹ ꓟ ꓙꓲ-ꓣꓴ ꓓꓴ ꓙꓳ ꓦꓶ ꓙꓲ-ꓣꓴ ꓓꓴ ꓔꓲ ꓡꓰ ꓢꓲ ꓢꓲ ꓡꓰ ꓦꓶ ꓙꓰ ꓙꓰ ꓖꓴ ꓢꓲꓽ ꓫꓬ ꓕꓳ ꓕꓲ ꓝꓲ ꓙꓳ ꓮꓸ ꓠꓬꓲꓽ ꓠꓬ ꓡꓰ ꓐꓯ ꓬꓲ ꓔꓯ ꓫꓵꓽ ꓖꓴ ꓪ ꓖꓳ ꓙꓰ ꓙ ꓥ ꓟꓲ ꓬꓲ ꓜꓽ ꓜꓽ ꓬꓲ ꓟꓶ ꓡꓰ ꓦ ꓫꓵ ꓟꓶ ꓢꓷꓸ ꓖꓴ ꓢ-ꓓꓯ ꓠꓯꓸ ꓗꓪ ꓛꓲ ꓓꓵꓽ ꓟ ꓠꓬ ꓙꓲ-ꓣꓴ ꓓꓴ ꓥ ꓟꓽ ꓥ꓿ ꓖꓶ ꓙꓲ ꓬꓰ ꓫꓵꓽ ꓧꓪ ꓐꓴ ꓒꓲ ꓩꓴ ꓓꓴ ꓙꓳˍ ꓥ꓿ ꓦ ꓐ ꓕꓲ ꓟ ꓬꓰ ꓥꓳ ꓠꓬ ꓟꓽ ꓐꓯꓳ꓿ ꓦ ꓐ ꓕꓲ ꓟ ꓬꓰ ꓟꓯ ꓗꓪ ꓦ ꓐ ꓢ ꓟ ꓢꓴ ꓜꓲꓼ ꓓꓴ ꓧꓶ ꓙꓳˍ ꓥ꓿ ꓖꓪ ꓬꓲ ꓢꓴ ꓖꓶ ꓟꓲ ꓦ ꓐ ꓕꓲ ꓟ ꓡꓲ ꓠꓬꓲ ꓠꓬꓲ ꓟꓽ ꓙꓲ ꓟꓯ ꓠꓬ ꓮ ꓟ ꓫꓵ ꓣꓳ ꓞꓳ ꓑ ꓪꓴ ꓡꓲ ꓠꓬꓲ ꓟ ꓠꓬ ꓡꓯꓼ ꓪꓵ ꓧꓳꓽ ꓔꓯ ꓐꓱ ꓛꓲ ꓟꓶ ꓞꓲ ꓞꓲ ꓙꓳˍ ꓦꓲ ꓕꓳ ꓐ ꓞꓳ ꓙꓳˍ ꓟꓲ ꓔꓯ ꓔꓯ ꓕꓳ ꓕꓳ ꓒꓴ ꓪꓽ ꓟꓳ ꓙꓳˍ ꓛꓲ ꓙꓳ ꓥꓪ ꓙꓳˍ ꓟꓲ ꓧꓪ ꓠꓬꓲ ꓦꓲ ꓢꓲ ꓟ ꓡꓯ ꓙꓰ ꓪꓴ-ꓢ ꓐꓯ ꓘꓶ ꓢꓳ ꓝꓲ ꓒ ꓕꓲ ꓕꓲ ꓡꓰ ꓬꓲ ꓡꓰ ꓠꓴ ꓶ ꓤ ꓙꓬ ꓠꓬ ꓟꓶ ꓘꓶ ꓠꓯ ꓕꓯ ꓗꓪ ꓗꓪ ꓫꓵ ꓞꓳ ꓐꓯ ꓠꓬ ꓥ ꓥ ꓒ ꓕꓲ ꓕꓲ ꓡꓰ ꓙꓬ ꓡꓳ ꓟ ꓙꓳ ꓐꓯ ꓠꓬ ꓕꓯ ꓟ ꓒ ꓢ-ꓟꓴ-ꓬꓲ ꓔꓯ ꓐꓯ ꓕ ꓧꓪ ꓡ ꓐꓯ ꓙꓬ ꓢ ꓠꓯ ꓮ ꓫꓵ ꓡꓳ ꓓꓯ ꓡꓳ ꓓꓯ ꓦ ꓟꓬ ꓙꓳ ꓟ ꓕ ꓥ ꓟꓲ ꓠꓯ ꓔꓯ ꓕ ꓖꓼ ꓙꓰ ꓐꓯ ꓫꓵ ꓠꓬꓲ ꓟꓲ ꓜꓲ ꓣꓳ ꓓꓴ ꓕꓲ ꓟ ꓠꓬ ꓟꓲ ꓠꓯ ꓔꓯ ꓖꓼ ꓙꓰ ꓟ ꓠꓬꓲ ꓟ ꓕꓲ ꓟ ꓢ ꓟ ꓕꓲ ꓟ ꓥꓳ ꓐꓯ ꓠꓬ ꓝꓴꓲ ꓔꓯ ꓘꓳ ꓣꓴˍ ꓟ ꓝꓴꓲ ꓔꓯ ꓜꓲꓽ ꓟꓽ ꓘꓴ ꓟ ꓝꓴꓲ ꓔꓯ ꓘꓳ ꓣꓴˍ ꓟ ꓣꓳ ꓟ ꓕꓳ ꓥꓪ ꓕꓱ 12 ꓝꓲˍ ꓐꓰ 19 ꓝꓲˍ ꓞꓲ ꓐꓰ ꓠꓬ ꓜꓲꓽ ꓓꓴ ꓠꓬꓲ ꓟ ꓕꓲ ꓟ ꓠꓬꓲ ꓟꓲ ꓣꓳ ꓘꓳ ꓣꓴ ꓞꓳ ꓪ ꓜꓲꓽ ꓓꓴ ꓠꓬꓲ ꓟ ꓢ ꓟ ꓕꓲ ꓟ ꓓꓳ ꓡ ꓟ ꓝꓴꓲ ꓔꓯ ꓘꓳ ꓣꓴˍ ꓟ ꓝꓴꓲ ꓟꓽ ꓓꓵꓽ ꓡ ꓟꓽ ꓢ ꓘꓳ ꓣꓴˍ ꓟ ꓥ꓿ ꓮ ꓟꓶ ꓕꓯ ꓠꓬ ꓧꓶꓸ ꓕꓯ ꓠꓬ ꓡꓰ ꓐꓯ ꓢ-ꓓꓯ ꓠꓬ ꓡ ꓞꓳ ꓔꓯ ꓧꓪ ꓐꓯ ꓔꓯ ꓝꓴꓲ ꓬꓰ ꓠꓹ ꓟ ꓡꓰ ꓪ ꓔꓬ ꓢꓲ ꓐꓰ ꓮ ꓟꓶ ꓠꓬ ꓟ ꓥ ꓡ ꓞꓳ ꓔꓯ ꓟ ꓧꓪ ꓙꓰ ꓝꓴꓲ ꓔꓯ ꓮ ꓣꓳ ꓔꓳ ꓝꓴꓲ ꓬꓰ ꓖꓴ ꓙꓳ꓿ ꓮ ꓡꓲ ꓪ ꓝꓴꓲ ꓬꓰ ꓖꓴ ꓙꓳ꓿ ꓪꓴ-ꓢ ꓔꓯ ꓟꓽ ꓧꓪ ꓟ ꓡꓯ ꓙꓳ꓿ ꓟꓽ ꓧꓪ ꓙꓰ ꓠꓹ ꓐꓯ ꓟꓸ ꓒ ꓬꓲ ꓙꓬ ꓧꓶ ꓑ ꓕꓯ ꓕꓲ ꓠꓬꓲ ꓟ ꓪꓴꓸ ꓔꓴ ꓥ꓿ ꓦ ꓐ ꓕꓱ ꓟ ꓥꓳ ꓟꓽ ꓥ꓿ ꓦ ꓡꓱ ꓢꓴ ꓘꓶꓽ ꓫꓵꓽ ꓤ ꓔꓯ ꓢꓲ ꓗꓪ ꓬꓲ ꓙꓬ ꓧꓶ ꓑ ꓬꓲ ꓙꓰ ꓔꓯ ꓟ ꓝꓴꓲ ꓔꓯ ꓧꓪ ꓙꓰ ꓟ ꓥꓳ꓿ ꓬꓲ ꓢꓴ ꓬꓲ ꓑꓷ ꓙ ꓢ ꓠꓬꓲ ꓤ ꓚ ꓚ ꓤ ꓚ ꓖꓶ ꓤ ꓥꓳ꓿ ꓫꓬꓼ ꓡ ꓑ ꓙ ꓖꓶ ꓤ ꓟꓽ ꓡ꓿ ꓖꓳ ꓔꓳ ꓠꓬ ꓒꓴ ꓙ ꓟꓽ ꓪ ꓙ ꓕꓯ ꓫꓵ ꓟ ꓗꓪ ꓬꓲ ꓙꓬ ꓕꓲ ꓗ ꓠꓻ ꓡꓰ ꓗꓷ ꓝꓴꓲ ꓧꓪ ꓬꓰ ꓝꓴꓲ ꓧꓪ ꓬꓰ ꓗꓪ ꓢꓲ ꓢꓲ ꓡꓰ ꓢꓲ ꓒ ꓘꓶꓽ ꓫꓵꓽ ꓤ ꓢꓴ ꓠꓬ ꓮ ꓡꓲ ꓐꓯ ꓠꓲꓽ ꓡꓶ ꓗꓷ ꓟꓲ ꓕꓽ ꓓꓳ ꓢꓲ ꓒ ꓡꓶ ꓗꓷ ꓟꓲ ꓓꓳ ꓟꓽ ꓓ ꓐꓯ ꓟ ꓟꓸ ꓒ ꓕꓱ ꓐꓯ ꓟ ꓥ꓿ ꓠꓴ ꓕꓽ ꓓꓳ ꓥ ꓝꓲ ꓕꓲ ꓠꓬꓲ ꓐꓯ ꓠꓲꓽ ꓡꓶ ꓗꓷ ꓖꓼ ꓧꓪ ꓓꓳ ꓬꓰ ꓢꓲ ꓞꓶ ꓡꓰ ꓜꓲꓽ ꓣꓳ ꓓꓴ ꓓꓽ ꓟ ꓠꓬꓲ ꓠꓹ ꓟ ꓫꓵꓽ ꓧꓪ ꓐꓴ ꓠꓬꓲ ꓟꓲ ꓣꓳ ꓪꓴ-ꓢ ꓤ ꓠꓱ ꓐꓴ ꓮ ꓢꓳ ꓕꓯ ꓣꓳ ꓬꓲ ꓪꓴꓸ ꓕꓲ ꓔꓳ ꓐꓯ ꓙꓰ ꓔꓯ ꓪꓴ-ꓢ ꓢꓲ ꓒꓽ ꓬꓰ-ꓢꓴ ꓣꓳ ꓐꓱ ꓶ ꓫꓵꓻ ꓢꓯꓼ ꓡ ꓟꓴ ꓣꓳ ꓔꓯ ꓠꓲꓹ ꓟ ꓗꓴ ꓖꓶ ꓓꓴ ꓙ ꓟꓳ ꓘꓶꓽ ꓖꓴ ꓪꓴ ꓖꓶ ꓔ ꓟ ꓮ ꓟꓶ ꓠꓬ ꓣꓳ ꓠꓯ ꓟꓽ ꓥꓳ ꓫꓵꓽ ꓖꓳ ꓟꓲ ꓠꓯ ꓟꓲ ꓓꓰ ꓕꓲ ꓧꓪ ꓝꓴꓲ ꓔꓯ ꓡꓯꓼ ꓙꓰ ꓝꓴꓲ ꓧꓪ ꓬꓰ ꓧꓶꓸ ꓕꓯ ꓠꓬ ꓝꓴꓲ ꓔꓯ ꓧꓪ ꓡ ꓐꓯ ꓡꓯ ꓖꓳ ꓕꓯ ꓣꓳ ꓐꓰ ꓦꓬꓼ ꓠꓬꓲ ꓪ ꓠꓬ ꓮ ꓟꓯ ꓐꓯ ꓢ-ꓓꓯ ꓕꓯ ꓟ ꓡꓰ ꓐꓯ ꓪꓴ-ꓢ ꓔꓯ ꓡꓯꓼ ꓡꓰ ꓐꓯ ꓠꓴ ꓚꓳ ꓑꓸ ꓣꓳ ꓐꓰ ꓔꓯ ꓥꓪ ꓫꓵꓽ ꓠꓬꓲ ꓠꓬꓲ ꓧꓪ ꓡ ꓫꓵ ꓮ ꓟꓶ ꓠꓬ ꓮ ꓟ ꓧꓪ ꓙ ꓡ ꓞꓳ ꓧꓪ ꓙ ꓧꓪ ꓕꓯ ꓠꓬ ꓢ-ꓓꓯ ꓡ ꓞꓳ ꓧꓪ ꓮ ꓟꓶ ꓕꓯ ꓠꓬ ꓡ ꓞꓳ ꓢ-ꓓꓯ ꓔꓯ ꓧꓪ ꓪꓴ-ꓢ ꓟꓲꓽ ꓪ ꓬꓰ ꓝꓳ ꓡꓳ ꓐꓯ ꓟ ꓔꓯ ꓠꓬ ꓬꓲ ꓡꓳ ꓕꓳ ꓟꓽ ꓬꓰ ꓟꓴꓽ ꓗꓪ ꓦꓬꓼ ꓙꓰ ꓐꓯ ꓟ ꓔꓯ ꓠꓬ ꓬꓲ ꓗꓷ ꓟꓽ ꓓ ꓛꓬ ꓟꓯꓼ ꓙꓰ ꓐꓯ ꓟ ꓠꓬ ꓡꓳꓹ ꓟꓽ ꓡꓳ ꓦꓰ ꓥ ꓕꓱ ꓟꓽ ꓓ ꓬꓲ ꓙꓬ ꓧꓶ ꓑꓮꓲ ꓙꓬ ꓐꓯ ꓠꓴ ꓮ ꓟ ꓖꓶ ꓙ ꓡꓱ ꓛꓲ ꓐꓲ ꓐꓬ ꓕꓲ ꓘꓳ ꓖꓪ ꓔꓯ ꓖꓪ ꓓꓴ ꓬꓰ ꓟ ꓠꓹ ꓕꓲ ꓕꓸ ꓟ ꓙꓳ ꓙ ꓧꓶ ꓬꓰ ꓔꓲ ꓩꓴ ꓟ ꓥ꓿ ꓬꓲ ꓙꓬ ꓛꓱꓽ ꓠꓬꓲ ꓛꓱꓽ ꓧꓶ ꓡꓴ ꓗꓷ ꓟ ꓕꓲ ꓞꓲꓼ ꓕꓲ ꓑ ꓬꓲ ꓪꓴꓸ ꓓꓵ ꓟꓽ ꓬꓯꓼ ꓖꓶ ꓟ ꓟꓽ ꓬꓯꓼ ꓝꓴ ꓫꓵꓽ ꓬꓲ ꓙꓬ ꓛꓱꓽ ꓠꓬꓲ ꓟꓽ ꓪ ꓗꓷ ꓦꓲ ꓘꓪ ꓟ ꓬꓲ ꓙꓬ ꓔꓯ ꓟꓽ ꓫꓬ ꓗꓷ ꓦꓲ ꓢꓲ ꓒꓽ ꓔꓯ ꓑꓱꓹ ꓬꓲ ꓙꓬ ꓔꓯ ꓟꓽ ꓢꓲ ꓫꓬ ꓡ ꓖꓳ ꓓꓱ ꓞꓲ ꓟꓽ ꓓ ꓡ ꓛꓱꓽ ꓠꓬꓲ ꓠꓬꓲ ꓖꓪ ꓑꓬ ꓖꓪ ꓦꓴ ꓢꓴ ꓪꓴꓽ ꓤ ꓫꓵꓽ ꓵ ꓡ ꓟꓽ ꓢꓲ ꓕꓲ ꓗꓹ ꓛꓲ ꓔꓯ ꓗꓷ ꓙꓰ ꓫꓵꓽ ꓧꓪ ꓤ ꓐꓴ ꓖꓳ ꓡꓱ ꓠꓬꓲ ꓜꓲꓽ ꓓꓴ ꓓꓽ ꓟ ꓕꓲ ꓟ ꓡꓳꓹ ꓬꓰ ꓟ ꓜꓲꓽ ꓓꓴ ꓕꓲ ꓟ ꓟ ꓡꓲ ꓟ ꓕꓲ ꓟ ꓜꓲꓽ ꓓꓴ ꓟꓽ ꓙꓵꓻ ꓢꓴ ꓔꓯ ꓘꓳ ꓣꓴˍ ꓟ꓾ ꓟꓽ ꓙꓵꓻ ꓢꓴ ꓔꓯ ꓘꓳ ꓣꓴˍ ꓟ꓿ ꓕꓲ ꓟ ꓥꓪ ꓟꓸ ꓟꓲ ꓝꓲ ꓕꓲ ꓝꓲ ꓥ꓿ ꓟꓽ ꓙꓲ ꓢꓴ ꓔꓯ ꓘꓳ 1 ꓘꓳ ꓡꓱ ꓔꓴ ꓕꓳ ꓶ 1 ꓘꓳ ꓡꓱ ꓔꓴ ꓕꓳ ꓶ 14 ꓕꓱ ꓗꓪ ꓥꓪ ꓩꓴ ꓡ ꓥ꓿ ꓠꓲꓹ ꓠꓲꓹ ꓚꓱꓹ ꓗꓪ ꓚ ꓢꓲ ꓦ ꓡꓯꓼ ꓢꓴ ꓔꓯ ꓠꓲꓹ ꓥꓳ꓿ ꓖꓳ ꓡꓱ ꓥ ꓟꓲ ꓟꓷꓽ ꓠꓷꓹ ꓝꓸ ꓟ ꓔꓯ ꓪ ꓜꓲ ꓠꓲꓹ ꓥꓳ ꓠꓯꓹ ꓡꓳ꓿ ꓮ ꓡꓲ ꓐꓯ ꓠꓬ ꓥꓳꓽ ꓫꓵꓽ ꓥꓳꓽ ꓙꓰ ꓫꓸ ꓕꓱ ꓢꓴ ꓫꓸ ꓕꓱ ꓠꓬ ꓞꓳ ꓤ ꓔꓯ ꓫꓸ ꓕꓱ ꓟ ꓟꓽ ꓥ꓾ ꓪꓴ-ꓢ ꓔꓯ ꓫꓸ ꓕꓱ ꓟ ꓥ ꓡꓳ꓿ ꓠ ꓠꓹ ꓗꓴꓸ ꓢꓴ ꓕꓲ ꓐꓱ ꓕꓲ ꓣꓳˍ ꓟꓲ ꓟꓽ ꓙꓳ꓿ ꓮ ꓡꓲ ꓐꓯ ꓠꓬ ꓬꓲ ꓪꓽ ꓠꓽ ꓦ ꓠꓯꓸꓼ ꓗꓪ ꓚꓵ ꓘꓶꓽ ꓫꓸ ꓕꓱˍ ꓡꓳ꓿ ꓖꓳ ꓡꓱ ꓥ ꓟꓲ ꓟꓷꓽ ꓠꓷꓹ ꓝꓸ ꓢꓴ ꓠꓽ ꓞꓳ ꓤ ꓔꓯ ꓪꓴꓽ ꓡ ꓟꓳ ꓡ ꓝꓲ ꓢꓲ ꓘꓶꓸ ꓖꓶ ꓓꓴˍ ꓐꓰ ꓠꓲꓹ ꓟ ꓗꓴ ꓖꓶ ꓓꓴ ꓫꓸ ꓕꓱˍ ꓡꓳ꓿ ꓥꓳꓽ ꓫꓵꓽ ꓥꓳꓽ ꓙꓰ ꓫꓸ ꓕꓱ ꓢꓴ ꓠꓽ ꓚꓲ ꓛꓬ ꓔꓯ ꓪꓴꓽ ꓡ ꓝꓲˍ ꓡꓳ꓿ ꓕꓱ ꓪ ꓡꓳꓹ ꓕꓲ ꓘꓶꓽ ꓟ ꓠꓬꓲ ꓟꓲ ꓜꓲꓽ ꓣꓳ ꓓꓴ ꓜꓲꓽ ꓣꓳ ꓓꓴ ꓡꓳꓹ ꓕꓲ ꓟ ꓟ ꓠꓬ ꓫꓵꓽ ꓥ ꓟꓽ ꓙꓲ ꓢꓴ ꓔꓯ ꓘꓳ ꓣꓴ ꓟ ꓦ ꓔꓯ ꓘꓳ ꓣꓴ ꓟ ꓠꓬꓲ ꓟꓲ ꓣꓳ ꓜꓲꓽ ꓣꓳ ꓓꓴ ꓦ ꓟ ꓦ ꓥ ꓟ ꓬꓳ-ꓦ ꓕꓳ 1 ꓬꓳ-ꓦ ꓕꓳ 5 ꓕꓱ 1 ꓝꓲ ꓠꓬ ꓠꓴ ꓪꓽ ꓠꓬ ꓦ ꓔꓯ ꓤ ꓠꓬꓲ ꓦ ꓕꓱ ꓟ ꓠꓬ ꓪꓴ-ꓢ ꓔꓯ ꓐꓰ ꓡ ꓟꓽ ꓥ ꓡ ꓟ ꓥ ꓟꓽ ꓥ ꓐꓯ ꓫꓵ꓿ ꓠꓬꓲ ꓟꓲ ꓣꓳ ꓠꓯꓸꓼ ꓗꓪ ꓦ ꓥ ꓟꓽ ꓥ ꓟ ꓡꓺꓳ꓿ ꓕꓱ ꓟ ꓔꓯ ꓙꓰ ꓔꓶ ꓠꓬꓹ ꓟ ꓫꓵꓽ ꓧꓪ ꓐꓳ ꓕꓲ ꓔꓪ ꓟꓷꓽ ꓠꓷꓹ ꓝꓸ ꓟ ꓙꓰ ꓥꓳꓽ ꓫꓵꓽ ꓙꓰ ꓥꓳꓽ ꓫꓵꓽ ꓫꓸ ꓕꓱ ꓟ ꓙꓰ ꓟꓷꓽ ꓠꓷꓹ ꓝꓸ ꓟ ꓠꓬꓲꓽ ꓫꓵꓽ ꓐꓳ ꓔ꓿ ꓕꓲ ꓔꓪ ꓐꓳ ꓔ ꓟ ꓠꓬ ꓠꓵꓻ ꓠꓲꓹ ꓚꓱ ꓗꓪ ꓚ ꓙꓰ ꓢꓲ ꓦ ꓡꓯꓼ ꓫꓵ ꓟꓶ ꓠꓹ ꓟ ꓠꓬ ꓠꓲꓹ ꓮ ꓫꓵ ꓟꓷꓽ ꓠꓷꓹ ꓝꓸ ꓙꓰ ꓶꓼ ꓓꓳ ꓫꓱꓹ ꓓꓳ ꓙꓰ ꓶꓼ ꓓꓳ ꓫꓱꓹ ꓓꓳ ꓙꓰ ꓐ ꓡ ꓟꓲ ꓙꓰ ꓐ ꓡ ꓢꓴ ꓔꓯ ꓬꓲ ꓤ ꓘꓳ ꓓꓳ ꓢꓴ ꓟꓸ ꓑ ꓔꓯ ꓬꓲ ꓤ ꓕꓱ ꓟ ꓠꓬ ꓮ ꓡꓲ ꓐꓯ ꓟꓷꓽ ꓠꓷꓹ ꓝꓸ ꓘꓶꓽ ꓔꓯ ꓪ ꓔꓬ ꓟ ꓖꓳ ꓡꓱ ꓟꓲ ꓥꓳꓽ ꓫꓵꓽ ꓥꓳꓽ ꓙꓰ ꓫꓸ ꓕꓱ ꓟ ꓠꓬ ꓮ ꓡꓲ ꓐꓯ ꓠꓴ ꓥꓳꓽ ꓫꓵꓽ ꓥꓳꓽ ꓙꓰ ꓫꓸ ꓕꓱ ꓠꓴ ꓐꓰ ꓪꓴ-ꓢ ꓫꓸ ꓕꓱ ꓓꓴ ꓥ ꓣꓳ꓿ ꓠꓴ ꓕꓲ ꓟ ꓔꓯ ꓪꓴ-ꓢ ꓐꓰ ꓠꓴ ꓫꓸ ꓕꓱ ꓓꓴ 1 ꓘꓳ ꓡꓱ ꓕꓳ 14 ꓕꓱ ꓬꓲ ꓠꓴ ꓬꓲ ꓔ ꓵ ꓠꓬꓲ ꓠꓬꓲ ꓔ ꓵ ꓠꓬꓲ ꓗ ꓡꓯ ꓗꓳꓹ ꓵ ꓠꓬꓲ ꓫꓳ 1 ꓘꓳ ꓡꓱ ꓕꓳ 14 ꓕꓱ ꓟ ꓕꓲ ꓝꓲ ꓪ ꓜꓳ꓿ ꓮ ꓡꓲ ꓐꓰ ꓠꓬ ꓪꓴ-ꓢ ꓠꓴ ꓔꓯ ꓥꓳꓽ ꓫꓵꓽ ꓢꓷꓸ ꓝꓲ ꓡ ꓥꓳ ꓐꓰ ꓬꓰ ꓥꓳꓽ ꓫꓵꓽ ꓫꓸ ꓕꓱ ꓟ ꓬꓹ ꓫꓵꓽ ꓥ꓿ ꓪꓴ-ꓢ ꓐꓰ ꓣꓳ ꓖ ꓓ ꓡ ꓡ ꓛꓱꓽ ꓟꓲ ꓠꓴ ꓠꓲꓹ ꓟ ꓪ ꓡꓰ ꓓꓵꓽ ꓙ ꓛꓱꓽ ꓟꓲ ꓪꓴ-ꓢ ꓬꓲ ꓢꓲ ꓥ ꓥꓪ ꓕꓱ ꓔꓪ ꓓꓰ ꓖ ꓓ ꓡ ꓟꓽ ꓖ ꓓ ꓛꓱꓽ ꓥꓳ ꓐꓰ ꓠꓬ ꓥꓪ ꓠꓲꓹ ꓟ ꓫꓵꓽ ꓓꓵꓽ ꓙ ꓟ ꓠꓴ ꓟꓽ ꓢꓷꓸ ꓡꓯ꓿ ꓥꓳꓽ ꓫꓵꓽ ꓫꓸ ꓕꓱ ꓟ ꓠꓬ ꓟꓽ ꓐꓰ ꓫꓸ ꓕꓱ ꓝꓲ ꓠꓴ ꓐꓰ ꓪꓴ-ꓢ ꓖꓳ ꓡꓱ ꓥ ꓟꓲ ꓟꓷꓽ ꓠꓷꓹ ꓝꓸ ꓟ ꓠꓬ ꓮꓽ ꓙꓵ ꓢꓲ ꓟꓲ ꓢ ꓐꓰ ꓫꓵ ꓬꓰ-ꓢꓴ ꓫꓵꓻ ꓢꓲ ꓫꓬꓼ ꓡ ꓟ ꓓꓳ ꓟꓴꓽ ꓗꓪ ꓗꓪ ꓙꓰ ꓟ ꓓꓳ ꓟꓷꓽ ꓠꓷꓹ ꓝꓸ ꓟ ꓶꓼ ꓓꓳ ꓫꓱꓹ ꓓꓳ ꓬꓰ ꓟ ꓐꓰ ꓫꓵ꓿ ꓝꓮꓲ ꓠꓬ ꓶꓼ ꓓꓳ ꓫꓱꓹ ꓓꓳ ꓬꓰ ꓟ ꓕꓱ ꓟ ꓠꓬ ꓟꓷꓽ ꓠꓷꓹ ꓝꓸ ꓟ ꓕꓱ ꓟ ꓠꓬ ꓮꓽ ꓘꓶꓸ ꓠꓲꓹ ꓡꓱ ꓠꓯꓹ ꓡꓳ꓿ ꓦ ꓗꓪ ꓟ ꓘꓶꓸ ꓣꓱꓸ ꓚꓬ ꓥ ꓕꓱ ꓕꓲ ꓘꓶꓽ ꓟ ꓘꓶꓸ ꓣꓱꓸ ꓚꓬ ꓥꓳꓽ ꓫꓵꓽ ꓢ ꓕꓱ ꓟ ꓠꓬ ꓚꓲ ꓛꓬ ꓔꓯ ꓪꓴꓽ ꓡ ꓓꓴ ꓥ ꓡꓳ꓿ ꓑꓲꓽ ꓐꓯ ꓟꓸ ꓒ ꓢꓲ ꓖꓶ ꓕꓱ ꓟ ꓕꓱ ꓔ ꓥꓳꓽ ꓫꓵꓽ ꓢ ꓕꓱ ꓐꓯ ꓥꓪ ꓡꓯꓸ ꓢꓴ ꓑꓶꓸ ꓩꓴ ꓡ ꓓꓴ꓿ ꓥꓪ ꓡꓰ ꓗꓪ ꓙꓲ-ꓢꓴ ꓡꓯꓼ ꓫꓴ ꓕꓱ ꓟ ꓗꓷ ꓡ ꓪꓽ ꓘꓴ ꓖꓶ ꓪꓴꓸ ꓓꓵ ꓓꓻ ꓡꓰ ꓢꓴ ꓟ ꓥꓪ ꓟꓲ ꓢ ꓥꓪ ꓪꓴꓽ ꓡ ꓓꓴ꓿ ꓥ ꓕꓳ ꓕꓱ ꓐꓳ ꓔ ꓠꓬꓲ ꓥꓳꓽ ꓫꓵꓽ ꓢ ꓕꓱ ꓠꓬ ꓮꓽ ꓟ ꓪꓴꓽ ꓡ ꓓꓴ꓾ ꓚꓲ ꓛꓬ ꓪꓴꓽ ꓡ ꓓꓴ꓿ ꓥ ꓕꓱ ꓟ ꓠꓽ ꓚꓲ ꓛꓬ ꓪꓴꓽ ꓡ ꓓꓴ ꓡꓰ ꓠꓵˍ ꓟ ꓠꓽ ꓮꓽ ꓟ ꓠꓵ ꓢ-ꓓꓯ ꓡꓰ ꓥꓳ ꓠꓲ ꓖꓳ ꓡꓱ ꓥ ꓟꓲ ꓟꓷꓽ ꓠꓷꓹ ꓝꓸ ꓟ ꓓꓴ ꓟ ꓠꓬ ꓮ ꓡꓲ ꓐꓯ ꓥ ꓘꓴ ꓣꓴ ꓞꓳ ꓪꓴꓽ ꓡ ꓓꓴ ꓐꓯ ꓣꓳ꓿ ꓖꓳ ꓕꓯ ꓟ ꓒ ꓐꓴ ꓟꓷꓽ ꓠꓷꓹ ꓝꓸ ꓩꓴ ꓡ ꓶꓼ ꓓꓳ ꓫꓱꓹ ꓓꓳ ꓬꓰ ꓩꓴ ꓡ ꓟ ꓑꓶꓸ ꓓꓴ ꓠꓬꓲꓸ ꓟꓲ ꓣꓳ ꓥꓳ ꓡꓳꓸ ꓓꓴ ꓜꓳꓻ ꓡꓰ ꓟꓽ ꓥ꓿ ꓖꓳ ꓕꓯ ꓡꓰ ꓬꓰ ꓥꓳꓽ ꓫꓵꓽ ꓢ ꓕꓱ ꓫꓵꓽ ꓥ ꓣꓳ ꓠ ꓠꓹ ꓟꓴ ꓗꓴ ꓧꓪ ꓒꓴ ꓐꓽ ꓓꓵ ꓟ ꓥ ꓗꓸ ꓠꓬꓲꓸ ꓟꓲ ꓖꓳ ꓕꓯ ꓔꓱꓹ ꓔꓱꓹ ꓐꓯ ꓡꓯꓽ ꓘꓪ ꓣꓳ ꓟꓽ ꓜꓴ ꓕꓯ ꓡꓰ ꓢꓲ ꓒꓽ ꓬꓰ-ꓢꓴ ꓠꓬꓲꓽ ꓔꓴ ꓘꓳꓼ ꓕꓯ ꓡꓰ ꓣꓳ ꓡꓲ ꓢꓴ ꓔꓯ ꓟꓸ ꓩꓴ ꓡ ꓟ ꓶ꓾ ꓣꓳ ꓡꓲ ꓢꓴ ꓕꓲ ꓦꓲ ꓟ ꓔꓯ ꓟꓸ ꓩꓴ ꓡ ꓟ ꓶ꓾ ꓔꓱꓹ ꓔꓱꓹ ꓪꓴ-ꓢ ꓐꓯ ꓘꓶ ꓔꓯ ꓶꓼ ꓓꓳ ꓫꓱꓹ ꓓꓳ ꓔꓯ ꓟꓸ ꓢꓴ ꓕꓱ ꓟꓸ ꓟ ꓬꓲ ꓐꓹ ꓐ ꓐꓴ ꓕꓱ ꓟꓸ ꓩꓴ ꓡ ꓟ ꓐꓴ ꓓꓴ ꓮꓽ ꓘꓶꓸ ꓠꓲꓹ ꓘꓪ ꓫꓵ꓿ ꓖꓳ ꓕꓯ ꓡꓰ ꓣꓳ ꓔꓯ ꓟꓽ ꓖ ꓓ ꓡ ꓟꓽ ꓖ ꓓ ꓫꓵ ꓒ ꓩꓴ ꓡꓰ ꓟꓬ ꓣꓳ ꓕꓱ ꓧꓪ ꓛꓬ ꓟꓲ ꓪ ꓠꓯꓸ ꓠꓴ ꓢꓲ ꓒꓽ ꓬꓰ-ꓢꓴ ꓠꓲꓹ ꓟ ꓗꓪ ꓟ ꓟꓽ ꓬꓯꓼ ꓡꓳ ꓣꓳ ꓔꓯ ꓮꓽ ꓢꓴ ꓬꓲ ꓢꓲ ꓒꓽ ꓬꓰ-ꓢꓴ ꓙ ꓟꓳ ꓘꓶꓽ ꓣꓳ ꓔꓯ ꓟꓽ ꓬꓯꓼ ꓡꓳ꓿ ꓖꓳ ꓟ ꓑꓶꓸ ꓓꓴ ꓠꓴ ꓢꓲꓽ ꓫꓬ ꓟ ꓦ ꓬꓯꓼ ꓣꓳ ꓐꓰ ꓮ ꓧꓪ ꓪ ꓬꓰ ꓧꓳꓽ ꓟ ꓠꓽ ꓖꓳ ꓟ ꓠꓽ ꓬꓲ ꓚꓲ ꓛꓬ ꓔꓯ ꓪꓴꓽ ꓡ ꓓꓴ ꓚꓲ ꓛꓬ ꓟꓬꓱ ꓓꓳ ꓧꓪ ꓓꓴ꓿ ꓖꓳ ꓡꓱ ꓥ ꓟꓲ ꓟꓷꓽ ꓠꓷꓹ ꓝꓸ ꓟ ꓕꓱ ꓟ ꓠꓬ ꓡꓰ ꓥ ꓘꓴ ꓣꓴ ꓞꓳ ꓪꓴꓽ ꓡ ꓓꓴ꓿ ꓫꓵꓽ ꓤ ꓧꓪ ꓪ ꓕꓯ ꓠꓴ ꓘꓴ ꓣꓴ ꓞꓳ ꓪꓴꓽ ꓡ ꓓꓴ ꓬꓰ ꓠꓴ ꓟꓬꓱ ꓓꓳ ꓧꓪ ꓓꓴ ꓓꓰ ꓬꓰ꓿ ꓮ ꓟ ꓟꓬꓱ ꓓꓳ ꓧꓪ ꓠꓬ ꓮ ꓫꓵ ꓬꓰ-ꓢꓴ ꓔꓯ ꓕꓲ ꓫꓪ ꓟꓽ ꓔꓬ ꓐꓯ ꓟ ꓬꓲ ꓢꓲ ꓡꓲ ꓓꓴ ꓙꓳ꓿ ꓖꓳ ꓟꓳ ꓓꓴ ꓠꓬꓲ ꓠꓯ ꓟ ꓘꓴ ꓣꓴ ꓞꓳ ꓫꓵꓽ ꓧꓪ ꓐꓴ ꓐꓴ ꓠꓯ ꓔꓯ ꓟ ꓟꓸ ꓒ ꓟꓸ ꓟ ꓐꓴ ꓫꓵꓽ ꓧꓪ ꓐꓴ ꓮꓽ ꓘꓶꓸ ꓐꓳ ꓟꓳ꓿ ꓬꓲ ꓟꓲ ꓪꓴ-ꓢ ꓐꓯ ꓘꓶꓽ ꓗꓪ ꓣꓳ ꓫꓱ ꓟ ꓬꓰ-ꓢꓴ ꓙꓳ ꓠꓬꓲ ꓣꓳ ꓙꓳ ꓐꓳ ꓓꓴ ꓬꓰ-ꓢꓴ ꓠꓲꓹ ꓗꓴ ꓘꓶꓽ ꓠꓴ ꓕꓲ ꓣꓳ ꓡꓰ ꓕꓲ ꓣꓳ ꓟꓶ ꓡꓰ ꓝꓲ ꓥ꓿ ꓖꓳ ꓡꓱ ꓠꓬ ꓮꓽ ꓘꓶꓸ ꓟꓽ ꓓ ꓟꓽ ꓢꓯꓼ ꓐꓯ ꓔꓲ ꓠꓬꓲ ꓟ ꓧꓪꓽ ꓖꓳ ꓓꓱꓽ ꓕꓲ ꓝꓲꓸ ꓟꓳ ꓡꓯꓽ ꓘꓳ ꓕꓯ ꓦꓲ ꓢꓲ ꓒꓽ ꓦꓲ ꓢꓲ ꓟ ꓞꓳ ꓡꓯꓽ ꓘꓳ ꓣꓳ ꓕꓽ ꓞꓳ ꓡꓯꓽ ꓘꓳ ꓥ ꓕꓲ ꓗꓪ ꓑꓶꓸ ꓙꓰ ꓟ ꓮ ꓐꓯ ꓣꓳ ꓧꓪ ꓣꓳ ꓧꓪ ꓖꓶ ꓤ ꓙ ꓟ ꓠꓽ ꓫꓵꓽ ꓥ ꓪꓴ-ꓢ ꓒꓬꓱꓽ ꓥ ꓐꓳ꓿ ꓣꓳ ꓝꓲ ꓐꓲ ꓛꓵꓽ ꓞꓲ ꓖꓶ ꓖꓪ ꓠꓬꓲ ꓡꓯꓹ ꓖꓶ ꓖꓪ ꓠꓬꓲ ꓤ ꓠꓱ ꓦꓱ ꓠꓬꓲ ꓟ ꓮꓽ ꓟ ꓟꓲ ꓢ ꓪꓴ-ꓢ ꓤ ꓠꓱ ꓦꓱ ꓤ ꓚꓬꓴ ꓠꓴ ꓤ ꓠꓱ ꓟꓽ ꓥ ꓐꓳ꓿ ꓠꓴ ꓕꓱ ꓡꓱ ꓢꓲ ꓠꓯ ꓟꓲ ꓠꓲꓹ ꓘꓪ ꓫꓵ ꓓꓴ ꓙꓳ ꓮꓽ ꓘꓶꓸ ꓫꓸ ꓟꓳ꓿